ꓠꓲꓹ ꓟꓲ ꓣꓳ ꓙꓻ ꓡꓯꓽ ꓘꓳ ꓠꓲꓹ ꓫꓵˍ ꓟ ꓟꓸ ꓟꓲ ꓠꓬ ꓟꓽ ꓢꓷꓸ ꓔ ꓫꓵꓽ ꓖꓶ ꓟꓽ ꓥ꓿ ꓟꓽ ꓟꓳꓻ ꓠꓬꓲ ꓫꓵꓽ ꓟꓽ ꓑ ꓙꓽ ꓠꓬꓲ ꓫꓵꓽ ꓟꓽ ꓥ꓿ ꓳ ꓡꓱ ꓖꓶ ꓕꓱ ꓗꓪ ꓕꓲ ꓘꓰꓸ ꓟ ꓠꓽ ꓕꓱ ꓗꓪ ꓟ ꓔꓯ ꓣꓳ ꓫꓱꓹ ꓚꓬꓹ ꓬꓲ꓾ ꓕꓱ ꓗꓪ ꓕꓲ ꓘꓰꓸ ꓟ ꓠꓽ ꓕꓱ ꓗꓪ ꓔꓯ ꓫꓱꓹ ꓚꓬꓹ ꓬꓲ ꓢꓲ ꓠꓲ ꓕꓲ ꓠꓬꓲ ꓟ ꓟ ꓕꓲ ꓓꓶꓽ ꓜꓲꓼ ꓡ ꓕꓽ ꓡꓰ ꓮ ꓡꓲ ꓗ ꓡ ꓐꓯ ꓓꓴ ꓟ ꓮ ꓔꓲ ꓪꓴꓸ ꓠꓶ ꓚꓳ ꓠꓬꓲ ꓡꓯ ꓐꓰ ꓪꓴꓸ ꓡꓯꓽ ꓘꓳ ꓠꓲꓹ ꓫꓵˍ ꓡꓳ꓿ ꓬꓳ-ꓦ ꓡꓰ ꓢꓴ ꓮ ꓡꓲ ꓕꓲ ꓣꓳ ꓮ ꓗꓪ ꓠꓬꓹ ꓢꓴ ꓞꓳ ꓫꓵꓽ ꓟꓽ ꓒꓯꓼ ꓗꓴꓷꓼ ꓟꓽ ꓒꓯꓼ ꓮꓽ ꓙꓵ ꓢꓴ ꓔꓯ ꓬꓲ ꓛꓬ ꓐꓯ ꓦ ꓡꓱ ꓢꓴ ꓮꓽ ꓓꓲ ꓟꓽ ꓝꓲˍ ꓠꓯ ꓪꓴꓸ ꓡꓰ ꓖꓶ ꓣꓳ ꓠꓽ ꓦ ꓡꓱ ꓢꓴ ꓐꓱ ꓶ ꓟ ꓐꓯ ꓠꓬꓹ ꓥꓳ꓿ ꓔꓳꓹ ꓜꓳꓽ ꓫꓵꓽ ꓙꓳˍ ꓐꓷˍ꓿ ꓣꓳ ꓔꓯ ꓞꓳꓹ ꓔꓳꓸ ꓫꓵꓽ ꓙꓳˍ ꓐꓷˍ꓿ ꓥ ꓠꓽ ꓩꓴ ꓗꓷ ꓟ ꓟꓶ ꓡꓯꓼ ꓗꓷ ꓢꓲ ꓒꓽ ꓠꓯꓸ ꓮ ꓗꓪ ꓠꓬ ꓩꓴ ꓗꓷ ꓟ ꓟꓶ ꓡꓯꓼ ꓐꓯˍ ꓠꓯ ꓪꓴꓸ ꓡꓰ ꓥ ꓟꓲ ꓞꓳꓹ ꓔꓳꓸ ꓫꓵꓽ ꓟꓲ ꓠꓯ ꓕꓲ ꓒꓳꓹ ꓗꓪ ꓫꓴꓸ ꓪꓴꓸ ꓡꓰ ꓔꓲ ꓙꓳˍ꓿ ꓧꓪꓽ ꓗꓳ ꓓꓱ ꓙꓳˍ ꓥ ꓕ ꓑꓳꓸ ꓗꓪ ꓠꓬ ꓞꓳꓹ ꓔ ꓟ ꓪꓴꓸ ꓔꓲ ꓙꓳ ꓫꓵꓽ꓿ ꓮ ꓕꓽ ꓞꓳꓹ ꓔ ꓓꓴ ꓟ ꓕꓲ ꓟ ꓟ ꓠꓯ ꓠꓲ ꓕꓲ ꓡꓰ ꓡꓱ ꓟꓽ ꓠ ꓠ ꓧꓶꓹ ꓛꓲ ꓦ ꓪꓽ ꓡꓰ ꓣꓳ ꓞꓳ ꓦ ꓕꓲ ꓔꓱꓹ ꓗꓪ ꓪꓴꓸ ꓡꓰ ꓔꓳꓹ ꓜꓳꓽˍ ꓐꓷˍ꓿ ꓮ ꓕꓽ ꓪꓴꓸ ꓡꓰ ꓧꓶꓹ ꓛꓲ ꓩꓴ ꓕꓽ ꓠꓲ ꓬꓰ ꓠ ꓔ ꓓꓴ ꓟ ꓖꓶ ꓬꓰ ꓟꓽ ꓠ꓾ ꓖꓰ ꓠ ꓔ ꓗꓪ ꓙꓲ ꓙꓲ ꓖꓰ ꓟꓽ ꓠ꓾ ꓐꓯ ꓙꓲꓽ ꓙꓳˍ ꓗꓪ ꓐꓯ ꓟꓽ ꓑꓶꓸ꓿ ꓞꓳ ꓤ ꓔꓯ ꓙꓻ ꓡꓯꓽ ꓘꓳ ꓠ ꓔ ꓓꓴ ꓟ ꓖꓶ ꓙꓻ ꓡꓯꓽ ꓘꓳ ꓟꓽ ꓠ ꓠ ꓕꓲ ꓡꓰ ꓐꓱ ꓕꓴˍ ꓪ ꓡꓰ ꓣꓳ ꓔꓯ ꓪꓴꓸ ꓡꓰ ꓢꓯꓼ ꓐꓽ ꓡꓰ ꓝꓲ ꓫꓵꓽ ꓢ ꓓꓯ ꓚꓳ ꓬꓲ ꓕꓲ ꓟ ꓙꓳˍ ꓐꓷˍ꓿ ꓳ ꓟ ꓫꓵꓽ ꓥ ꓐꓯ ꓕꓽ ꓢꓲꓽ ꓫꓬ ꓕꓳ ꓶ ꓗꓪ ꓢ ꓘꓶꓽ ꓡꓲ ꓘꓶꓽ ꓖꓶ ꓙꓱꓽˍ ꓧꓪ ꓒꓴ ꓥꓳ ꓗꓪ ꓘꓶꓸ ꓜꓲꓽ ꓫꓱꓹ ꓚꓬꓹ ꓓꓴ ꓕꓲ ꓟ ꓟ ꓠꓬ ꓳ-ꓩꓯ-ꓢ꓿ ꓳ ꓟ ꓬꓲ ꓟꓸ ꓟꓲ ꓟ ꓡꓰ ꓒꓶꓻ ꓓꓴ ꓥ ꓐꓯ ꓕꓽ ꓠꓽ ꓠꓲ ꓣꓳ ꓔꓯ ꓠꓲꓹ ꓟ ꓟ ꓠꓻ ꓖꓶ ꓠꓻ ꓬꓲ ꓝꓲ ꓫꓵꓽ ꓟꓽ ꓥ ꓥꓳ ꓐꓯ ꓐꓽ ꓜꓰꓽ ꓐ ꓡꓱ ꓡꓱ ꓮꓽ ꓔ ꓟ ꓗꓪ ꓐꓯ ꓢꓲ ꓠꓲꓹ ꓟ ꓟ ꓠꓯꓸ ꓠꓯꓸ ꓮꓽ ꓗ ꓣꓳ ꓫꓵꓽ ꓠꓽ ꓠꓬꓲ ꓠꓲ ꓤ ꓠꓱ ꓕꓲ ꓣꓳ ꓟ ꓬꓲ ꓒꓽ ꓡꓳ ꓐꓯ ꓢꓲ ꓠꓲ ꓗꓹ ꓛꓲ ꓠꓲ ꓮ ꓐ ꓠꓲ ꓥ ꓔꓯ ꓞꓳ ꓞꓳ ꓡꓳꓸ ꓟ ꓔꓯꓹ ꓡ ꓐꓯ ꓠꓲ ꓟꓲ ꓡ ꓕꓽ ꓗꓹ ꓘꓶꓽ ꓒ ꓛꓲ ꓕꓽ ꓠꓽ ꓮ ꓐ ꓞꓳ ꓞꓳ ꓡꓳꓸ ꓟ ꓡꓲ ꓐꓯ ꓕꓽ ꓳ ꓥ ꓟꓲ ꓣꓳ ꓤ ꓠꓱ ꓟ ꓪꓴꓸ ꓕꓲ ꓑ ꓟ ꓡꓰ ꓔ ꓗꓹ ꓛꓲ ꓓꓴ ꓟ ꓡꓰ ꓘꓴ ꓙꓱ ꓣꓳ ꓪ꓿ ꓬꓲ ꓠꓬ ꓖꓴ ꓥꓪ ꓖꓴ ꓡꓰ ꓟꓽ ꓙꓳ ꓟꓶ ꓣꓳ ꓟ ꓳ ꓟ ꓠꓬꓲ ꓕꓳ ꓛꓲ ꓬꓲ ꓕꓽ ꓮ ꓐ ꓐꓯ ꓘꓶ ꓕꓯ ꓦ ꓡꓱ ꓬꓲ ꓮ ꓐ ꓠꓽ ꓞꓳ ꓗꓷ ꓐꓯ ꓮ ꓔꓳ ꓐꓱ ꓫꓬ ꓐꓷ ꓗꓸ ꓠꓯ ꓬꓲ ꓖꓶ ꓕꓲ ꓧꓪ ꓧꓪ ꓡꓰ ꓬꓲ ꓡꓳ ꓫꓬ ꓠꓯ ꓮ ꓟ ꓪꓽ ꓟꓽ ꓛꓲ ꓥ ꓠꓲ ꓬꓰ ꓠꓲ ꓐꓯ ꓬꓲ ꓪꓽ ꓡꓰ ꓟꓽ ꓬꓰ ꓫꓬ ꓥ ꓟꓽ ꓬꓰ ꓕꓲ ꓠꓬ ꓥꓪ ꓕꓲ ꓡꓳ ꓫꓵ ꓥ ꓡꓯ ꓐꓯ ꓮ ꓓꓳ ꓟ ꓬꓲ ꓒꓵꓽ ꓟꓽ ꓙꓳ ꓣꓳ ꓫꓵ ꓤ ꓠꓱ ꓟ ꓬꓲ ꓠꓲꓹ ꓟ ꓟ ꓠꓯꓼ ꓣꓳ ꓐꓱ ꓫꓵ꓿ ꓮ ꓟꓶ ꓕꓲ ꓘꓶꓽ ꓐꓯˍ ꓟ ꓬꓲ ꓡꓱꓸ ꓗꓷ ꓓꓴ ꓕꓲ ꓟ ꓔꓳꓹ ꓜꓳꓽ ꓣꓳ ꓐꓱ ꓫꓵ꓿ ꓮꓳ-ꓩꓯ-ꓢꓲ ꓗ ꓡꓰ ꓫꓵ ꓥ ꓪꓯ꓿ ꓮ ꓟꓶ ꓕꓲ ꓘꓶꓽ ꓐꓯ ꓠꓹ ꓓꓴ ꓟ ꓠꓲ ꓠꓲꓹ ꓟ ꓔꓯ ꓠꓯꓼ ꓡꓰ ꓝꓲˍ ꓟ ꓬꓲ ꓑꓶꓸ ꓔꓳꓹ ꓜꓳꓽ ꓣꓳ ꓪ ꓖꓶ ꓐꓯ ꓠꓹ ꓫꓵꓽ ꓪꓴ ꓕꓲ ꓟ ꓕꓯ ꓣꓳ ꓪ ꓐꓱ ꓫꓵ꓿ ꓕꓲ ꓑꓹ ꓠꓯ ꓮꓽ ꓙꓵ ꓢꓴ ꓤ ꓠꓱ ꓙꓳ ꓢꓴ ꓕꓲ ꓠꓯ ꓠꓲꓹ ꓟꓬ ꓛꓳ ꓣꓳ ꓤ ꓠꓱ ꓜꓲ ꓔꓯ ꓮꓽ ꓚꓵ ꓐꓰ ꓡꓰ ꓬꓰ ꓟꓴ ꓠꓴ ꓔ ꓐꓷˍ ꓟ ꓐꓯ ꓦ ꓓꓴ ꓟ ꓠꓲ ꓐꓯ ꓑꓰ ꓝꓲ ꓬꓲ ꓑꓰ ꓝꓲ ꓠꓹ ꓙ ꓟꓶ ꓡꓳ ꓫꓬ ꓠꓯ ꓢꓷꓸ ꓢꓷꓸ ꓔ ꓠꓯ ꓮ ꓡꓲ ꓬꓲ ꓛꓲ ꓟꓽ ꓓ ꓣꓳ ꓫꓵ꓿ ꓪꓴꓸ ꓐꓯ ꓣꓳ ꓢꓷꓸ ꓔ ꓢꓷꓸ ꓬꓲ ꓛꓲ ꓟꓽ ꓓ ꓓꓴ ꓟ ꓮ ꓡꓲ ꓔ ꓠꓲ ꓥ꓿ ꓣꓳ ꓚꓲ ꓛꓬ ꓖꓶ ꓞꓳꓹ ꓔ ꓟ ꓠꓯꓸꓼ ꓗꓪ ꓠꓬꓹ ꓢꓲꓽ ꓟ ꓑꓶꓸ ꓓꓴ ꓡꓯꓼ ꓛꓲ ꓠꓴ ꓔ ꓟ ꓗꓪ ꓡꓯꓼ ꓟꓽ ꓟꓶ ꓬꓰ ꓐꓱ ꓫꓵ꓿ ꓪꓴꓸ ꓕꓲ ꓘꓶꓽ ꓟ ꓘꓶꓸ ꓟꓽ ꓙꓽ ꓟꓶ ꓚꓬ ꓟꓽ ꓞꓳ ꓤ ꓠꓽ ꓬꓲ ꓤ ꓠꓱ ꓟ ꓔꓯ ꓪꓴꓸ ꓕꓽ ꓐꓯ ꓟꓽ ꓛꓳ ꓒꓯꓹ ꓔꓯ ꓪꓴꓸ ꓕꓽ ꓐꓯ ꓟꓽ ꓐꓯ꓿ ꓪꓴꓸ ꓡꓰ ꓐꓯ ꓗꓷ ꓓꓴ ꓟ ꓡꓰ ꓔ ꓠꓲ ꓠꓴ ꓡꓰ ꓐꓯ ꓐꓱ ꓫꓵ꓿ ꓠꓴ ꓚꓲ ꓛꓬ ꓥ ꓟꓲ ꓞꓳꓹ ꓔ ꓟ ꓠꓯꓸꓼ ꓗꓪ ꓕꓲ ꓫꓵꓽ ꓠꓬꓲꓽ ꓫꓵꓽ ꓢ ꓫꓵꓽ ꓮ ꓟꓶ ꓟꓽ ꓥ ꓖꓶ ꓧꓶꓸ ꓕꓯ ꓔꓳꓹ ꓜꓳꓽ ꓠꓬꓲ ꓫꓵꓽ꓿ ꓠꓴ ꓖꓶ ꓠꓲꓹ ꓟ ꓟ ꓠꓻ ꓬꓰ ꓝꓳ ꓫꓵꓽ ꓙꓳˍ ꓟ ꓑꓶꓸ ꓓꓴ ꓠꓲꓹ ꓟ ꓟ ꓠꓯꓺ ꓡꓰ ꓟꓽ ꓑꓶꓸ ꓓꓴ ꓠꓴ ꓥ ꓟꓲ ꓢꓴ ꓔꓯ ꓖꓳ ꓡꓱ ꓬꓲ ꓝꓸ ꓣꓳ ꓫꓵꓽ ꓥ ꓡꓰ ꓢꓷꓸ ꓐꓱ ꓫꓵꓽ꓿ ꓡꓴꓽ ꓘꓹ ꓕꓳ ꓶ 17 ꓕꓱ 1 ꓝꓲꓸ ꓗꓪ ꓕꓱ ꓡꓱ ꓐꓯˍ꓿ ꓬꓰ-ꓢꓴ ꓠꓬ ꓬꓲ ꓛꓳꓽ ꓒꓯꓹ ꓐꓴ ꓔꓯ ꓡꓱꓸ ꓗꓷ ꓟ ꓬꓲ ꓑꓶꓸ ꓥ ꓠꓬ ꓬꓲ ꓪ ꓖꓶ ꓐꓯ ꓓꓽ ꓥꓳ꓿ ꓕꓴ ꓡ ꓟ ꓟꓽ ꓙꓳ ꓠꓽ ꓠꓲ ꓟꓽ ꓗꓷ ꓡꓰ꓿ ꓖꓳ ꓡꓱ ꓥ ꓟꓲ ꓢꓴ ꓔꓯ ꓡꓱꓸ ꓗꓷ ꓝꓲ ꓢꓴ ꓬꓲ ꓪ ꓕꓴ ꓢꓴ ꓖꓳ ꓕꓲ ꓣꓳ ꓠꓽ ꓫꓸ ꓙꓵˍ ꓥꓳ꓿ ꓟꓲ ꓠꓯ ꓗꓪ ꓣꓳ ꓞꓳ ꓙꓳˍ ꓟ ꓦꓬꓼ ꓠꓬꓲ ꓥ ꓕ ꓑꓳꓸ ꓗꓪ ꓠꓬ ꓣꓳ ꓕꓲ ꓜꓶꓻ ꓡꓱꓸꓼ ꓗꓪ ꓥ ꓤ ꓠꓱ ꓕꓯ ꓡꓰ ꓟꓳꓽ ꓡ ꓕꓯ ꓥ ꓟꓲ ꓢꓯꓼ ꓟ ꓢ ꓢ ꓦ ꓠꓲꓹ ꓟ ꓮꓽ ꓘꓶꓸ ꓟꓽ ꓫꓸ ꓟꓶꓽ ꓘꓶꓽ ꓝꓲꓸ ꓑꓲ ꓡ ꓖꓶ ꓠꓲ ꓪꓴꓸ ꓡꓰ ꓬꓲꓼ ꓟꓶ ꓙꓵ ꓠꓯꓼ ꓠꓯꓼ ꓧꓪꓸ ꓛꓲ ꓡ ꓖꓶ ꓠꓯ ꓠꓲꓹ ꓟꓲ ꓠꓽ ꓮ ꓟꓶ ꓕꓲ ꓠꓬꓲ ꓥꓳ ꓟꓽ ꓐꓯ ꓢꓲ ꓠꓲ ꓗꓹ ꓛꓲ ꓛꓲ ꓢꓯꓼ ꓙꓳ ꓙꓳ ꓮꓽ ꓘꓶꓸ ꓟꓽ ꓙꓳ ꓚꓰꓼ ꓐꓷˍ꓿ ꓬꓲ ꓝꓲꓸ ꓝꓲꓸ ꓠꓽ ꓙꓳˍ ꓥꓳ ꓪꓴ-ꓢ ꓔꓯ ꓫꓸ ꓟꓳ꓿ ꓪꓴꓸ ꓡꓰ ꓖꓶ ꓠꓲꓹ ꓟꓬꓽ ꓟꓲꓽ ꓟ ꓪꓴꓸ ꓡꓰ ꓫꓵꓽ ꓙꓳˍ ꓫꓸ ꓠꓯꓼ ꓪꓴꓸ ꓡꓰ ꓔ ꓐꓷˍ ꓟꓽ ꓐꓯ ꓖꓪ ꓖꓬ ꓐꓯ ꓞꓳ ꓤ ꓟ ꓖꓳ ꓕꓲ ꓣꓳ ꓟ ꓔꓯ ꓜꓲꓻ ꓐꓯ ꓥ ꓠꓲꓹ ꓟ ꓟꓽ ꓟꓽ ꓢ꓿ ꓬꓲ ꓠꓲ ꓥ ꓕꓯ ꓧꓶꓸ ꓕꓯ ꓪꓴꓸ ꓡꓰ ꓐꓯ ꓓꓴ ꓟ ꓟꓶ ꓑ ꓛꓲ ꓥ ꓗꓹ ꓟꓽ ꓛꓵˍ ꓟꓽ ꓙꓳ ꓕꓽ ꓐꓯ ꓛꓳ ꓒꓯꓹ ꓐꓴ ꓪ ꓔꓲ ꓡꓰ ꓙꓳ ꓞꓳ ꓫꓸ ꓡꓰ ꓙꓳ ꓮꓽ ꓙꓵ ꓕꓲ ꓡꓰˍ ꓥꓳ꓿ ꓬꓲ ꓫꓵꓽ ꓠꓬ ꓟꓽ ꓫꓱꓸ ꓮ ꓧꓳ꓿ ꓪꓴꓸ ꓡꓰ ꓖꓶ ꓬꓲ ꓑꓶꓸ ꓟ ꓠꓽ ꓠꓲ ꓙꓳˍ ꓥ꓿ ꓠꓲꓹ ꓟꓲ ꓣꓳ ꓕꓲ ꓗꓪ ꓫꓸ ꓕꓱˍ ꓟ ꓠꓯꓸꓼ ꓗꓪ ꓠꓬ ꓮꓳ-ꓩꓯ-ꓢꓲ ꓕꓲ ꓕꓲ ꓘꓶꓽ ꓟ ꓔꓯ ꓮꓽ ꓟꓯꓹ ꓫꓵꓽ ꓐꓯ ꓠꓹ ꓟ ꓑꓶꓸ ꓓꓴ ꓣꓳ ꓠꓲꓹ ꓟ ꓟ ꓠꓯ ꓡꓰ ꓐꓯ ꓓꓴ ꓕꓲ ꓘꓶꓽ ꓟ ꓜꓱꓽ ꓠꓬꓲ ꓡꓯ ꓐꓱ ꓫꓵꓽ꓿ ꓮꓸ ꓫꓵ ꓑꓶꓸ ꓓꓴ ꓦ ꓕꓲ ꓕꓱ ꓗꓪ ꓗꓹ ꓛꓲ ꓛꓲ ꓠꓬꓲ ꓕꓽ ꓮꓸ ꓫꓵ ꓔꓱꓹ ꓠꓬꓲ ꓗꓷ ꓫꓬꓻ ꓫꓬꓻ ꓟꓳˍ ꓡꓰ ꓙꓳ ꓬꓲ ꓐꓽ ꓖꓰ ꓖꓶ ꓠꓲ ꓟꓶ ꓞꓹ ꓟꓽ ꓘꓶꓸ ꓐꓹ ꓐꓯ ꓮ ꓠꓬꓲ ꓐꓹ ꓐꓷˍ ꓐꓯ꓿ ꓳ ꓡꓱ ꓖꓶ ꓠꓬ ꓛ ꓓꓴ ꓟ ꓕꓲ ꓟ ꓟ ꓕꓱ ꓡꓰ ꓑꓲꓸ ꓩꓴ ꓐꓯ ꓠꓲ ꓮꓽ ꓘꓶꓸ ꓠꓯꓹ ꓓꓴ ꓟ ꓠꓲ ꓑꓲꓸ ꓐꓯ ꓪꓴꓸ ꓠꓬ ꓟꓽ ꓡꓯꓼ ꓟꓽ ꓥ꓿ ꓮ ꓔꓯ ꓠꓯ ꓡꓰꓳ ꓐꓱ ꓫꓵꓽ ꓪꓴꓸ ꓠꓬꓲ ꓟꓽ ꓐꓳ ꓣꓳ ꓐꓱ ꓫꓵꓽ꓿ ꓣꓳ ꓞꓳ ꓙꓳˍ ꓟ ꓚꓱꓹ ꓗꓪ ꓥ ꓟꓲ ꓕꓲ ꓧꓪꓹ ꓧꓪ ꓫꓵꓽ ꓪꓴ ꓕꓲ ꓟ ꓟ ꓠꓲ ꓕꓱ ꓡꓰ ꓮ ꓔꓯ ꓛꓸ ꓣꓳ ꓫꓵꓽ꓿ ꓮ ꓘꓹ ꓠꓲꓹ ꓛꓸ ꓣꓳ ꓐꓯ ꓢꓴ ꓮꓽ ꓘꓶꓸ ꓟꓽ ꓙꓳˍ ꓥ꓿ ꓳ ꓡꓱ ꓖꓶ ꓐꓳ ꓐꓳ ꓔ ꓓꓴ ꓟ ꓠꓬ ꓢꓶꓽ ꓟ ꓦ ꓕꓲ ꓕꓱ ꓗꓪ ꓟ ꓮ ꓔꓯ ꓠꓯ ꓠꓯ ꓐꓯ ꓠꓲ ꓗꓷ ꓬꓲ ꓕꓽ ꓮꓽ ꓘꓶꓸ ꓟꓽ ꓟꓳꓻ ꓫꓬꓼ ꓣꓳ ꓪ ꓐꓯ ꓪꓽ ꓡꓰ ꓠꓲꓹ ꓟ ꓫꓸ ꓓꓴ ꓟ ꓖꓶ ꓥꓳ꓿ ꓳ ꓡꓱ ꓖꓶ ꓙꓲ ꓙꓲ ꓟꓽ ꓟꓳꓻ ꓬꓲ ꓑꓶꓸ ꓟ ꓕꓱ ꓡꓰ ꓐꓷ ꓖꓴ ꓡꓰ ꓐꓷ ꓐꓰ ꓟꓳꓻ ꓓꓳ ꓡ ꓟꓽ ꓓ꓿ ꓳ ꓟ ꓑꓶꓸ ꓓꓴ ꓠꓲꓹ ꓟ ꓟ ꓠꓬ ꓢꓶꓽ ꓟ ꓶꓻ ꓣꓳ ꓐꓯ ꓓꓴ ꓥ꓾ ꓠꓯ ꓣꓳ ꓐꓯ ꓓꓴ ꓥ꓿ ꓠꓯ ꓓꓴ ꓟ ꓠꓲ ꓠꓲꓹ ꓟ ꓟ ꓫꓸ ꓕꓲ ꓛꓱꓽ ꓖꓬ ꓟ ꓑꓶꓸ ꓓꓴ ꓐꓯ ꓙꓵꓽ ꓥ ꓢꓷ ꓟꓳ꓿ ꓖꓳ ꓡꓱ ꓟꓲ ꓟꓲ ꓠꓯ ꓗꓪ ꓔꓬ ꓥ ꓕ ꓑꓳꓸ ꓗꓪ ꓠꓯ ꓠꓲ ꓣꓳ ꓡꓰ ꓗ ꓡꓳ ꓫꓵꓽ ꓡꓰ ꓟꓽ ꓢꓷꓸ ꓔ꓿ ꓪ ꓕꓽ ꓣꓳ ꓖꓶ ꓠꓲ ꓚꓲ ꓛꓬ ꓔꓳꓹ ꓜꓳꓽ ꓚꓳ ꓟ ꓑꓶꓸ ꓓꓴ ꓠꓲ ꓢꓴ ꓔꓯ ꓖꓶ ꓡꓰ ꓔ ꓥ ꓢꓲ ꓖꓶ ꓕꓲ ꓧꓪꓹ ꓪ ꓠꓲ ꓙꓽ ꓟꓶ ꓗꓴ ꓔ ꓥꓳ꓿ ꓡꓰ ꓖꓶ ꓠꓬꓲ ꓠꓲ ꓟ ꓟꓲ ꓠꓯ ꓕꓲ ꓡꓰ ꓔꓳꓸ ꓫꓴ ꓥꓳ꓿ ꓬꓲ ꓪꓽ ꓕꓲ ꓡꓰ ꓐꓯ ꓥ ꓖꓶ ꓕꓲ ꓐꓯ ꓓꓴ ꓥꓳ꓿ ꓦꓯꓸ ꓡꓯꓽ ꓧꓪ ꓣꓳ ꓔꓯ ꓐꓯ ꓡ ꓢꓴ ꓕꓲ ꓣꓳ ꓟ ꓔꓯ ꓖꓶ ꓬꓲ ꓔꓯ ꓖꓶ ꓠꓲꓹ ꓟ ꓟ ꓠꓯꓹ ꓝꓲ ꓢꓯꓼ ꓐꓯ ꓟ ꓥꓳ ꓡꓰ ꓞꓳ ꓤ ꓫꓱꓹ ꓤ ꓠꓱ ꓕꓲ ꓠꓶ ꓟ ꓖꓳ ꓡꓰ ꓟ ꓔ ꓬꓲ ꓒꓽ ꓬꓲ ꓟ ꓠꓬ ꓟꓸ ꓟ ꓛꓲ ꓟ ꓕꓲ ꓟ ꓟ ꓠꓽ ꓠꓴ ꓪꓽ ꓢꓴ ꓥ ꓔꓯ ꓑꓰꓺ ꓡ ꓠꓴ ꓔꓯ ꓥ ꓠꓲ ꓙꓲ ꓙꓲ ꓕꓲ ꓔꓶ ꓑꓰꓺ ꓓꓴ ꓥ ꓟꓲ ꓐꓱ ꓫꓵꓽ ꓠꓽ ꓞꓳ ꓤ ꓬꓲ ꓫꓱꓹ꓿ ꓪꓴꓸ ꓡꓰ ꓥ ꓟꓲ ꓕꓲ ꓧꓪꓹ ꓠꓬꓲ ꓧꓪꓹ ꓢ ꓧꓪꓹ ꓕꓱ ꓡꓱ ꓬꓰ ꓝꓸ ꓬꓰ ꓕꓽ ꓠꓽ ꓠꓲ ꓦꓯꓸ ꓑꓸ ꓠꓽ ꓣꓳ ꓧꓪꓸ ꓛꓲꓽ ꓠꓲꓹ ꓟ ꓠꓯ ꓬꓰ ꓐꓱ ꓫꓵꓽ꓿ ꓣꓳ ꓠꓲꓹ ꓟ ꓠꓴꓽ ꓡꓰ ꓔ ꓓꓴ ꓟ ꓩꓴ ꓬꓰ ꓐꓱ ꓫꓵꓽ꓿ ꓮ ꓟꓶ ꓛꓲ ꓐꓴ ꓛꓲ ꓒꓽ ꓕꓱ ꓡꓯꓼ ꓠꓬ ꓕꓲ ꓘꓪ ꓕꓲ ꓫꓱꓽ ꓠꓬꓲ ꓠꓬ ꓠꓴ ꓛꓲ ꓐꓴ ꓛꓲ ꓔ ꓢꓴ ꓢꓷꓸ ꓥꓳ ꓡꓰ ꓢꓯꓹ ꓢꓯꓹ ꓐꓯ ꓠꓲ ꓮꓸ ꓛꓲ ꓛꓲ ꓐꓯ ꓡꓰ ꓥꓳ ꓟ ꓥꓳ ꓡꓰ ꓗꓳ ꓗꓳ ꓟ ꓥ ꓔ ꓘꓶꓸ ꓠꓬꓲ ꓟꓽ ꓘꓱꓽ ꓥꓳ ꓢꓯꓼ ꓗꓷ ꓥ ꓖꓶ ꓧꓶꓸ ꓕꓯ ꓦꓬꓼ ꓠꓬꓲ ꓗꓪ ꓪꓴꓸ ꓡꓰ ꓮ ꓠꓯ ꓥ ꓡꓯꓼ ꓠꓬꓲ ꓟ ꓔ ꓢꓯꓼ ꓐꓯ ꓦꓯꓸ ꓑꓮꓲ ꓬꓲ ꓓꓵꓽ ꓓꓵꓽ ꓡꓰ ꓡꓵꓸ ꓡ ꓢ ꓟ ꓣꓳ ꓦ ꓕꓲ ꓔꓱꓹ ꓗꓪ ꓥ ꓟꓲ ꓬꓲ ꓓꓵꓽ ꓕꓲ ꓟ ꓪꓴꓸ ꓡꓰ ꓙꓳ ꓬꓰ ꓐꓷ ꓔꓯ ꓬꓰ ꓐꓷ ꓐꓯ ꓠꓴ ꓔꓳ ꓫꓵꓽ꓿ ꓪ ꓕꓽ ꓥ ꓡꓰ ꓠꓴ ꓔꓯ ꓪꓴꓸ ꓡꓰ ꓠꓴ ꓔꓯ ꓟꓳꓸ ꓠꓬ ꓔꓯꓹ꓾ ꓖꓳ ꓟ ꓔꓯ ꓟꓳꓸ ꓔꓯꓹ꓾ ꓖꓳ ꓟ ꓡꓰ ꓥ ꓔꓯ ꓟꓳꓸ ꓔꓯꓹ ꓔꓯ꓿ ꓪꓴ-ꓢ ꓠꓲ ꓣꓳ ꓔꓯ ꓕꓯ ꓥꓪ ꓐꓰ ꓕꓲ ꓘꓶꓽ ꓐꓰ ꓠꓬ ꓔꓯ ꓟ ꓕꓲ ꓥ ꓒ ꓐꓲ ꓞꓳ ꓙꓳ ꓠꓹ ꓟ ꓐꓱ ꓠꓴ ꓗꓹ ꓛꓲ ꓠꓲ ꓠꓬ ꓐꓲ ꓡꓰ ꓠꓹ ꓟ ꓐꓯ ꓢꓲ ꓠꓲ ꓬꓰ-ꓢꓴ ꓠꓲ ꓖꓶ ꓐꓯ ꓔ ꓟ ꓒ ꓐꓲ ꓗꓶꓸ ꓟ ꓠꓻ ꓣꓳ ꓫꓵꓽ ꓣꓳ ꓡꓯꓼ ꓫꓵ ꓟ ꓗꓪ ꓠꓱꓸ ꓐꓯ ꓣꓳ ꓫꓵꓽ ꓙꓳ ꓙꓳ ꓗꓷ ꓦ ꓢꓲ ꓠꓲ ꓪꓴ-ꓢ ꓠꓲ ꓮꓽ ꓘꓶꓸ ꓙꓲˍ ꓓꓴ ꓟ ꓗꓷ ꓖꓪ ꓐꓯ ꓔ ꓣꓳ ꓗꓷ ꓟꓽ ꓓꓰ ꓣꓳ ꓐꓱ ꓫꓵꓽ꓿ ꓪꓴꓸ ꓟꓯꓼ ꓖꓳ ꓟ ꓡꓳ ꓩꓴ ꓠꓬ ꓐꓯ ꓠꓬ ꓢꓶꓽ ꓟ ꓡꓰ ꓟꓽ ꓟꓳꓻ ꓢꓲ ꓮ ꓡꓲ ꓖꓼ ꓫꓵꓽ ꓟꓽ ꓙꓳ ꓬꓲ ꓢꓲ ꓐꓯ ꓠꓬꓲ ꓪꓴꓸ ꓫꓵꓽ ꓣꓳ ꓠꓽ ꓟꓽ ꓥ ꓪꓴꓸ ꓫꓵꓽ ꓪꓴꓸ ꓡꓰ ꓗꓷ ꓦ ꓢꓲ ꓠꓲ ꓬꓰ-ꓢꓴ ꓠꓲ ꓣꓳ ꓔꓯ ꓖꓶ ꓐꓯ ꓓꓴ ꓟ ꓗꓷ ꓟꓽ ꓓꓰ ꓗꓪ ꓫꓵ ꓖꓪ ꓟꓲ ꓠꓯ ꓗꓪ ꓟ ꓮꓸ ꓫꓵ ꓡꓰ ꓟꓽ ꓥ ꓓꓴ ꓟ ꓢꓴ ꓡꓰ ꓗꓷ ꓦ ꓪꓴꓸ ꓫꓵꓽ ꓣꓳ ꓫꓱꓹ ꓟ ꓣꓳ ꓠꓲꓹ ꓟ ꓫꓸ ꓔ ꓓꓴ ꓟ ꓣꓳ ꓠꓲꓹ ꓟ ꓗꓷ ꓓꓴ ꓟ ꓣꓳ ꓠꓲꓹ ꓢꓲꓼ ꓓꓴ ꓟ ꓣꓳ ꓖꓽ ꓖꓶ ꓟꓽ ꓓ ꓓꓴ ꓟ ꓠꓲꓹ ꓟ ꓩꓴ ꓓꓴ ꓟ ꓪꓴꓸ ꓗꓪ ꓪꓴꓸ ꓡꓰ ꓗꓷ ꓦ ꓪꓴꓸ ꓫꓵꓽ ꓠꓯ ꓪꓴꓸ ꓔ ꓬꓰ-ꓢꓴ ꓠꓲ ꓠꓽ ꓠꓲ ꓠꓴ ꓔꓯ ꓒ ꓐꓲ ꓮꓽ ꓘꓶꓸ ꓙꓲ ꓫꓵꓽ ꓖꓶ ꓠꓲ ꓟꓽ ꓐꓯ ꓕꓽ ꓕꓯꓹ ꓢꓲꓽ ꓟ ꓐꓯ ꓟꓽ ꓙꓳ ꓟ ꓠꓴ ꓕꓲ ꓑꓹ ꓟꓽ ꓘꓳ ꓣꓴ ꓕꓽ ꓗꓸ ꓠꓯꓸ ꓢꓯꓼ ꓕꓲ ꓣꓳ ꓟ ꓡ ꓢꓲ ꓖꓪꓽ ꓡ ꓥꓪ ꓐꓯ ꓠꓲꓹ ꓫꓵ ꓓꓴ ꓟ ꓮꓳ-ꓩꓯ ꓠꓲꓹ ꓟ ꓫꓸ ꓡꓰ ꓟ ꓠꓲꓹ ꓟ ꓠꓯ ꓡꓰ ꓟ ꓕꓱ ꓕꓲ ꓟ ꓟ ꓮꓽ ꓟ ꓔꓯ ꓟꓲ ꓙꓳ ꓡꓳ꓿ ꓡꓱꓸ ꓟꓽ ꓠ ꓠꓽ ꓔ ꓮꓸ ꓫꓵ ꓟꓵꓽ ꓗꓪ ꓟꓲ ꓞꓳ ꓐꓴ ꓞꓳ ꓫꓸ ꓪꓽ ꓜꓱꓽ ꓮꓸ ꓫꓵ ꓘꓶꓻ ꓡꓶꓽ ꓓꓴ ꓟꓽ ꓙꓳ ꓐꓯ ꓖꓶ ꓞꓳ ꓤ ꓠꓬꓲ ꓟꓶ ꓕꓲ ꓟ ꓟ ꓪꓴꓸ ꓡꓰ ꓑꓲ ꓡ ꓥꓳ꓿ ꓥꓳ ꓡꓰ ꓪ ꓔ ꓪꓴꓸ ꓡꓰ ꓔ ꓟ ꓑꓶꓸ ꓓꓴ ꓠꓲ ꓣꓳ ꓞꓳ ꓙꓳ ꓟ ꓕꓲ ꓜꓶꓻ ꓘꓴꓽ ꓗꓪ ꓠꓲ ꓕꓱ ꓗꓪ ꓚꓳ ꓙꓳ ꓡꓰ ꓙꓲ ꓛꓲ ꓠꓴ ꓔꓳ ꓐꓯ ꓓꓴ ꓟ ꓙꓲ ꓛꓲ ꓙꓲ ꓙꓳ ꓟ ꓡꓰ ꓶ ꓟꓽ ꓙꓲ ꓛꓲ ꓬꓰ ꓐꓱ ꓫꓵ ꓔꓷꓹ ꓠꓹ ꓔ ꓕꓽ ꓕꓱ ꓗꓪ ꓚꓳ ꓙꓳ ꓑ ꓛꓲ ꓔꓷꓹ ꓓꓴ ꓥꓳ ꓐꓯ ꓕꓽ ꓕꓲ ꓫꓵꓽ ꓬꓰ ꓗꓹ ꓠꓬ ꓖꓳ ꓫꓵꓽ ꓬꓰ ꓗꓹ ꓠꓬ ꓟꓽ ꓥ ꓫꓵꓽ ꓔꓯ ꓡꓰ ꓠꓬꓲ ꓕꓽ ꓔꓷꓹ ꓠꓹ ꓔ ꓓꓴ ꓟ ꓔꓯ ꓣꓳ ꓟꓽ ꓔꓷꓹ ꓕꓽ ꓠꓲ ꓣꓳ ꓛꓲ ꓝꓲꓸ ꓟ ꓔꓯ ꓟꓽ ꓛꓲ ꓬꓰ ꓐꓱ ꓫꓵ ꓪꓴꓸ ꓔ ꓪꓴ-ꓢ ꓠꓲ ꓖꓶ ꓠꓲ ꓠꓴ ꓪꓽ ꓜꓳ ꓮ ꓔꓯ ꓮꓽ ꓧꓪꓸ ꓛꓲ ꓡꓯ ꓟꓵ ꓪꓴꓸ ꓔ ꓕꓲ ꓧꓪꓸ ꓧꓪ ꓠꓽ ꓠꓲ ꓣꓳ ꓖꓶ ꓠꓲ ꓥ ꓠꓽ ꓥ ꓪꓴ ꓫꓵꓽ ꓖꓯ ꓮ ꓡꓲ ꓖꓶ ꓬꓰ ꓟꓽ ꓠꓸ ꓐꓳ ꓐꓱ ꓫꓵꓽ ꓟꓴ ꓗꓪ ꓕꓳ 55 ꓕꓱ ꓗꓪ ꓕꓱ ꓡꓱ ꓐꓳ ꓦ ꓮ ꓕꓽ ꓪꓴꓸ ꓟ ꓟꓽ ꓬꓲ ꓧꓶꓸ ꓕꓯ ꓗꓪ ꓕꓲ ꓘꓶꓽ ꓤ ꓟꓳ ꓠꓲꓹ ꓟ ꓫꓸ ꓓꓴ ꓟ ꓠꓲ ꓛꓴꓽ ꓙꓳ ꓢꓲ ꓠꓲ ꓬꓲ ꓖ ꓟꓽ ꓙꓳ ꓕꓲ ꓘꓶꓽ ꓐꓯ ꓡ ꓕꓯ ꓒꓯꓹ ꓕꓲ ꓫꓵꓽ ꓠꓽ ꓐꓯ ꓢꓲ ꓣꓳ ꓠꓱꓸ ꓐꓯ ꓙꓳ ꓬꓲ ꓔꓯ ꓫꓸ ꓠꓬ ꓟꓽ ꓕꓱ ꓕꓽ ꓪꓴꓸ ꓡꓯ ꓥꓳ ꓟ ꓥ꓿ ꓪꓴꓸ ꓡꓰ ꓖꓶ ꓠꓴ ꓮꓽ ꓘꓶꓸ ꓧꓹ ꓟ ꓛꓳꓽ ꓒꓯꓹ ꓕꓲ ꓣꓳ ꓟ ꓠꓲ ꓢꓲ ꓠꓲ ꓬꓲ ꓖ ꓟꓽ ꓙꓳ ꓐꓯ ꓡ ꓕꓽ ꓦꓯꓸ ꓟꓶ ꓘꓶꓽ ꓬꓲ ꓟꓶ ꓟꓽ ꓙꓲ ꓬꓲ ꓟꓶ ꓙꓲ ꓣꓳ ꓔꓯ ꓮꓽ ꓘꓶꓸ ꓠ ꓡꓰ ꓝꓲ ꓢꓴ ꓠꓽ ꓣꓳ ꓔꓯ ꓮꓽ ꓘꓶꓸ ꓕꓲ ꓢꓴ ꓥ ꓐꓯ ꓚꓬ ꓙꓳ꓿ ꓬꓲ ꓛꓳꓽ ꓒꓯꓹ ꓓꓽ ꓟ ꓥꓳ ꓐꓯ ꓕꓯ ꓠꓽ ꓛꓳꓽ ꓒꓯꓹ ꓟ ꓠꓲ ꓬꓲ ꓔꓯ ꓠꓻ ꓓꓴ ꓟ ꓗꓷ ꓬꓲ ꓓꓽ ꓟ ꓠꓻ ꓡ ꓪꓳ ꓫꓵꓽ ꓠꓻ ꓡ ꓕꓲ ꓑ ꓟ ꓥ ꓪꓯ꓿ ꓛꓳꓽ ꓒꓯꓹ ꓟ ꓥ ꓢꓴ ꓠꓲ ꓣꓳ ꓔꓯ ꓠꓽ ꓪꓴꓸ ꓠꓬ ꓟꓽ ꓠꓻ ꓡ ꓝꓲˍ ꓟ ꓖꓳ ꓕꓲ ꓠꓬꓲ ꓞꓳ ꓑ ꓞꓳ ꓟ ꓚꓱꓹ ꓥ꓿ ꓪꓴꓸ ꓡꓰ ꓕꓲ ꓟ ꓠꓲꓹ ꓠꓵ ꓡꓯꓽ ꓘꓳ ꓐꓷ ꓕꓽ ꓤ ꓟꓶ ꓟ ꓠꓲ ꓞꓳ ꓒ ꓤ ꓟ ꓔꓯ ꓥ ꓠꓴ ꓔꓯ ꓠꓽ ꓟꓽ ꓠꓵ ꓕꓲ ꓘꓶꓽ ꓐꓯ ꓩꓴ ꓡ ꓕꓽ ꓡꓯꓼ ꓒꓯꓹ ꓡꓰ ꓮꓽ ꓡ ꓝꓸ ꓓꓴ ꓬꓰ ꓓꓴ ꓟꓽ ꓗꓪ꓿ ꓳ ꓕꓲ ꓑ ꓟ ꓡꓰ ꓟꓽ ꓠꓽ ꓣꓳ ꓪ ꓐꓱ ꓫꓬ ꓠꓯ ꓮꓽ ꓘꓶꓸ ꓙ ꓡꓯꓽ ꓘꓳ ꓢꓲ ꓠꓲ ꓣꓳ ꓠꓽ ꓕꓲ ꓞꓲꓼ ꓐꓱ ꓶ ꓐꓯ ꓢꓲ ꓠꓲ ꓢꓪꓽ ꓦ ꓓꓴ ꓟ ꓕꓲ ꓕꓶˍ ꓠꓳ ꓐꓯ ꓩꓴ ꓡ ꓕꓽ ꓳ ꓟ ꓕꓯꓽ ꓢ ꓠꓽ ꓪꓳ ꓫꓵꓽ ꓙꓳˍ ꓐꓱ ꓫꓵꓽ ꓟꓲ ꓠꓯ ꓕꓯꓽ ꓢ ꓟꓽ ꓓ ꓕꓬ ꓢꓴ ꓟ ꓠꓲ ꓟꓽ ꓓ ꓣꓳ ꓔꓯ ꓠꓻ ꓡ ꓝꓸ ꓐꓱ ꓫꓵꓽ꓿ ꓕꓱ ꓗꓪ ꓢꓳ ꓦꓲ ꓟ ꓲ-ꓕ-ꓠꓯ-ꓫꓲ-ꓠꓴ ꓢꓲ-ꓗꓴ ꓥ ꓮꓽ ꓟꓯꓹ ꓙꓳˍ ꓥꓳ꓿ ꓮ ꓕꓯ ꓬꓲ ꓪꓴꓸ ꓕꓯ ꓠꓲ ꓥꓪ ꓠꓴꓽ ꓗꓹ ꓘꓶꓸ ꓟꓽ ꓚ ꓪ꓿ ꓗꓸ ꓠꓯꓸ ꓠꓲ ꓮꓸ ꓫꓵ ꓕꓯ ꓟ ꓟꓳꓻ ꓡ ꓥ ꓐꓯ ꓕꓽ ꓛꓳꓽ ꓒꓯꓹ ꓮꓽ ꓘꓶꓸ ꓧꓪ ꓟꓽ ꓫꓪꓽ ꓤ ꓠꓱ ꓕꓶ ꓮ ꓡꓲ ꓔ ꓠꓲ ꓐꓱ ꓫꓵꓽ꓿ ꓞꓲ ꓠꓲꓹ ꓛꓳꓽ ꓒꓯꓹ ꓮꓽ ꓘꓶꓸ ꓬꓰ ꓠꓲ ꓪꓴꓸ ꓡꓰ ꓖꓶ ꓠꓯꓸ ꓦꓬꓼ ꓬꓲ ꓪꓽ ꓖꓰ ꓬꓯꓼ ꓥꓳ ꓢꓯ꓾ ꓬꓲ ꓪꓽ ꓖꓰ ꓬꓯꓼ ꓕꓽ ꓠꓲꓹ ꓟ ꓫꓸ ꓠꓲ ꓟꓽ ꓓ ꓠꓲ ꓪꓴꓸ ꓐꓯ ꓛꓳꓽ ꓒꓯꓹ ꓟꓽ ꓬꓰ ꓐꓯ ꓢꓲ ꓛꓳꓽ ꓒꓯꓹ ꓡꓰ ꓧꓪ ꓟꓽ ꓗꓴꓸ ꓫꓵꓽ꓿ ꓤ ꓠꓱ ꓡꓰ ꓕꓲ ꓡꓰ ꓬꓰ ꓗꓴˍ ꓠꓲ ꓮ ꓡꓲ ꓔ ꓠꓲ ꓪꓴꓸ ꓡꓰ ꓬꓰ ꓐꓯ ꓕꓽ ꓛꓳꓽ ꓒꓯꓹ ꓡꓰ ꓥ ꓕꓯ ꓮꓽ ꓘꓶꓸ ꓠꓻ ꓡ ꓐꓯ ꓟꓽ ꓗꓴꓸ ꓔ ꓠꓯ꓿ ꓪꓴꓸ ꓡꓰ ꓗꓷ ꓛꓳꓽ ꓒꓯꓹ ꓟ ꓖꓰ ꓕꓽ ꓥ ꓪꓴꓽ ꓧꓶꓹ ꓠꓽ ꓙ ꓖꓶ ꓤ ꓠꓴ ꓟꓽ ꓫꓵ꓿ ꓮ ꓗꓪ ꓖꓰ ꓗꓷ ꓛꓳꓽ ꓒꓯꓹ ꓟ ꓔꓯ ꓡꓲ ꓙꓽ ꓟꓶ ꓛꓲ ꓮ ꓬꓰ ꓥꓪ ꓠꓴꓽ ꓗꓪ ꓕꓲ ꓓꓽ ꓧꓳ ꓛꓲ ꓡꓯꓼ ꓛꓲ ꓖꓴ ꓟ ꓐꓯ ꓢꓴ ꓡꓰ ꓐꓱ ꓫꓬ ꓠꓯ꓿ ꓮꓽ ꓘꓶꓸ ꓕꓽ ꓠꓽ ꓮꓽ ꓘꓶꓸ ꓣꓳ ꓔꓯ ꓠꓲꓹ ꓟ ꓘꓴꓽ ꓗꓪ ꓠꓷꓼ ꓡꓰ ꓠꓻ ꓐꓯ ꓖꓶ ꓠꓲ ꓪꓴꓸ ꓗꓪ ꓚꓴꓸ ꓠꓻ ꓡ ꓐꓷ ꓙꓳ꓿ ꓓ-ꓪꓵ ꓟꓴꓽ ꓗꓪ ꓕꓳ ꓶ ꓗꓪ ꓕꓱ ꓡꓱ ꓐꓯˍ ꓥꓪ ꓞꓲ ꓥꓪ ꓕꓱ ꓞꓲ ꓠꓬꓲꓽ ꓝꓲꓸ ꓐꓰ ꓞꓲ ꓡꓲ ꓝꓲꓸ ꓗꓪ ꓛꓲ ꓥꓪ ꓔꓯ ꓜꓲ ꓢꓴ ꓠꓬ ꓛꓴꓽ ꓙꓳ ꓢꓴ ꓠꓽ ꓟꓽ ꓥ꓿ ꓖꓳ ꓡꓱ ꓥ ꓕꓯ ꓠꓽ ꓥꓪ ꓜꓲꓽ ꓘꓴꓽˍ ꓡꓳ ꓫꓵꓽ ꓥꓳ꓿ ꓘꓶꓽ ꓘꓹ ꓘꓹ ꓡꓰ ꓥꓪ ꓔꓯ ꓔꓳꓹ ꓢꓴˍ ꓟꓲ ꓥꓪ ꓔꓯ ꓠꓲꓹ ꓣꓳ ꓢꓴ ꓟꓽ ꓥ꓿ ꓖꓳ ꓡꓱ ꓥ ꓕꓯ ꓠꓽ ꓬꓲ ꓔꓯ ꓐꓰ ꓥꓪ ꓑꓬ ꓠꓬꓹ ꓬꓰˍ ꓥꓳ꓿ ꓑꓬ ꓠꓬꓹ ꓡꓳ ꓫꓵꓽ ꓥꓳ꓿ ꓬꓲ ꓟꓽ ꓠꓬꓹ ꓟ ꓗꓪ ꓥ ꓕꓲ ꓖ ꓑꓬ ꓬꓰ꓿ ꓖꓳ ꓡꓱ ꓥ ꓟꓲ ꓞꓲ ꓢ ꓝꓲ ꓥꓪ ꓔꓯ ꓕꓱ ꓡꓱ ꓬꓰ ꓢꓴ ꓠꓬ ꓥꓪ ꓔꓯ ꓠꓲꓹ ꓟ ꓠꓻ ꓡ ꓝꓲ ꓢꓴ ꓥ꓿ ꓮ ꓢꓳ ꓑ ꓞꓲ ꓠꓬꓲꓽ ꓝꓲ ꓗꓪ ꓥꓪ ꓔꓯ ꓜꓲ ꓢꓴ ꓠꓬꓲꓸ ꓜꓲ ꓢꓴ ꓥ꓿ ꓖꓳ ꓡꓱ ꓥ ꓟꓲ ꓥꓪ ꓔꓯ ꓕꓱ ꓡꓱ ꓬꓰ ꓢꓴ ꓠꓬ ꓥꓪ ꓛꓳꓽ ꓒꓯꓹ ꓐꓰ ꓥꓪ ꓗꓪ ꓛꓳꓽ ꓠꓴ ꓥ ꓡꓳ꓿ ꓓ-ꓪꓵ ꓟꓴꓽ ꓖꓪ ꓗꓪ ꓕꓱ ꓡꓱ ꓐꓳ ꓦ ꓐꓷˍ꓿ ꓧꓶꓸ ꓕꓯ ꓣꓳ ꓠꓬ ꓗꓹ ꓛꓲ ꓛꓲˍ ꓐꓰ ꓙꓻ ꓡꓯꓽ ꓘꓳ ꓠꓬꓲꓳ꓿ ꓣꓳ ꓠꓬ ꓞꓳ ꓜꓴꓻ ꓐꓰ ꓕꓲ ꓚꓳꓼ ꓪꓴ-ꓢ ꓦꓲ ꓗꓪ ꓫꓱꓽ ꓗꓷꓳ꓿ ꓳ ꓟ ꓠꓲ ꓢꓲ ꓥ ꓔꓯ ꓮꓽ ꓘꓶꓸ ꓠ ꓡ ꓐꓷ ꓐꓱ ꓫꓵ꓿ ꓓ-ꓪꓵ ꓪ ꓔꓲ ꓟ ꓖꓶ ꓠꓲ ꓪ ꓔꓲ ꓟ ꓬꓰ ꓧꓶꓸ ꓕꓯ ꓕꓱ ꓡꓱ ꓗꓷ ꓡꓰ ꓪ꓿ ꓠꓲꓹ ꓟ ꓫꓸ ꓡꓰ ꓠꓲꓹ ꓟ ꓠꓯ ꓡꓰ ꓓꓴ ꓟ ꓠꓯ ꓠꓲ ꓕꓲ ꓧꓪꓹ ꓧꓪ ꓣꓳ ꓗꓪ ꓚꓳ ꓖꓶ ꓥꓳ꓾ ꓕꓲ ꓧꓪꓹ ꓧꓪ ꓞꓳ ꓗꓪ ꓚꓳ ꓖꓶ ꓥꓳ ꓥ꓿ ꓕꓲ ꓧꓪꓹ ꓧꓪ ꓠꓲ ꓣꓳ ꓦꓲ ꓘꓴꓽ ꓗꓪ ꓖꓶ ꓠꓯ ꓤ ꓠꓱ ꓖꓶ ꓦꓲ ꓘꓴꓽ ꓛꓲ ꓡ ꓕꓽ ꓢꓴ ꓐꓯ ꓥꓳ ꓡꓯ꓿ ꓮ ꓐ ꓐꓴ ꓮ ꓟ ꓐꓴ ꓮ ꓬꓲꓼ ꓐꓴ ꓠꓬꓲ ꓤ ꓐꓴ ꓕꓱ ꓡꓱ ꓥꓳ ꓥ꓿ ꓳ ꓟ ꓠꓯ ꓕꓱ ꓡꓱ ꓫꓸ ꓔ ꓖꓴ ꓛꓸ ꓖꓴ ꓬꓲ ꓐꓽ ꓠꓽ ꓠꓬ ꓢꓴ ꓡꓰ ꓢꓴ ꓠꓲꓹ ꓟ ꓠꓬ ꓠ ꓡꓰ ꓠ꓿ ꓳ ꓡꓱ ꓖꓴ ꓣꓳ ꓦꓲ ꓘꓴꓽ ꓔꓲ ꓛꓲ ꓡ ꓕꓽ ꓠꓽ ꓐꓯ ꓓꓻ ꓥ ꓐꓱ ꓫꓬ ꓠꓯ ꓪꓴꓽ ꓧꓶ ꓠꓽ ꓖꓴ꓿ ꓳ ꓡꓱ ꓥ ꓟꓲ ꓣꓳ ꓔꓯ ꓠꓲꓹ ꓠꓵ ꓢꓲ ꓟ ꓖꓶ ꓟꓽ ꓓ ꓠꓲꓹ ꓠꓵ ꓢꓲ ꓟ ꓡꓰ ꓟ ꓥ꓿ ꓮ ꓐ ꓮ ꓟ ꓮ ꓠꓯ ꓔꓲ ꓑ ꓠꓽ ꓟꓽ ꓥ ꓪ ꓫꓵꓽ ꓗꓪ ꓐꓯ ꓬꓲ ꓡ ꓓꓴ ꓣꓳ ꓟ ꓟꓽ ꓥ ꓬꓲ꓿ ꓮ ꓐ ꓮ ꓟ ꓖꓶ ꓗꓸ ꓠꓲ ꓢꓲ ꓧꓪ ꓛꓲ ꓡ ꓕꓯ ꓒꓯꓹ ꓥ ꓕꓲ ꓫꓸ ꓤ ꓟ ꓳ ꓕꓽ ꓡꓰ ꓟꓽ ꓢꓷꓸ ꓜꓳ꓿ ꓥ ꓖꓶ ꓠꓲ ꓮ ꓐ ꓜꓱꓽ ꓠꓬꓲ ꓢꓴ ꓥꓳ꓿ ꓥ ꓤ ꓮ ꓒꓴ ꓟ ꓖꓶ 36 ꓘꓳꓼ ꓙꓳ ꓪ꓿ ꓮ ꓘꓰ ꓟ ꓖꓶ 31 ꓘꓳꓼ꓾ ꓮ ꓓꓶꓸ ꓟ 34 ꓘꓳꓼ꓿ ꓬꓲ ꓪꓽ ꓖꓶ ꓤ ꓠꓱ ꓔꓯ ꓟꓸ ꓔ ꓕꓽ ꓥ ꓠꓲ ꓖꓶ ꓡꓯꓼ ꓫꓵ ꓟꓸ ꓖꓳ ꓫꓬ ꓠꓴ ꓠꓽ ꓔꓲ ꓑ ꓠꓲꓹ ꓟ ꓟ ꓘꓶꓸ ꓪꓴꓽ ꓧꓶ ꓥꓳ꓿ ꓦꓲ ꓘꓴꓽ ꓡ ꓤ ꓠꓱ ꓟ ꓠꓬꓲꓸ ꓠꓬꓲꓸ ꓔ ꓪ꓿ ꓬꓲ ꓟ ꓐꓯ ꓪꓴꓽ ꓧꓶ ꓫꓬ ꓪ꓿ ꓕꓽ ꓪꓴꓻ ꓐꓯ ꓢꓲ ꓠꓲ ꓪꓺꓼ ꓪ ꓗꓽ ꓫꓵ ꓩꓴ ꓪ꓿ ꓤ ꓠꓱ ꓕꓱ ꓮ ꓐ ꓔꓯ ꓕꓲ ꓠꓬꓲ ꓒ ꓟꓲ ꓟꓽ ꓟꓳ ꓪ ꓢꓴ ꓠꓯ ꓖꓶ ꓥ ꓟꓽ ꓧꓪꓸ ꓛꓲ ꓕꓯ ꓟꓲꓽ ꓬꓰ ꓖꓴ ꓪ ꓖꓰꓳ ꓕꓱ ꓮ ꓐ ꓬꓲ ꓡꓳ ꓟ ꓐꓯ ꓢꓲ ꓗꓹ ꓛꓲ ꓠꓬꓹ ꓓꓴ ꓟ ꓠꓴ ꓕꓽ ꓪꓳ ꓕꓲ ꓕꓶꓸ ꓩꓴ ꓩꓴ ꓕꓱ ꓤ ꓠꓱ ꓟ ꓡꓰ ꓗꓹ ꓬꓲ ꓪꓽ ꓪꓴꓸ ꓑ ꓟ ꓥ ꓖꓶ ꓪꓴꓸ ꓟ ꓬꓰ ꓠꓬꓲ ꓢꓲ ꓠꓲ ꓗꓸ ꓠꓯꓸ ꓕꓽ ꓥ ꓤ ꓟ ꓔꓯ ꓡꓰ ꓮ ꓐ ꓟꓽ ꓜꓳꓽ ꓣꓳ ꓟ ꓕꓲ ꓕꓳ ꓟ ꓠꓽ ꓐꓯ ꓕꓽ ꓬꓲ ꓠꓬꓲ ꓢꓶꓽ ꓟ ꓕꓲ ꓪꓴꓽ ꓮꓽ ꓫꓬ ꓟ ꓮ ꓐ ꓕꓽ ꓡꓰ ꓟꓽ ꓥꓳꓼ ꓚꓰꓼ ꓡꓰ ꓖꓯ ꓮ ꓐ ꓖꓯ ꓒꓳꓹ ꓒꓲꓼ ꓥꓳ ꓡꓯ ꓖꓯ ꓐꓱ ꓫꓵ ꓥ ꓠꓲꓹ ꓟ ꓟ ꓗꓪ ꓗꓸ ꓗꓸ ꓜꓯꓼ ꓣꓳ ꓫꓵꓽ ꓙꓳ ꓪ ꓟ ꓖꓶ ꓪꓴꓸ ꓢꓲ ꓪꓴꓸ ꓡꓰ ꓗꓸ ꓠꓯꓸ ꓕꓽ ꓖꓳ ꓡꓰ ꓐꓯ ꓮ ꓠꓯꓸ ꓮ ꓐꓽꓳ꓿ ꓠꓴ ꓖꓶ ꓠꓲ ꓟꓽ ꓥꓳꓽ ꓜꓽ ꓟꓽ ꓥ ꓐꓷ ꓐꓯ ꓓꓴ ꓟ ꓥ ꓠꓴ ꓢꓷꓸ ꓦ ꓕꓽ ꓥ ꓠꓴ ꓖꓶ ꓥꓳꓽ ꓬꓰ ꓕꓽ ꓠꓽ ꓮ ꓔꓯ ꓜꓲꓽ ꓓ ꓐꓱ ꓫꓬ ꓐꓷ꓿ ꓣꓳ ꓖꓶ ꓬꓲ ꓚꓱꓹ ꓟ ꓟꓸ ꓖꓳ I am sorry ꓐꓯ ꓓꓴ ꓟ ꓖꓶ ꓟꓸ ꓖꓳ ꓐꓱ ꓫꓵ꓿ ꓞꓳ ꓟꓳꓽ ꓠꓽ ꓥ ꓥꓳꓽ ꓣꓳ ꓐꓯ ꓟꓽ ꓚꓰꓼ ꓮ ꓙꓳ ꓥꓳꓽ ꓥ ꓪꓯꓼ ꓖꓳ ꓢ ꓕꓳ ꓪꓰ ꓡꓰ ꓐꓯ ꓡꓯꓼ ꓧꓪ ꓣꓳ ꓟꓽ ꓓ ꓠꓲꓹ ꓠꓵ ꓢꓲ ꓟ ꓢꓲ ꓠꓲꓹ ꓟ ꓟ ꓫꓸ ꓬꓲ ꓖꓴ ꓕꓯ ꓡꓰ ꓖꓯ ꓐꓯ꓿ ꓪꓴꓸ ꓔ ꓗꓸ ꓠꓯꓸ ꓠꓲ ꓤ ꓠꓱ ꓟ ꓖ ꓡꓰ ꓗ ꓡ ꓐꓯ ꓕꓽ ꓮ ꓐ ꓡꓰ ꓣꓳ ꓔꓯ ꓕꓱ ꓡꓱ ꓬꓰ ꓟ ꓡꓰ ꓫꓬ ꓠꓲ ꓮ ꓐꓳ ꓠꓴ ꓠꓲ ꓕꓽ ꓠꓶꓽ ꓐꓯ ꓓꓴ ꓟ ꓥ ꓕꓲ ꓠꓶꓽ ꓢꓲ ꓡꓯꓼ ꓡꓱ ꓢꓲ ꓕꓱ ꓗꓪ ꓕꓲ ꓑꓳ ꓣꓳ ꓟꓽ ꓐꓯꓳ ꓕꓲ ꓬꓲ ꓔꓱꓹ ꓬꓲ ꓡꓳ ꓫꓵꓽ ꓔꓯ ꓐꓯ ꓠꓯ ꓕꓽ ꓠꓶꓽ ꓐꓯ ꓡ꓿ ꓦ ꓡꓱ ꓐꓳ ꓠꓲꓹ ꓟ ꓗꓪ ꓚꓳ ꓕꓲ ꓧꓪꓸ ꓓꓯ ꓡꓳ ꓫꓵꓽ ꓥꓳ ꓡꓰ꓿ ꓫꓬ ꓫꓬꓹ ꓗꓹ ꓬꓲ ꓕꓽ ꓠꓬꓲ ꓢꓶꓽ ꓟ ꓫꓬ ꓫꓬ ꓟꓳꓻ ꓐꓯꓳ ꓫꓵꓽ꓿ ꓠꓲꓹ ꓟ ꓫꓸ ꓓꓴ ꓬꓲ ꓚ ꓬꓲ ꓚ ꓬꓲ ꓚꓳ ꓬꓲ ꓚꓳ ꓬꓲ ꓗꓴ ꓬꓲ ꓗꓴ ꓬꓲ ꓫꓸ ꓠꓬꓲ ꓬꓲ ꓫꓸ ꓠꓬꓲ ꓮ ꓡꓲ ꓐꓯ ꓡꓰ ꓐꓯ ꓮ ꓟꓯꓸ ꓙꓳ꓿ ꓠꓲꓹ ꓟ ꓫꓸ ꓓꓴ ꓐꓰ ꓠꓲꓹ ꓟ ꓠꓯ ꓡꓰ ꓓꓴ ꓫꓵꓽ ꓬꓲ ꓒꓲꓼ ꓕꓲ ꓟ ꓠꓬ ꓣꓳ ꓮꓽ ꓘꓶꓸ ꓠꓲꓹ ꓠꓵ ꓢꓲ ꓟ ꓖꓶ ꓣꓳ ꓔꓯ ꓠ ꓡ꓿ ꓣꓳ ꓟꓲ ꓠꓲꓹ ꓠꓵ ꓢꓲ ꓟ ꓔꓯ ꓠ ꓬꓲ ꓗꓴ꓿ ꓪꓴꓸ ꓐꓯ ꓮꓽ ꓘꓶꓸ ꓠꓲꓹ ꓠꓵ ꓫꓵꓽ ꓛꓳ ꓒꓯꓹ ꓕꓽ ꓙꓳ ꓝꓲ ꓐꓯ ꓟꓽ ꓐꓯ꓿ ꓕꓲ ꓣꓳ ꓛꓳ ꓕꓲ ꓣꓳ ꓠꓲꓹ ꓠꓵ ꓡꓯꓽ ꓘꓳ ꓙꓳ꓿ ꓪꓴꓸ ꓔ ꓬꓰ-ꓢꓴ ꓠꓲ ꓐꓯ ꓓꓴ ꓟ ꓠꓯ ꓠꓴ ꓠꓲꓹ ꓠꓽ ꓠꓲ ꓮꓽ ꓘꓶꓸ ꓒꓵꓽ ꓥ ꓮꓽ ꓖ ꓐꓯ ꓥ ꓬꓲ ꓑꓶꓸ ꓔ ꓗꓪ ꓓꓶꓽ ꓓꓰꓽ ꓥꓳ ꓐꓯ ꓠꓲ ꓙ ꓟꓽ ꓠꓸ ꓓꓴ ꓟ ꓠꓴ ꓠꓲꓹ ꓪꓴꓸ ꓕꓲ ꓫꓵꓽ ꓟꓽ ꓠꓲ ꓢꓲ ꓟꓸ ꓖꓳ ꓐꓯ ꓫꓵꓽ꓿ ꓘꓳ ꓡꓱ ꓕꓳ ꓕꓳ ꓶ ꓗꓪ ꓥ ꓟꓲ ꓪꓴꓸ ꓡꓰ ꓔꓲ ꓐꓯ ꓥꓳ꓿ ꓠꓴ ꓠꓲꓹ ꓠꓽ ꓠꓲ ꓮꓽ ꓙꓵ ꓕꓲ ꓢ ꓪꓴꓽ ꓙꓳ꓿ ꓪꓴꓸ ꓡꓰ ꓖꓶ ꓗꓪ ꓕꓲ ꓘꓶꓽ ꓤ ꓠꓲꓹ ꓟꓲ ꓣꓳ ꓧꓪꓸ ꓛꓲ ꓓꓴ ꓟ ꓠꓲ ꓠꓴ ꓠꓲꓹ ꓙꓳ ꓟ ꓗꓪ ꓬꓲ ꓠꓻ ꓓꓴ ꓖꓽ ꓘꓶꓸ ꓙꓳ ꓐꓷ ꓐꓷ ꓫꓵꓽ꓿ ꓮꓽ ꓢꓳ ꓒ ꓔ ꓗꓪ ꓟꓴꓽ ꓖꓪ ꓣꓳ ꓔꓯ ꓕꓲ ꓟ ꓖꓪ ꓖꓴ ꓡꓳ ꓡꓰ ꓬꓰ-ꓢꓴ ꓥꓪ ꓐꓱ ꓶ ꓮ ꓡꓲ ꓬꓰ ꓐꓯ ꓫꓵꓻ ꓙ ꓗꓷ ꓙꓳ꓿ ꓬꓰ-ꓢꓴ ꓥꓪ ꓐꓱ ꓶ ꓢꓯꓸ ꓬꓲꓼ ꓡ ꓪꓳ ꓙꓳ꓿ ꓥꓪ ꓠꓲꓹ ꓟ ꓫꓸ ꓟ ꓮꓽ ꓙꓵ ꓮ ꓡꓲ ꓟ ꓠꓲ ꓟꓯꓻ ꓙꓰ ꓐꓯ ꓬꓰ-ꓢꓴ ꓠꓲ ꓟꓽ ꓓ ꓣꓳ ꓔꓯ ꓠꓲꓹ ꓠꓵ ꓕꓽ ꓟꓽ ꓓ ꓡꓰ ꓗꓹ ꓬꓰ ꓣꓳ ꓑꓶꓸ ꓓꓴ ꓠꓲ ꓬꓲ ꓟꓸ ꓟꓲ ꓠꓬ ꓕꓱ ꓡꓱ ꓡꓳ ꓫꓵꓽ ꓛꓳ ꓒꓯꓹ ꓐꓴ꓿ ꓪꓴꓸ ꓡꓰ ꓐꓯ ꓪꓴꓸ ꓟ ꓬꓲ ꓡ ꓖꓴ ꓟ ꓮ ꓡꓲ ꓔ ꓠꓲ ꓡ ꓐꓯ ꓥꓪ ꓚꓲ ꓛꓬ ꓓꓵꓽ ꓙꓽ ꓓꓴ ꓟ ꓠꓬꓽ ꓬꓲ ꓕꓽ ꓪꓴꓸ ꓡꓰ ꓧꓪꓸ ꓬꓲ ꓕꓽ ꓪꓴꓸ ꓟ ꓗꓪ ꓚꓳꓸ ꓠꓲ ꓢꓴ ꓐꓱ ꓶ ꓟ ꓟꓽ ꓙꓽ ꓟꓶ ꓒꓴ ꓧꓪ ꓖꓶ ꓥꓪ ꓪ ꓕꓽ ꓓꓻ ꓐꓱ ꓫꓵꓽ ꓮ ꓟꓶ ꓒ ꓶ ꓡꓯ ꓬꓲ ꓖꓪ ꓖꓶ ꓠꓲ ꓮ ꓐꓶ ꓕꓲ ꓒꓯꓼ ꓒꓯꓼ ꓤ ꓐꓯ ꓠꓴ ꓔꓯ ꓬꓰ ꓙ ꓕꓽ ꓥ ꓮ ꓡꓲ ꓡꓰ ꓔꓴ ꓗꓪ ꓟꓲꓽ ꓟ ꓒꓴ ꓪ ꓡ ꓚꓱꓹ ꓟ ꓥ ꓡꓰ ꓕꓽ ꓪꓳ ꓐꓱ ꓫꓵꓽ ꓣꓳ ꓕꓯ ꓠꓽ ꓥ ꓠꓲ ꓢꓴ ꓮꓽ ꓓꓳ ꓪꓯ ꓥ ꓢꓷꓸ ꓠꓲ ꓥ ꓚꓴꓽ ꓬꓰ ꓥ ꓜꓽ ꓡꓰ ꓕꓳ ꓶ ꓢꓴ ꓗꓸ ꓠꓯꓸ ꓕꓱ ꓡꓱ ꓬꓰ ꓓꓴ ꓥ꓿ ꓪꓴꓸ ꓡꓰ ꓖꓶ ꓢꓴ ꓐꓱ ꓶ ꓬꓰ ꓥ꓾ ꓠꓴ ꓚꓲ ꓛꓬ ꓐꓱ ꓶ ꓬꓰ ꓥ꓿ ꓠꓴ ꓚꓲ ꓛꓬ ꓐꓱ ꓶ ꓐꓯ ꓕꓽ ꓧꓪ ꓒꓴ ꓥꓳ ꓗꓪ ꓟꓳ selfish ꓐꓯ꓿ ꓚꓲ ꓛꓬ ꓔꓯ ꓓꓰꓽ ꓓꓵꓽ ꓙꓽ ꓢꓲ ꓬꓲ ꓓꓳ ꓡ ꓓꓴ ꓟ ꓔꓯ selfish ꓐꓯ ꓥ꓿ ꓮ ꓕꓽ ꓚꓲ ꓛꓬ ꓔꓯ ꓓꓰꓽ ꓠ ꓠꓬꓹ ꓕꓯ ꓠꓲ ꓕꓱ ꓡꓱ ꓠ ꓠꓬꓹ ꓕꓯ ꓣꓳ ꓮ ꓗꓪ ꓗꓪ ꓖꓬ ꓢꓴ ꓔꓯ ꓜꓯꓼ ꓬꓰ ꓟꓽ ꓜꓯꓼ ꓬꓰ꓿ ꓮ ꓟꓶ ꓕꓲ ꓟ ꓔꓯ ꓥꓪ ꓘꓶꓸ ꓜꓲꓼ ꓐꓯ ꓢꓯꓼ ꓩꓴ ꓟ ꓣꓴ ꓦ ꓢꓴ ꓕꓱ ꓡꓰ ꓕꓱ ꓡꓰ ꓕꓱ ꓡꓰ ꓖꓰ ꓢꓴ ꓙ ꓖꓴ ꓫꓱꓽ ꓠꓬ ꓡꓰ꓿ ꓮ ꓟꓲ ꓫꓵꓻ ꓟꓲ ꓬꓲ ꓪꓽ ꓡꓳ ꓖꓪ ꓫꓵꓽ ꓕꓲ ꓟ ꓓꓳ ꓡ ꓢꓲ ꓠꓲ ꓙꓳ ꓮ ꓙꓬ ꓞꓰꓻ ꓣꓳ ꓫꓵꓽ ꓘꓴ ꓜꓲ ꓛꓲ ꓡꓳ ꓫꓵꓽ ꓡꓰ ꓟꓽ ꓢꓲ ꓞꓰꓻ ꓣꓳ ꓫꓵꓽ ꓫꓵꓻ ꓢꓴ ꓖꓶ ꓕꓲ ꓖ ꓕꓲ ꓣꓳ ꓙꓳ ꓬꓲ ꓐꓷ꓿ I, me, my ꓪꓴꓸ ꓡꓰ ꓗꓹ ꓬꓲ ꓕꓽ ꓠꓽ ꓠꓲ ꓠꓴ ꓚꓲ ꓛꓬ ꓡꓰ ꓠꓻ ꓡ ꓥ꓾ ꓢꓴ ꓔꓯ ꓖꓶ ꓙꓲ ꓣꓳ ꓓꓴ ꓔꓳꓹ ꓜꓳꓽ ꓡ ꓥ꓿ ꓪꓴ-ꓢ ꯊꓳ ꓗꓪ ꓮ ꓟꓶ ꓕꓲ ꓘꓶꓽ ꓐꓯ ꓦ 2 ꓕꓲ-ꓟꓳ-ꓕꓲ-ꓪꓴ ꯊꓳ ꓶ 3 ꓕꓱ 2 ꓝꓲꓸ ꓗꓪ ꓕꓱ ꓡꓱ ꓐꓯˍ꓿ 2 ꓕꓲ-ꓟꓳ-ꓕꓲ-ꓪꓴ ꓕꓳ ꓶ 3 ꓕꓱ 2 ꓝꓲꓸ ꓗꓪ ꓮ ꓡꓲꓳ ꓐꓯ ꓠꓬ ꓞꓳ ꓤ ꓠꓽ ꓚꓲ ꓛꓬ ꓔꓯˍ ꓡꓰ ꓠꓲꓹ ꓠꓵ ꓢꓴ꓾ ꓒꓴ ꓤ ꓫꓵꓸ ꓤ ꓔꓯ ꓠꓲꓹ ꓦꓯꓸ ꓢꓴ꓾ ꓘꓶꓽ ꓘꓹ ꓢꓴ꓾ ꓢꓴ ꓔꓯ ꓟꓳꓻ ꓟꓽ ꓠꓵ ꓢꓴ꓾ ꓢꓴ ꓔꓯ ꓘꓶꓻ ꓙꓵ ꓢꓴ꓾ ꓮꓽ ꓐꓽ ꓮꓽ ꓟ ꓔꓯ ꓟꓽ ꓒꓵꓽ ꓢꓴ꓾ ꓫꓸ ꓟꓳ ꓠꓲꓹ ꓟꓽ ꓙꓳ ꓢꓴ꓾ ꓦ ꓡꓱ ꓚꓱꓹ ꓗꓪ ꓠꓲꓹ ꓟꓽ ꓡꓱ ꓢꓴ ꓕꓱ ꓡꓱ ꓫꓵꓽ ꓥ ꓡꓳ꓿ ꓣꓳ ꓓꓰ ꓪꓴꓸ ꓡꓰ ꓔ ꓚꓵ ꓫꓬꓹ ꓕꓽ ꓧꓶꓸ ꓕꓲ 2000 ꓘꓳꓼ ꓟꓽ ꓞꓲ ꓗꓪ ꓖꓶ ꓪꓴꓸ ꓡꓰ ꓔꓲ ꓔ ꓐꓴ ꓡꓯ ꓖꓯ꓿ ꓞꓳ ꓤ ꓐꓯ ꓕꓽ ꓕꓱ ꓫꓵꓽ ꓔꓯ ꓐꓯ ꓐꓷ ꓡꓰ ꓥꓳ ꓡꓰ꓿ ꓟꓽ ꓦ ꓡꓱ ꓢꓴ ꓐꓯ ꓬꓰ ꓟꓽ ꓢꓷꓸ ꓠꓲ ꓥꓳ꓾ ꓪꓴ-ꓢ ꓠꓵ ꓠꓲꓹ ꓟꓽ ꓢꓷꓸ ꓠꓲ ꓕꓲ ꓔꓳ ꓫꓬꓹ ꓖꓽ ꓖꓶ ꓐꓯ ꓖꓽ ꓖꓶ ꓟꓽ ꓗꓴꓸ ꓟ ꓟꓽ ꓥ ꓙꓳ꓿ ꓦ ꓡꓱ ꓢꓴ ꓘꓴꓽ ꓗꓪ ꓖꓶ ꓪꓴꓸ ꓡꓰ ꓔꓲ ꓔ ꓙꓳ꓿ ꓡꓯꓼ ꓧꓪ ꓦ ꓡꓱ ꓢꓴ ꓛꓳꓽ ꓦ ꓡꓱ ꓢꓴ ꓖꓶ ꓠꓲ ꓟꓽ ꓦ ꓡꓱ ꓢꓴ ꓟ ꓕꓯꓽ ꓢꓲ ꓡꓰ ꓦꓶ ꓫꓵꓽ ꓠꓬ ꓐꓯˍ ꓟ ꓦ ꓒꓴ ꓟꓵꓽ ꓗꓪ ꓬꓲ ꓪꓽ ꓕꓲ ꓫꓵꓽ ꓢꓲ ꓒꓽ ꓟꓲ ꓔꓯ ꓗꓪ ꓟꓳ ꓫꓵꓽ ꓪꓴꓸ ꓓꓯ ꓣꓳ ꓫꓵꓽ ꓕꓽ ꓮ ꓟꓳ ꓠꓴ ꓪꓽ ꓦ ꓡꓱ ꓢꓴ ꓥ ꓢꓲ ꓗꓷ ꓟꓽ ꓦ ꓡꓱ ꓢꓴ ꓡꓰ ꓕꓲ ꓠꓬ ꓟꓽ ꓔ ꓡꓰ ꓐꓱ ꓫꓵꓽ ꓔꓳꓹ ꓜꓳꓽ ꓠꓬꓲˍ ꓙꓳ꓿ ꓮ ꓡꓲ ꓔ ꓠꓲ ꓪꓴꓸ ꓡꓰ ꓐꓯˍ ꓐꓯ ꓕꓽ ꓠꓴ ꓠꓽ ꓦ ꓡꓱ ꓢꓴ ꓥ ꓢꓲ ꓠꓴ ꓢꓲ ꓙꓲꓽ ꓙꓳˍ ꓡꓰ ꓠꓴ ꓔꓯ ꓟꓽ ꓖꓽ ꓖꓶ ꓐꓱ ꓫꓵꓽ ꓠꓴ ꓗꓽ ꓟꓽ ꓫꓵ ꓫꓵ ꓬꓲ ꓫꓵꓽ ꓐꓯ ꓡꓯꓼ ꓧꓪ ꓦ ꓡꓱ ꓚꓱꓹ ꓑꓶꓸ ꓓꓴ ꓠꓲ ꓖꓳ ꓢꓲ ꓟ ꓔꓯ ꓝꓴꓲ ꓬꓲ ꓐꓶꓹ ꓖꓴ ꓫꓵꓽ ꓠꓯ ꓔꓳꓹ ꓒ ꓟ ꓠꓲ ꓪ ꓕꓯ ꓫꓵꓽ ꓘꓶꓽ ꓢꓲ ꓟ ꓘꓶꓸ ꓘꓶꓽ ꓫ ꓕꓳ ꓫꓵꓽ ꓪꓴꓸ ꓑ ꓟ ꓗꓪ ꓮ ꓟꓶ ꓠꓲꓹ ꓟꓲ ꓣꓳ ꓘꓴ ꓜꓲ ꓞꓳ ꓗꓪ ꓥ ꓟꓲ꓾ ꓣꓳ ꓘꓹ ꓗꓪ ꓥ ꓟꓲ꓾ ꓣꓳ ꓟꓬꓱꓽ ꓣꓳ ꓡꓳ ꓮꓽ ꓙꓵ ꓗꓪ ꓥ ꓟꓲ꓾ ꓬꓲ ꓠꓽ ꓔꓲ ꓔꓲ ꓓꓴˍ ꓐꓯ ꓢꓲ ꓟ ꓙꓳˍ ꓥꓳ꓿ ꓟꓽ ꓠꓬ ꓠꓯ ꓠꓲ ꓮ ꓡꓲ ꓟ ꓖꓶ ꓐꓯ ꓟꓽ ꓑꓶꓸ ꓥ꓿ ꓪ ꓕꓽ ꓠꓻ ꓓꓴ ꓬꓰ ꓓꓴ ꓟ ꓠꓽ ꓢꓴ ꓐꓯ ꓪꓽ ꓡꓰ ꓥꓳ ꓡꓳꓸ ꓠꓬꓲˍ ꓟ ꓗꓪ ꓙꓲˍ ꓟ ꓕꓲ ꓫꓵꓽ ꓥꓳ ꓡꓳꓸ ꓠꓬꓲˍ ꓟ ꓗꓪ ꓟꓽ ꓛꓱꓼ ꓡ꓿ ꓥ ꓠꓬ ꓫꓸ ꓪ ꓕꓲ ꓘꓶꓽ ꓡꓲ ꓡꓲ ꓤ ꓕꓱ ꓦ ꓬꓲ ꓠꓲꓹ ꓢꓲ ꓢꓲ ꓕꓱ ꓦ ꓬꓲ ꓟꓽ ꓥ ꓟ ꓗꓪ ꓚꓵ ꓫꓬꓹ ꓦ ꓬꓲ ꓮ ꓡꓲ ꓡꓱ ꓫꓵꓽ ꓕꓲ ꓫꓵꓽ ꓑꓶꓸ ꓓꓴ ꓗꓪ ꓛꓳ ꓠꓲ ꓮꓽ ꓘꓶꓸ ꓠꓻ ꓬꓰ꓿ ꓳ ꓡꓱ ꓖꓶ ꓮꓽ ꓘꓶꓸ ꓙꓬꓽ ꓫꓸ ꓓꓴ ꓟ ꓬꓲ ꓕꓳꓼ ꓟ ꓔꓯ ꓔꓲ ꓙꓽ ꓟꓶ ꓠꓬꓲ ꓢꓲ ꓡꓯ ꓠꓻ ꓡꓳ ꓐꓯ ꓕꓽ ꓡꓰ ꓮ ꓐꓯ ꓮ ꓡꓲ ꓬꓰ ꓡꓯ ꓐꓯ꓿ ꓪꓴ-ꓢ ꓕꓳ ꓶ ꓠꓬ ꓧꓪꓸ ꓣꓳ ꓫꓵꓽ ꓙ ꓖꓴ ꓣꓳ ꓔꓯ ꓟꓸ ꓦꓳ꓿ ꓪ ꓐꓯ ꓧꓪꓸ ꓬꓲ ꓛꓱꓽ ꓟ ꓔꓯ ꓗꓹ ꓔꓲ ꓠꓬꓲ ꓢꓲ ꓡꓯ ꓠꓯ꓿ ꓮ ꓠꓯ ꓠꓲꓹ ꓟꓬꓹ ꓖꓯ ꓟꓬ ꓐꓱ ꓫꓬꓹ ꓥꓳ ꓡꓳꓸ ꓓꓴ ꓟꓽ ꓙꓳ ꓡꓯ꓿ ꓟꓽ ꓦ ꓡꓱ ꓢꓴ ꓦ ꓡꓱ ꓢꓴ ꓕꓲ ꓡꓲ ꓥꓳ ꓙꓳ ꓟ ꓟꓸ ꓒ ꓟ ꓠꓲ ꓮ ꓠꓯ ꓟꓽ ꓥ ꓬꓲ ꓦ ꓡꓱ ꓢꓴ ꓟꓽ ꓦ ꓡꓱ ꓢꓴ ꓟ ꓫꓱꓸ ꓡꓯꓽ ꓧꓪ ꓓꓴ ꓟ ꓮꓸ ꓫꓵ ꓥ꓿ ꓡ ꓞꓳ ꓫꓱꓹ ꓪꓴꓸ ꓠꓶ ꓣꓳ ꓗꓳꓸ ꓓꓱ ꓡ ꓞꓳ ꓛꓳꓽ ꓡ ꓞꓳ ꓙ ꓡꓯꓽ ꓧꓪ ꓓꓴ ꓟ ꓖꓶ ꓣꓳ ꓠꓽ ꓣꓳ ꓕꓲ ꓥꓳꓽ ꓟꓽ ꓕꓱ ꓮꓽ ꓙꓵ ꓢꓴ ꓬꓲ ꓥꓳꓽ ꓟ ꓕꓲ ꓟ ꓥꓳ꓿ ꓓꓴꓽ ꓙꓽ ꓛꓱꓹ ꓗꓷ ꓠꓲ ꓟꓲ ꓠꓯ ꓞꓳ ꓤ ꓐꓯ ꓕꓽ ꓠꓽ ꓠꓲ ꓬꓲ ꓫꓱꓹ ꓟꓽ ꓠꓴ ꓥ ꓞꓳ ꓤ ꓐꓯ ꓓꓴ ꓟ ꓕꓲ ꓟ ꓔꓯ ꓐꓯ ꓥꓳ꓿ ꓠꓻ ꓓꓳ ꓣꓳ ꓐꓯ ꓕꓽ ꓠꓽ ꓠꓲ ꓬꓲ ꓪꓴꓸ ꓕꓲ ꓟ ꓟ ꓮ ꓡꓲ ꓐꓯ ꓗꓴ ꓥ꓿ ꓦꓯꓸ ꓑꓹ ꓖꓶ ꓠꓻ ꓓꓳ ꓬꓲ ꓗꓸ ꓠꓯ ꓠꓲ ꓥ ꓔꓯ ꓔ ꓗꓪ ꓠꓻ ꓓꓳ ꓣꓳ ꓐꓯ ꓢꓲ ꓣꓳ ꓪꓴꓸ ꓡꓰ ꓙꓽ ꓟꓶ ꓛꓲ ꓡꓳ ꓫꓬ ꓠꓯ ꓮ ꓕꓽ ꓠꓲ ꓛꓲ ꓜꓯꓼ ꓬꓲ ꓖꓶ ꓠꓲ ꓮ ꓟꓲ ꓥ ꓬꓰ ꓟꓴ ꓟꓽ ꓜꓳ ꓢꓲ ꓔ ꓗꓪ ꓮ ꓕꓽ ꓔꓲ ꓠꓻ ꓓꓳ ꓣꓳ ꓐꓯ ꓫꓬ ꓠꓯ ꓖꓶ ꓪ ꓠꓬꓲ ꓖꓶ ꓕꓲ ꓝꓲꓸ ꓠꓽ ꓠꓹ ꓥꓳ ꓡꓰ꓿ ꓠꓯ ꓞꓲꓼ ꓟ ꓟꓽ ꓫꓬ ꓪ ꓥꓳ ꓐꓯ ꓠꓻ ꓓꓳ ꓟ ꓫꓵ ꓛꓱꓼ ꓬꓰ ꓮꓽ ꓢꓯꓼ ꓗꓷ ꓬꓰ ꓥꓳ ꓡꓰ ꓐꓳ ꓛꓲ ꓡꓳ ꓠꓲ ꓗ ꓡꓳ ꓡꓰ ꓗꓳ ꓑꓳ ꓠꓽ ꓗꓳ ꓑꓳ ꓣꓳ ꓞꓳ ꓦ ꓕꓲ ꓔꓱꓹ ꓗꓪ ꓞꓳ ꓤ ꓬꓲ ꓫꓱꓹ ꓬꓲ ꓠꓲꓹ ꓟ ꓗꓪ ꓖꓶ ꓪꓴꓸ ꓡꓰ ꓔ ꓪꓽ ꓡꓰ ꓔ ꓥ ꓐꓯ ꓓꓴ ꓟ ꓧꓪꓸ ꓛꓲ ꓓꓴ ꓙꓳ꓿ ꓬꓲ ꓪꓴꓸ ꓕꓽ ꓠꓻ ꓓꓴ ꓡꓳ꓿ ꓕꓳ ꓟ ꓥ ꓔꓯ ꓕꓲ ꓐꓯ ꓓꓴ ꓟ ꓥ ꓘꓶꓸ ꓟꓽ ꓗꓹ ꓛꓲ ꓣꓳ꓿ ꓪꓴ-ꓢ ꓕꓳ ꓶ ꓮ ꓡꓲ ꓐꓯ ꓐꓯ ꓕꓽ ꓟꓲꓽ ꓟꓲ ꓟꓽ ꓖꓴ ꓓꓵꓽ ꓬꓰ ꓕꓽ ꓠꓲꓹ ꓞꓹ ꓡꓰ ꓬꓰ ꓙꓳ ꓐꓯ꓿ ꓬꓲ ꓟꓸ ꓟꓲ ꓟ ꓕꓱ ꓡꓱ ꓡꓳ ꓫꓴ ꓥꓳ ꓡꓯ꓿ ꓠꓴ ꓪꓽ ꓟꓽ ꓢꓷꓸ ꓔꓳ ꓫꓵꓽ ꓕꓲ ꓘꓶꓹ ꓟꓽ ꓐꓯ ꓠꓲꓹ ꓟꓲ ꓪꓴꓸ ꓡꓰ ꓖꓶ ꓕꓲ ꓗ ꓕꓲ ꓘꓶꓽ ꓟ ꓣꓳ ꓢꓲ ꓠꓲ ꓮꓽ ꓔꓲ ꓓꓵꓽ ꓙ ꓠꓬꓲ ꓡꓯ꓿ ꓠꓬꓲ ꓘꓶꓽ ꓕꓲ ꓘꓶꓽ ꓣꓳ ꓔꓳꓹ ꓜꓳꓽ ꓡꓰ ꓕꓽ ꓠꓻ ꓓꓳ ꓣꓳ ꓐꓯ ꓠꓴ ꓟꓽ ꓢꓷꓸ ꓔ꓿ ꓪꓴꓸ ꓕꓽ ꓬꓲ ꓠꓻ ꓟ ꓠꓲꓹ ꓞꓹ ꓟꓽ ꓟꓶ ꓬꓰ ꓢꓲ ꓙꓳ ꓢ꓿ ꓪꓴꓸ ꓟ ꓒ ꓕꓲ ꓗꓪ ꓠꓯ ꓠꓲ ꓕꓲ ꓝꓲꓸ ꓤ ꓡꓳ ꓕꓽ ꓠꓴ ꓕꓱ ꓡꓰ ꓔꓳ ꓫꓵꓽ ꓐꓯ ꓢꓲ ꓞꓳ ꓤ ꓟ ꓔꓯ ꓕꓲ ꓘꓳ ꓠꓲꓹ ꓟ ꓟ ꓪꓴ-ꓢ ꓕꓳ ꓶ ꓗꓪ ꓐꓯ ꓠꓲꓹ ꓟ ꓟ ꓘꓪꓽ ꓘꓪꓽ ꓗ ꓬꓰ ꓐꓯ ꓫꓬ ꓠꓯ ꓣꓳ ꓠꓲꓹ ꓟ ꓗꓷ ꓐꓯ ꓠꓯ ꓕꓲ ꓐꓱ ꓢꓴ ꓠꓴ ꓕꓱ ꓡꓱ ꓬꓰ ꓗꓷ ꓐꓯ ꓥ꓿ ꓟꓽ ꓥ ꓐꓯ ꓠꓲꓹ ꓟ ꓙꓰ꓾ ꓟꓽ ꓥ ꓐꓯ ꓠꓴ ꓔꓯ ꓫꓬꓹ ꓖꓪ ꓠꓲ ꓐꓯ ꓠꓴ ꓟ ꓠꓲꓹ ꓟ ꓟ ꓡꓳ ꓫꓵ꓿ ꓠꓲꓹ ꓟ ꓘꓴꓽ ꓗꓪ ꓠꓻ ꓓꓳ ꓡꓰ ꓕꓽ ꓠꓽ ꓠꓲ ꓣꓳ ꓠꓲꓹ ꓟ ꓟ ꓫꓸ ꓬꓰ ꓥ ꓐꓯ ꓓꓴ ꓟ ꓔꓲ ꓐꓯ ꓠꓴ ꓔ ꓟꓳ꓿ ꓮ ꓕꓽ ꓪꓴꓸ ꓡꓰ ꓥ ꓟ ꓕꓱ ꓡꓰ ꓥ ꓟ ꓐꓯ ꓫꓬ ꓫꓬ ꓖꓶ ꓟꓽ ꓟꓳ ꓣꓳ ꓠꓲꓹ ꓟ ꓫꓸ ꓓꓴ ꓟ ꓠꓲ ꓘꓴ ꓜꓲ ꓟ ꓕꓯ ꓢꓲ ꓡꓯꓼ ꓠꓬꓲ ꓟ ꓔꓯ ꓕꓯ ꓜꓯꓼ ꓬꓲ ꓕꓲ ꓑꓹ ꓟ ꓠꓽ ꓠꓱꓸ ꓐꓯꓼ ꓔꓯ ꓟꓽ ꓙ ꓟꓶ ꓡꓳ ꓟ꓿ ꓪꓴꓸ ꓔꓯ ꓑꓹ ꓠꓽ ꓥ ꓔꓯ ꓡꓯꓼ ꓠꓬꓲ ꓟꓸ ꓓꓰꓽ ꓠꓽ ꓣꓳ ꓐꓯ ꓟ ꓬꓲ ꓢꓲꓽ ꓟ ꓖꓶ ꓕꓱ ꓠꓬꓲ ꓮ ꓬꓰ ꓥ ꓡꓯꓼ ꓢꓴ ꓕꓲ ꓫꓸ ꓤ ꓟ ꓐꓱ ꓪꓴꓸ ꓕꓱ ꓥꓳ ꓡꓰ ꓪꓴꓸ ꓔꓯ ꓑꓹ ꓟ ꓠꓲꓹ ꓟ ꓟ ꓠꓻ ꓗꓪ ꓗꓴꓸ ꓓꓵꓽ ꓗꓪ ꓖꓶ ꓠꓻ ꓪꓴꓸ ꓡꓰ ꓖꓶ ꓠꓲꓹ ꓟ ꓗꓪ ꓠꓻ ꓓꓴ ꓟ ꓠꓲ ꓢꓴ ꓟꓳꓻ ꓪ ꓟꓽ ꓓ꓿ ꓣꓳ ꓚꓲ ꓛꓬ ꓖꓶ ꓕꓲ ꓧꓪꓹ ꓧꓪꓹ ꓡꓰ ꓟꓳꓻ ꓪ ꓟꓽ ꓓ꓿ ꓪꓴꓸ ꓠꓽ ꓮꓽ ꓘꓶꓸ ꓠꓻ ꓠꓬꓹ ꓕꓲ ꓑꓹ ꓟ ꓘꓪꓽ ꓓꓴ ꓟ ꓖꓶ ꓕꓱ ꓡꓰ ꓓꓳ ꓡ ꓠꓲꓹ ꓟ ꓩꓴ ꓓꓴ ꓟ ꓙꓳ ꓡ ꓖꓽ ꓖꓶ ꓓꓴ ꓟ ꓖꓶ ꓮ ꓙ ꓙ ꓟꓶꓽ ꓬꓰ ꓕꓽ ꓠꓽ ꓠꓲ ꓪꓴꓸ ꓔꓯ ꓑꓹ ꓡꓰ ꓟ ꓡ ꓢ-ꓓꓯ ꓡꓳ ꓫꓵ꓿ ꓪꓴꓸ ꓔꓯ ꓑꓹ ꓟ ꓬꓲ ꓟꓲꓽ ꓟ ꓬꓰ ꓡꓳ ꓫꓵ꓿ ꓬꓰ-ꓢꓴ ꓠꓲ ꓖꓶ ꓐꓯ ꓦ ꓥꓳ꓿ ꓮꓽ ꓢꓳ ꓖꓶ ꓣꓳ ꓵ ꓗꓷ ꓥ꓿ ꓕꓲ ꓒꓲ-ꓕꓱ ꯊꓳ ꓡꓰ ꓕꓱ ꓗꓪ ꓖꓶ ꓙꓳˍ ꓥꓳ꓿ ꓮ ꓡꓲ ꓖꓶ ꓠꓲ ꓣꓳ ꓔꓯ ꓔꓳꓹ ꓜꓳꓽ ꓡ ꓓꓴ ꓟ ꓠꓲ ꓙꓳˍ ꓥ ꓟꓲ ꓠꓯ ꓕꓱ ꓟ ꓗꓪ ꓪꓴꓸ ꓡꓰ ꓖꓶ ꓪꓴꓸ ꓟ ꓔꓯ ꓠꓴ ꓪꓴꓸ ꓓꓴ ꓕꓽ ꓕꓱ ꓐꓱ ꓫꓵ꓾ ꓕꓽ ꓘꓳ ꓣꓴ ꓐꓱ ꓫꓵ꓾ ꓠꓴ ꓪꓽ ꓗꓹ ꓕꓴ ꓘꓴꓻ ꓕꓽ ꓗꓷ ꓤ꓾ ꓠꓴ ꓪꓽ ꓡꓯꓼ ꓙꓬ ꓘꓴꓻ ꓪꓴꓸ ꓟ ꓕꓽ ꓗꓷ꓾ ꓟꓽ ꓙꓲ ꓓꓴ ꓟ ꓕꓽ ꓗꓷ ꓐꓱ ꓫꓵ꓿ ꓮ ꓠꓬꓲ ꓐꓲꓽ ꓪꓽ ꓡꓰ ꓔ ꓖꓶ ꓪꓴꓸ ꓔꓲ ꓑꓹ ꓕꓽ ꓗꓷ ꓐꓱ ꓫꓵ꓿ ꓠꓲꓹ ꓟ ꓘꓴꓽ ꓗꓪ ꓕꓽ ꓚꓵ ꓔ ꓐꓱ ꓫꓵ꓿ ꓮ ꓕꓽ ꓪꓴꓸ ꓔꓲ ꓑꓹ ꓟ ꓡꓰ ꓗꓷ ꓡꓰ ꓥ ꓐꓯ ꓕꓽ ꓢ-ꓓꓯ ꓡ ꓡ ꓢꓲ ꓠꓲ ꓐꓯ ꓢꓲ ꓠꓲ ꓬꓲ ꓛꓲ ꓕꓳꓼ ꓕꓲ ꓟ ꓪ ꓬꓰ ꓫꓵ꓿ ꓮ ꓟ ꓖꓶ ꓪꓴ-ꓢ ꓕꓳ ꓗꓪ ꓙꓳ ꓢ-ꓓꓯ ꓔꓯ ꓛꓲ ꓕꓳꓼ ꓕꓽ ꓙꓲ ꓖꓶ ꓙꓳ꓿ ꓛꓲ ꓕꓳꓼ ꓙꓲ ꓓꓴ ꓟ ꓬꓲ ꓪꓴꓸ ꓕꓲ ꓫꓵꓽ ꓟ ꓫꓵꓽ ꓐꓯ ꓦ ꓪꓴ-ꓢ ꓕꓳ ꓗꓪ ꓠꓲꓹ ꓟ ꓘꓪꓽ ꓓꓴ ꓟ ꓐꓰ ꓖꓽ ꓖꓶ ꓠꓲꓹ ꓟ ꓙꓳ ꓓꓴ ꓟ ꓪꓴꓸ ꓟ ꓬꓲ ꓪꓴꓸ ꓕꓲ ꓕꓳꓼ ꓟ ꓢ-ꓓꓯ ꓮꓽ ꓘꓶꓸ ꓠꓱ ꓓꓴ ꓕꓲ ꓕꓳꓼ ꓟ ꓥꓳ ꓐꓯˍ ꓟ ꓥꓳ ꓡꓰ꓿ ꓣꓳ ꓟꓽ ꓬꓹ ꓟꓴ ꓥꓳ ꓐꓯ ꓠꓯ ꓠꓲ ꓣꓳ ꓙꓲ ꓚꓱꓹ ꓟ ꓖꓶ ꓠꓲ ꓮ ꓔꓯ ꓠꓴ ꓠꓴ ꓮꓽ ꓗ ꓬꓰ ꓪ ꓔ ꓗꓪ ꓫꓵꓽ ꓪꓴ ꓟ ꓠꓲ ꓧꓪꓸ ꓬꓰ ꓕꓽ ꓠꓯ ꓠꓲ ꓦꓯꓸ ꓑ ꓠꓲꓹ ꓟ ꓟ ꓘꓪꓽ ꓘꓪꓽ ꓗ ꓣꓳ ꓐꓯ ꓕꓽ ꓠꓯ ꓠꓲ ꓢ-ꓓꓯ ꓖꓶ ꓓꓵꓽ ꓡꓳ ꓐꓯ ꓕꓽ ꓠꓯ ꓠꓲ ꓢ-ꓓꓯ ꓠꓽ ꓠꓲ ꓣꓳ ꓔꓯ ꓠꓲꓹ ꓟ ꓟ ꓘꓪꓽꓳ꓾ ꓠꓲꓹ ꓟ ꓟ ꓫꓸ ꓣꓳ꓾ ꓠꓲꓹ ꓟ ꓟ ꓗꓷꓳ ꓐꓯ ꓕꓲ ꓑꓹ ꓟ ꓠꓽ ꓠꓲ ꓕꓲ ꓑꓹ ꓬꓲ ꓠꓬ ꓢꓶꓽ ꓟ ꓪꓴꓸ ꓘꓴꓸ ꓛꓳꓽ ꓠꓬꓹ ꓕꓽ ꓥ ꓕꓱ ꓡꓱ ꓬꓰ ꓓꓴ ꓥ ꓐꓯ ꓢꓲ ꓪꓴꓸ ꓕꓲ ꓑꓹ ꓣꓳ ꓔꓯ ꓠꓸ ꓔ ꓫꓵ꓿ ꓢ-ꓓꓯ ꓠꓲ ꓣꓳ ꓔꓯ ꓠꓸ ꓔ ꓫꓵ꓿ ꓕꓱ ꓟ ꓬꓲ ꓕꓲ ꓫꓬꓹ ꓥ ꓥ ꓠꓯ ꓪꓴꓸ ꓡꓰ ꓖꓶ ꓐꓯ ꓟꓸ ꓟꓲ ꓕꓲ ꓙꓵꓹ ꓔꓬ ꓚ ꓟꓽ ꓛꓲ ꓗꓴ ꓠꓯ ꓐꓱ ꓪꓴꓸ ꓡꓰ ꓖꓶ ꓪꓴ-ꓢ ꓕꓳ ꓗꓪ ꓠꓲꓹ ꓟ ꓟ ꓘꓪꓽ ꓪꓴꓸ ꓫꓵꓽ ꓙꓳˍ ꓕꓽ ꓮ ꓡꓲ ꓮ ꓡꓲ ꓙꓳ ꓐꓯ꓿ ꓣꓳ ꓮꓽ ꓙꓵ ꓢꓴ ꓕꓲ ꓣꓳ ꓛꓳ ꓕꓲ ꓣꓳ ꓢꓯꓼ ꓖꓶ ꓡꓯꓽ ꓧꓳ ꓟꓽ ꓐꓯ꓿ ꓟꓴꓽ ꓗꓪ ꓗꓴꓷꓼ ꓗꓪ ꓖꓰ ꓠꓹ ꓟ ꓐꓱ ꓗꓽ ꓔ ꓓꓴ ꓟ ꓠꓲꓹ ꓟ ꓘꓪꓽ ꓓꓴ ꓟ ꓕꓲ ꓟ ꓥꓳ ꓡꓰ ꓠꓱꓸ ꓐꓯ ꓖꓶ ꓙꓳˍ ꓥꓳ꓿ ꓪꓴꓸ ꓡꓰ ꓖꓶ ꓕꓲ ꓟ ꓟ ꓡꓰ ꓔ ꓠꓲ ꓠꓲꓹ ꓟꓲ ꓕꓱ ꓡꓱ ꓐꓯˍ ꓐꓯ ꓕꓽ ꓕꓱ ꓕꓲ ꓟ ꓟ ꓡꓰ ꓮꓽ ꓘꓶꓸ ꓟꓽ ꓙꓵꓻ ꓫꓵꓽ ꓠꓱꓸ ꓐꓯꓼ ꓮꓽ ꓟꓯꓹ ꓟꓽ ꓙꓳ꓿ ꓢ-ꓓꓯ ꓬꓲ ꓠꓸ ꓜꓽ ꓟ ꓕꓱ ꓕꓲ ꓟ ꓟ ꓠꓯꓼ ꓠꓲ ꓮꓽ ꓘꓶꓸ ꓟꓳꓻ ꓫꓸ ꓔꓳ ꓫꓵꓽ꓿ ꓠꓴ ꓔꓯ ꓔꓳꓹ ꓜꓳꓽ ꓡ ꓕꓽ ꓥ ꓔꓯ ꓕꓱ ꓡꓱ ꓠꓸ ꓟꓶ ꓡꓰꓳ ꓐꓯ ꓓꓴ ꓟ ꓠꓴ ꓟꓽ ꓢꓷꓸ꓿ ꓛꓳꓽ ꓒꓯꓹ ꓠꓲꓹ ꓟꓸ ꓖꓳ ꓡ ꓐꓯ ꓛꓳꓽ ꓒꓯꓹ ꓟ ꓔꓯ ꓕꓲ ꓗꓳ ꓠꓲꓹ ꓟ ꓗꓷ ꓣꓳ ꓫꓵꓽ꓿ ꓳ ꓡꓱ ꓫꓵꓽ ꓬꓲ ꓫꓱꓹ ꓮꓽ ꓘꓶꓸ ꓟꓽ ꓙꓵꓹ ꓫꓵꓽ ꓕꓲ ꓟ ꓒꓬꓱꓼ ꓡ ꓠꓹ ꓛꓳꓽ ꓒꓯꓹ ꓐꓴ꓿ ꓪꓴꓸ ꓡꓰ ꓠꓲ ꓣꓳ ꓖꓶ ꓠꓲ ꓬꓰ ꓟꓴ ꓠꓽ ꓔ ꓢ ꓕꓳ ꓓꓴꓽ ꓙꓽ ꓡꓯ꓿ ꓬꓲ ꓪꓴꓸ ꓕꓲ ꓕꓳ ꓠꓬ ꓮꓸ ꓫꓵ ꓥ ꓐꓯ ꓓꓴ ꓟ ꓦꓲ-ꓡꓲ ꓥꓳꓽ ꓗꓪ ꓠꓽ ꓠꓲ ꓕꓱ ꓡꓱ ꓐꓯ ꓐꓷˍ꓾ ꓢꓯꓸ-ꓓ-ꓡꓳ ꓕꓱ ꓡꓱ ꓐꓯˍ꓿ ꓖꓳ ꓡꓱ ꓟꓲ ꓦꓲ-ꓡꓲ ꓥꓳꓽ ꓗꓪ ꓪꓴꓸ ꓕꓲ ꓘꓶꓽ ꓟ ꓙꓳˍ ꓕꓯ ꓬꓲ ꓟꓸ ꓟꓲ ꓟ ꓡꓰ ꓙꓳˍ ꓐꓯ ꓕꓯ ꓠꓽ ꓠꓲ ꓬꓲ ꓘꓴꓽ ꓗꓪ ꓠꓲ ꓣꓳ ꓟꓶ ꓠꓹ ꓟ ꓐꓱ ꓧꓳꓺ ꓖꓲ ꓥ ꓡꓰ ꓥ꓾ ꓡꓳ ꓔ ꓥ ꓡꓰ ꓥ꓾ ꓮꓸ ꓫꓵ ꓥ ꓡꓰ ꓥ꓾ ꓕꓲ ꓫꓵꓽ ꓠꓲ ꓠꓴ ꓔꓯ ꓕꓲ ꓡ ꓠꓹ ꓟ ꓐꓱ ꓙꓽ ꓖꓶ ꓦ꓿ ꓳ ꓡꓱ ꓖꓶ ꓳ ꓟ ꓔꓯ ꓟꓽ ꓟꓳꓻ ꓠ ꓣꓳ ꓠꓬ ꓢꓲꓽ ꓟ ꓕꓲ ꓗꓪ ꓢꓲ ꓛꓳꓽ ꓠ ꓬꓲ ꓜꓽ ꓠꓹ ꓔ ꓓꓴ ꓟ ꓡꓯ꓿ ꓮ ꓡꓲ ꓥ ꓟꓲ ꓕꓲ ꓫꓵꓽ ꓔꓯ ꓕꓱ ꓡꓰ ꓣꓴ ꓟꓶ ꓠꓹ ꓟ ꓐꓱ ꓬꓲ ꓜꓽ ꓪ ꓔꓯ ꓣꓳ ꓫꓱꓹ ꓟ ꓠꓽ ꓠꓲ ꓣꓳ ꓔꓯ ꓕꓲ ꓠꓹ ꓟꓶ ꓠꓹ ꓟ ꓢ ꓓꓯ ꓠꓲ ꓬꓲ ꓜꓽ ꓪ ꓡꓰ ꓠꓹ ꓔꓳ ꓫꓬꓼ ꓠꓯ ꓥ ꓠꓲꓹ ꓟ ꓦꓶ ꓫꓱꓹ ꓟ ꓔꓲ ꓳ ꓟ ꓔꓲ ꓣꓳ ꓢꓲ ꓥ ꓔꓯ ꓡꓯꓼ ꓧꓪ ꓟ ꓥ ꓔꓯ ꓚꓱꓹ ꓧꓳꓽ ꓠ ꓢ ꓓꓯ ꓠꓲ ꓪ ꓡꓰ ꓠꓹ ꓔ ꓐꓱ ꓫꓵ꓿ ꓮꓸ ꓫꓵ ꓕꓲ ꓟ ꓔꓯ ꓔꓯ ꓠꓹ ꓐꓯ ꓔ ꓦꓯꓸ ꓑꓶ ꓟ ꓔꓯ ꓠꓸ ꓐꓯ ꓢꓲ ꓠꓲ ꓬꓲ ꓚꓲ ꓛꓬ ꓬꓲ ꓟꓶ ꓟ ꓔꓲ ꓓꓶ ꓢꓳ ꓗꓪ ꓡꓰ ꓠꓸ ꓤ ꓕꓯ ꓠꓲ ꓳ ꓟ ꓕꓯ ꓢ ꓟꓽ ꓙꓵ ꓠ ꓠꓸ ꓔꓳ ꓫꓬꓼ ꓘꓶꓸ ꓟꓽ ꓙꓳ ꓐꓱ ꓫꓵ ꓥ ꓪꓯ꓿ ꓢ-ꓓꓯ ꓠꓲ ꓣꓳ ꓔꓯ ꓪꓴꓸ ꓡꓰ ꓬꓰ ꓐꓱ ꓫꓵ꓿ ꓳ ꓘꓪ ꓠꓲ ꓕꓲ ꓟꓽ ꓟ ꓮꓽ ꓘꓶꓸ ꓟꓽ ꓙꓵ ꓐꓱ ꓫꓵ꓿ ꓮꓽ ꓘꓶꓸ ꓙꓵ ꓣꓳ ꓐꓱ ꓫꓵ꓿ ꓣꓳ ꓠꓯꓸꓼ ꓗꓪ ꓙꓳ ꓓꓴ ꓟ ꓠꓲ ꓕꓲ ꓣꓳ ꓔꓯ ꓠꓸ ꓔ ꓐꓱ ꓫꓵ꓿ ꓮꓳ ꓘꓰ꓿ ꓕꓱ ꓟ ꓢ-ꓓꓯ ꓠꓯ ꓠꓬ ꓘꓶꓸ ꓜꓱꓽ ꓗꓴꓸ ꓐꓷˍ꓿ ꓪꓴꓸ ꓢꓲ ꓠꓲ ꓟꓲ ꓠꓯ ꓞꓳ ꓤ ꓔꓯ ꓕꓱ ꓡꓱ ꓠꓸ ꓠꓬꓲ ꓪꓴꓸ ꓫꓬꓼ ꓠꓲ꓿ ꓮꓳ ꓘꓰ꓾ ꓪꓴꓸ ꓐꓯ ꓬꓲ ꓮ ꓡꓲ ꓠꓸ ꓔ꓿ ꓠꓴ ꓔ ꓔꓲ ꓠꓴ ꓔꓲ ꓟꓽ ꓪꓽ ꓧꓳ ꓐꓯ ꓔ꓿ ꓮ ꓔꓳ ꓟ ꓔꓴ ꓗꓪ ꓔꓲ ꓝꓲ ꓔ ꓦꓯꓸ ꓑꓸ ꓠꓲ ꓐꓯ ꓧꓳ ꓪ꓿ ꓦꓲ ꓢꓲ ꓒꓽ ꓦꓲ ꓢꓲ ꓟ ꓥ ꓡꓰ ꓥ ꓛꓳꓽ ꓒꓯꓹ ꓛꓳꓽ ꓤ ꓡꓰ ꓥ꓿ ꓣꓳ ꓟꓽ ꓢꓷꓸ ꓫꓵꓽ ꓞꓳ ꓤ ꓔꓯ ꓮꓽ ꓘꓶꓸ ꓟꓽ ꓐꓯ ꓧꓪ ꓡꓰ꓿ ꓮ ꓡꓲ ꓟꓽ ꓢꓷꓸ ꓫꓵꓽ ꓞꓳ ꓤ ꓔꓯ ꓢꓷꓸ ꓐꓯ ꓧꓪ ꓥꓳ ꓡꓯ ꓖꓯ꓿ ꓬꓲ ꓟꓽ ꓬꓲ ꓤ ꓟꓶ ꓬꓲ ꓒꓽ ꓬꓲ ꓤ ꓦꓲ ꓢꓲ ꓒꓽ ꓦꓲ ꓢꓲ ꓟ ꓛꓳꓽ ꓒꓯꓹ ꓘꓴ ꓜꓲ ꓞꓳ ꓛꓳꓽ ꓞꓳ ꓘꓴ ꓜꓲ ꓞꓳ ꓟꓽ ꓒꓬꓱꓼ ꓡ ꓕꓽ ꓐꓯ ꓠꓯ ꓠꓴ ꓥ ꓥꓳ ꓡꓰ꓿ ꓪ ꓕꓽ ꓪꓴꓸ ꓡꓰ ꓐꓯ ꓡꓯꓽ ꓧꓪ ꓓꓴ ꓟ ꓪꓴꓸ ꓟ ꓕꓲ ꓟ ꓠꓬꓲ ꓫꓵꓻ ꓕꓲ ꓫꓵꓻ ꓠꓲꓹ ꓠꓹ ꓔ ꓓꓴ ꓟ ꓠꓲ ꓜꓲꓽ ꓘꓴ ꓠꓲꓹ ꓟ ꓞꓲ ꓕꓳ ꓐꓯ ꓖꓶ ꓟꓽ ꓠ ꓠꓹ ꓔ ꓫꓵꓽ ꓐꓯ ꓢꓲ ꓦꓯꓼ ꓑ ꓪꓴꓸ ꓟ ꓗꓪ ꓙꓳ ꓠꓲꓹ ꓟ ꓟ ꓦꓶ ꓡ꓿ ꓮ ꓟꓶ ꓕꓲ ꓫꓵꓽ ꓟ ꓠꓲ ꓮꓽ ꓟꓲ ꓫꓵꓻ ꓟꓲ ꓖꓶ ꓬꓲ ꓔꓯ ꓪꓴꓸ ꓡꓰ ꓐꓯ ꓦ ꓥ ꓡꓯꓼ ꓐꓯ ꓟꓽ ꓬꓰ ꓡ꓿ ꓦ ꓡꓱ ꓐꓳ ꓠꓲꓹ ꓙꓬ ꓬꓰ ꓓꓴ ꓟ ꓗꓪ ꓚꓳ ꓗꓷ ꓠꓲ ꓣꓳ ꓡꓰ ꓠꓸ ꓐ ꓡ ꓥ꓿ ꓪ ꓓꓽ ꓟꓶ ꓕꓲ ꓟ ꓕꓲ ꓟ ꓗꓷ ꓬꓲ ꓫꓬꓹ ꓫꓵ ꓕꓲ ꓟ ꓬꓲ ꓪꓴꓸ ꓡꓰ ꓐꓯ ꓓꓴ ꓟ ꓬꓲ ꓪꓴꓸ ꓡꓰ ꓐꓯ ꓛꓱꓽ ꓐꓯ ꓢꓲ ꓚꓵ ꓫꓬꓹ ꓓꓴ ꓟ ꓚꓵ ꓫꓬꓹ ꓓꓴ ꓟ ꓠꓬ ꓓꓰꓽ ꓠꓸ ꓙꓲ ꓐꓴ ꓙꓳ ꓢ ꓓꓯ ꓠꓲ ꓐꓱ ꓫꓵ ꓥ ꓢ ꓓꓯ ꓕꓱ ꓥ ꓪ ꓡꓰ ꓕꓱ ꓫꓵ ꓕꓲ ꓑ ꓥ ꓥ ꓕꓳ ꓵ ꓦ ꓠꓲ ꓐꓱ ꓫꓵ ꓥꓳ ꓡꓰ꓿ C.S. Lewis ꓐꓱ ꓫꓵ ꓕꓲ ꓣꓳ ꓠꓲ ꓕꓳ ꓶ ꓐꓳ ꓦ Screwtape Letters ꓐꓱ ꓫꓵ ꓕꓲ ꓟ ꓪꓴꓸ ꓟ ꓠꓯ ꓠꓲ ꓞꓳ ꓤ ꓕꓲ ꓣꓳ ꓟ ꓔꓯ ꓠꓴ ꓟꓸ ꓒꓬꓹ ꓬꓰ ꓥ ꓐꓯ ꓢꓲ ꓠꓲ ꓢ ꓓꓯ ꓠꓲ ꓬꓲ ꓢꓲ ꓤ ꓟ ꓔꓯ ꓝꓲ ꓦꓳ ꓫꓬ ꓠꓯ ꓕꓱ ꓡꓱ ꓬꓲ ꓠꓬꓲ ꓐꓯ ꓕꓽ ꓥ ꓕꓱ ꓡꓱ ꓬꓲ ꓕꓽ ꓕꓲ ꓔ ꓐꓯ ꓐꓯ ꓢꓲ ꓞꓳ ꓤ ꓟ ꓠꓽ ꓘꓶꓸ ꓟꓶ ꓫꓬ ꓐꓷ ꓕꓱ ꓡꓱ ꓕꓲ ꓔ ꓐꓯ ꓐꓯ ꓠꓲ ꓢ ꓓꓯ ꓕꓲ ꓛꓱꓽ ꓗꓪ ꓚꓳ ꓟꓳꓻ ꓪ ꓡꓰ ꓞꓳ ꓤ ꓫꓱꓹ ꓟ ꓔꓯ ꓬꓲ ꓠꓲ ꓪꓴꓸ ꓡꓰ ꓐꓳ ꓦꓳ ꓫꓬ ꓠꓯ ꓪꓴꓸ ꓟ ꓛꓳꓽ ꓕꓯ ꓦꓯꓸ ꓑ ꓬꓲ ꓟꓶ ꓟꓽ ꓙꓲ ꓡ ꓟ ꓥ꓿ ꓮ ꓠꓯ ꓣꓳ ꓠꓽ ꓕꓱ ꓡꓱ ꓔꓲ ꓔ ꓐꓴ ꓫꓵꓽ ꓐꓯ ꓠꓲ ꓚꓵ ꓫꓬꓹ ꓓꓴ ꓟ ꓗꓪ ꓚꓳ ꓣꓳ ꓔꓯ ꓮꓽ ꓘꓶꓸ ꓕꓱ ꓡꓱ ꓣꓳ ꓞꓰꓻ ꓠ ꓥ꓿ ꓪꓴꓸ ꓔꓯ ꓟꓶ ꓕꓲ ꓟ ꓓꓰ ꓖꓴ ꓧꓪ ꓓꓴ ꓟ ꓕꓯ ꓠꓴ ꓜꓲ ꓛꓲ ꓐꓴ ꓛꓲ ꓖꓶ ꓛꓲ ꓟꓽ ꓗꓴꓸ ꓟꓴꓽ ꓗꓪ ꓗꓪ ꓖꓶ ꓢꓯꓼ ꓟꓽ ꓜꓰꓽ ꓟꓲꓽ ꓬꓰ ꓖꓼ ꓛꓲ ꓒꓲ ꓟꓽ ꓬꓰ ꓬꓲ ꓙꓵꓹ ꓛꓳ ꓟꓽ ꓗꓴꓸ ꓦꓲ ꓞꓲꓽ ꓐꓯ ꓐꓯ ꓙꓱꓽ ꓙꓱꓽ ꓬꓲ ꓗꓴ ꓟ ꓗꓪ ꓠꓶꓽ ꓡꓰ ꓟꓽ ꓠꓶꓽ ꓦ ꓕꓱ ꓬꓲ ꓟꓲꓽ ꓕꓲ ꓕꓴ ꓥꓳ ꓡꓰ꓿ ꓟꓲ ꓠꓯ ꓞꓳ ꓤ ꓕꓲ ꓔꓳ ꓫꓵꓽ ꓥꓳ꓿ ꓔꓳꓹ ꓡꓯꓽ ꓘꓳ ꓫꓵꓽ ꓥꓳ ꓙꓳ꓿ ꓚꓵ ꓫꓬꓹ ꓓꓴ ꓥꓳ ꓙꓳ꓿ ꓓꓰ ꓖꓴ ꓧꓪ ꓓꓴ ꓟ ꓮꓽ ꓙꓵ ꓥꓳ ꓙꓳ꓿ ꓮ ꓕꓯ ꓕꓱ ꓟ ꓙꓳ ꓡꓳ ꓐꓯ ꓕꓯ ꓬꓲ ꓪꓴꓸ ꓠꓯꓼ ꓠꓲ ꓪꓴꓸ ꓫꓬꓼ ꓟ ꓛꓬ ꓠ ꓠꓹ ꓓꓴ ꓟꓽ ꓥ ꓮꓸ ꓫꓵ ꓬꓰ-ꓢꓲ ꓪꓴꓸ ꓟ ꓮꓽ ꓘꓶꓸ ꓙꓵꓹ ꓫꓵꓽ ꓕꓲ ꓘꓶꓽ ꓔꓲ ꓥꓳ꓿ ꓳ ꓡꓰ ꓖꓶ ꓮꓽ ꓚꓲ ꓐꓲ ꓧꓪ ꓛꓲ ꓠꓴ ꓠꓲꓹ ꓟ ꓘꓴ ꓬꓲ ꓠꓻ ꓓꓴ ꓟ ꓔꓲ ꓓꓴ ꓬꓲ ꓪꓽ ꓮꓽ ꓢꓳ ꓦꓯ ꓕꓲ ꓫꓵꓽ ꓦꓯ ꓐꓲ ꓟ ꓣꓳ ꓕꓯ ꓖꓶ ꓠꓴ ꓔꓯ ꓕꓲ ꓛꓲ ꓜꓰꓽ ꓢꓲ ꓬꓲ ꓠꓻ ꓓꓴ ꓟ ꓔꓲ ꓓꓴ ꓗꓳ꓿ 2 ꓕꓲ-ꓟꓳ-ꓕꓲ-ꓪꓴ ꓕꓳ ꓶ 2 ꓕꓱ 24 ꓝꓲ 25 26 ꓖꓶ ꓙꓳˍ ꓥꓳ꓿ ꓥ ꓜ ꓕꓱ ꓡꓱ ꓵ ꓩꓴ ꓡ ꓠꓲ ꓟꓳ꓿ ꓢꓲ ꓒꓽ ꓬꓲ ꓚꓳ ꓑꓸ ꓠꓬ ꓢꓯꓼ ꓡꓯꓽ ꓘꓳ ꓢꓴ ꓬꓰ ꓟꓽ ꓓ ꓙꓳ꓿ ꓚꓳ ꓑꓸ ꓐꓯ ꓕꓯ ꓠꓲ ꓬꓲ ꓔꓯ ꓣꓱꓽ ꓙ ꓢꓴ ꓬꓲ ꓕꓲ ꓦꓲ ꓘꓴꓻ ꓔꓬ ꓢꓴ ꓬꓲ ꓕꓲ ꓦꓲ ꓢꓴ ꓖꓶ ꓐꓯ ꓠꓳ ꓫꓵ꓿ ꓚꓳ ꓑꓸ ꓐꓯ ꓕꓯ ꓠꓲ ꓢꓲ ꓗꓸ ꓠꓲ ꓓꓶꓽ ꓢꓲ ꓠꓲ ꓕꓲ ꓠꓬꓲ ꓕꓲ ꓠꓬꓲ ꓠꓴ ꓟꓽ ꓬꓰ ꓟꓽ ꓓ ꓫꓸ ꓟꓳ ꓫꓸ ꓚꓬ ꓟ ꓔꓯ ꓡꓰ ꓟꓽ ꓐꓯ꓿ ꓳ ꓟ ꓫꓳ ꓫꓳ ꓕꓲ ꓟ ꓙꓳˍ꓿ ꓢꓲ ꓒꓽ ꓦꓲ ꓠꓯꓸꓼ ꓗꓪ ꓔꓬ ꓢꓴ ꓢꓲ ꓒꓽ ꓔꓯ ꓣꓱꓽ ꓙ ꓢꓴ ꓠꓽ ꓠꓲ ꓢꓰꓼ ꓡꓯꓽ ꓘꓳ ꓢꓴ ꓬꓰ ꓟꓽ ꓓ꓿ ꓮꓽ ꓙꓵ ꓢꓴ ꓔꓯ ꓟꓳꓸ ꓠꓲꓹ ꓟ ꓙꓲˍ ꓟ ꓐꓰ ꓟꓸ ꓐ ꓡ ꓢꓴˍ ꓐꓰ ꓛꓬꓻ ꓡ ꓟ ꓔꓯ ꓜꓲꓽ ꓘꓴ ꓢꓴ ꓬꓰ ꓠꓯꓹ ꓡꓳ꓿ ꓔꓳꓹ ꓡ ꓢꓴ ꓔꓯ ꓠꓲꓹ ꓠꓴꓽ ꓠꓴꓽˍ ꓡꓰ ꓫꓬꓹ ꓔꓱꓹ ꓖꓶ꓿ ꓮꓽ ꓧꓪ ꓔꓱꓹˍ ꓟ ꓔꓯ ꓢꓷꓸ ꓡꓰ ꓗꓪ ꓛꓲ ꓪꓴ-ꓢ ꓡꓰ ꓬꓲ ꓪꓽ ꓔꓯ ꓓꓵꓽ ꓙ ꓒꓳꓹ ꓬꓲꓼ ꓡ ꓟ ꓠꓲꓹ ꓟ ꓖꓶ ꓡ ꓟꓽ ꓢꓷ꓿ ꓖꓳ ꓡꓱ ꓢꓲ ꓢ-ꓓꓯ ꓡꓰ ꓬꓲ ꓠꓲꓹ ꓡꓶꓽ ꓔꓯ ꓛꓳ ꓝꓲ ꓠꓹ ꓟ ꓕꓱ ꓣꓳ ꓔꓲ ꓑ ꓐꓯ ꓠꓬꓹ ꓓꓴ ꓟ ꓥ꓿ ꓢ-ꓓꓯ ꓡꓰ ꓬꓲ ꓠꓲꓹ ꓡꓶꓽ ꓟ ꓔꓯ ꓢꓲ ꓛꓳ ꓝꓲ ꓠꓹ ꓟ ꓧꓶꓸ ꓕꓯ ꓡꓰ ꓬꓲ ꓪꓽ ꓔꓯ ꓪ ꓗꓪ ꓪꓴꓻ ꓡꓰ ꓝꓲ ꓢꓲ ꓡꓳꓽ ꓔꓯꓹ ꓙꓰ ꓗꓷˍ ꓟꓲ ꓬꓲ ꓪꓽ ꓠꓬ ꓧꓪꓸ ꓛꓲꓽ ꓡ ꓢꓲ ꓡꓲꓹ ꓗꓷ ꓟꓶˍ ꓟꓽ ꓢꓷ꓿ ꓕꓱ ꓗꓪ ꓖꓶ ꓠꓲ ꓬꓲ ꓪ ꓕꓲ ꓟ ꓔꓲ ꓐꓯ ꓦ ꓝꓲ ꓓꓴ ꓒꓳ-ꓡꓳ ꓠꓲ ꓖꓳ ꓡꓱ ꓔꓲ ꓜꓱꓽˍ ꓪ ꓗꓪ ꓪꓴꓻ ꓕꓽ ꓡꓲ ꓟꓽ ꓠꓸ ꓟ ꓡꓰ ꓐꓰ ꓬꓲ ꓪꓽ ꓕꓲ ꓣꓳ ꓣꓳ ꓖꓳ ꓡꓱ ꓔ ꓣꓳ ꓘꓴꓽ ꓗꓪ ꓖꓶ ꓠꓴ ꓫꓱꓹ ꓥ ꓫꓱꓹ ꓟ ꓗꓪ ꓚꓱꓹ ꓠꓲ ꓪ ꓗꓪ ꓪꓴꓻ ꓪ ꓡꓰ ꓥ ꓠꓬ ꓕꓯ ꓥꓳꓽ ꓗꓪ ꓕꓲ ꓘꓶꓽ ꓐꓯˍ ꓟ ꓢꓲ ꓕꓽ ꓠ ꓗꓹ ꓥ ꓢꓲ-ꓚꓴ-ꓪꓰ-ꓫꓲ ꓕꓲ ꓟ ꓪꓴꓸ ꓡꓰ ꓕꓲ ꓟ ꓟ ꓔꓯ ꓔꓳꓹ ꓜꓳꓽ ꓬꓲ ꓕꓽ ꓠꓽ ꓠꓲ ꓣꓳ ꓠꓲ ꓗꓹ ꓕꓲ ꓬꓰ ꓟꓴ ꓢꓲ ꓠꓲ ꓘꓶꓸ ꓖꓴ ꓡꓲ ꓢꓴ ꓥꓳꓽ ꓗꓪ ꓘꓶꓸ ꓖꓴ ꓬꓲ ꓢꓯꓼ ꓖꓶ ꓕꓱ ꓡꓱ ꓐꓯ ꓥꓳ ꓡꓯ꓿ ꓪꓴꓸ ꓡꓰ ꓬꓰ ꓟ ꓗꓪ ꓚꓱꓹ ꓬꓲ ꓪꓽ ꓗꓷ ꓕ ꓑꓳꓸ ꓧꓪꓸ ꓛꓲꓽ ꓡ ꓢꓲ ꓡꓲ ꓟꓶ ꓠꓹ ꓟ ꓐꓱ ꓮꓽ ꓘꓶꓸ ꓙꓲˍ ꓙꓳ꓿ ꓝꓮꓲ ꓪꓴ-ꓢ ꓕꓳ ꓶ ꓠꓲꓹ ꓐꓯ ꓗꓪ ꓖꓶ ꓐꓳ ꓦ ꓥꓳ꓿ ꓕꓲ ꓣꓳ ꓬꓲꓼ ꓡ ꓢꓲ ꓠꓬꓲ ꓟꓴꓽ ꓗꓪ ꓗꓴꓷꓼ ꓗꓪ ꓬꓲꓼ ꓡ ꓛꓲ ꓡ ꓕꓽ ꓠꓽ ꓠꓲ ꓟꓴꓽ ꓗꓪ ꓝꓲ ꓓꓴ ꓬꓲ ꓟꓶꓽ ꓣꓳ ꓟꓴꓽ ꓗꓪ ꓖꓪ ꓥ ꓐꓯ ꓛꓳ ꓒꓯꓹ ꓒꓴ ꓕꓱ ꓟ ꓢꓲ ꓬꓰ ꓟ ꓬꓲ ꓪꓽ ꓬꓰ ꓓꓴ ꓟ ꓔꓯ ꓠꓲ ꓕꓽ ꓛꓳ ꓟ ꓐꓯ ꓙꓳ꓿ ꓢ-ꓓꓯ ꓪ ꓗꓪ ꓪꓴꓻ ꓕꓽ ꓠꓽ ꓠꓲ ꓥ ꓔꓯ ꓪ ꓗꓪ ꓪꓴꓻ ꓣꓳ ꓡꓰ ꓟꓽ ꓢꓷꓸ ꓠ ꓢ-ꓓꓯ ꓠꓬ ꓗꓷ ꓬꓰ ꓗꓴ ꓔ ꓥ ꓙꓳ꓿ ꓮ ꓟꓶ ꓕꓲ ꓫꓱꓹ ꓥ ꓔꓯ ꓟꓽ ꓔꓳꓹ ꓜꓲ ꓠꓬꓲ ꓐꓯ ꓠꓸ ꓥ ꓢꓲ ꓣꓳ ꓡꓰ ꓪ ꓟ ꓗꓪ ꓪꓴꓻ ꓬꓰ ꓕꓽ ꓫꓵꓽ ꓪꓴꓻ ꓕꓲ ꓟ ꓗꓪ ꓔꓳꓹ ꓜꓳꓽ ꓬꓰ ꓕꓽ ꓢꓲ ꓢꓲ ꓛꓲ ꓮꓸ ꓫꓵ ꓐꓯ ꓡꓰ ꓐꓯ ꓥ ꓜꓳꓽˍ ꓥ ꓬꓲ ꓥꓳꓽˍ ꓟ ꓐꓯ ꓓꓴ ꓟ ꓮ ꓠꓬꓲ ꓧꓪꓸ ꓔꓳꓹ ꓜꓳꓽˍ ꓥ ꓟꓽ ꓜꓳꓽ ꓐꓯ ꓢꓲ ꓟ ꓠꓬꓲ ꓣꓳ ꓠꓬꓹ ꓐꓯ ꓫꓬ ꓠꓯ ꓙ ꓟꓶ ꓠꓬꓲ ꓢꓲꓽ ꓥ ꓕꓲ ꓑꓹ ꓤ ꓤ ꓠꓱ ꓕꓲ ꓓꓶꓸˍ ꓟ ꓖꓶ ꓠꓲ ꓮ ꓡꓯ ꓠꓴ ꓕꓲ ꓜꓴꓻ ꓟ ꓔ ꓗꓪ ꓕꓽ ꓔꓶ ꓐꓯ ꓕꓱ ꓛꓲ ꓐꓶ ꓟ ꓕꓲ ꓑꓹ ꓔ ꓗꓪ ꓕꓲ ꓟ ꓙꓬ ꓣꓳ ꓟ ꓮ ꓡꓲ ꓕꓲ ꓣꓳ ꓟ ꓠꓲ ꓥ ꓠꓯ ꓖꓶ ꓠꓴ ꓟ ꓐꓯ ꓚꓬ ꓟ ꓮ ꓡꓲ ꓖꓶ ꓬꓲ ꓠꓲ ꓢꓲ ꓮ ꓡꓲ ꓟ ꓖꓶ ꓬꓲ ꓢꓲ ꓐꓯ ꓫꓵ ꓥ ꓠꓽ ꓟꓽ ꓜꓳꓽ ꓠꓹ ꓟ ꓬꓲ ꓟ ꓥ ꓠꓽ ꓮ ꓜ ꓢꓲ ꓕꓱ ꓡꓱ ꓫꓱꓹ ꓥ꓾ ꓥ ꓠꓲ ꓓꓳꓽ ꓬꓰ ꓠ ꓟꓽ ꓬꓰ꓾ ꓑꓳ ꓬꓰ ꓠ ꓥ ꓟꓽ ꓬꓰ꓾ ꓬꓲ ꓚꓱꓹ ꓞꓰꓻ ꓬꓰ ꓠ ꓥ ꓟꓽ ꓬꓰ ꓐꓱ ꓫꓵꓽ ꓥ ꓪꓯ꓿ ꓣꓳ ꓡꓰ ꓣꓳ ꓡꓰ ꓟꓽ ꓔ ꓐꓱ ꓫꓵꓽ ꓠꓯ ꓮ ꓡꓲ ꓮ ꓟꓲ ꓫꓵꓻ ꓟꓲ ꓠꓴ ꓐꓯ ꓘꓶꓽ ꓟ ꓟꓽ ꓬꓰ ꓟꓴ ꓢꓯ ꓥ ꓮ ꓫꓵꓽ ꓟꓽ ꓬꓰ ꓟꓴ ꓟꓽ ꓥ ꓠꓯ ꓥ ꓠꓽ ꓘꓶꓸ ꓙꓵꓻ ꓠꓽ ꓢꓲ ꓘꓶꓸ ꓪꓽ ꓦ ꓟꓽ ꓐꓱ ꓥꓳ ꓡꓰ꓿ ꓮ ꓓꓽ ꓙꓳ ꓦꓬꓼ ꓖꓶ ꓠꓲ ꓤ ꓠꓱ ꓕꓲ ꓫꓵꓽ ꓫꓵꓽ ꓗꓷ ꓔ ꓠꓴ ꓮ ꓔ ꓠꓬ ꓥ ꓠꓽ ꓟꓽ ꓙꓵꓻ ꓫꓬꓼ ꓟꓽ ꓬꓰ ꓟ ꓟꓸ ꓟ ꓢꓷꓸ ꓮ ꓓꓴ ꓟꓽ ꓐꓯ ꓕꓲ ꓡꓯ ꓧꓪ ꓟꓸ ꓟ ꓟ ꓕꓲ ꓔ ꓥꓳ ꓢꓯꓼ ꓖꓶ ꓮ ꓡꓲ ꓐꓯ ꓟꓽ ꓠꓽ ꓙꓳ꓿ ꓕꓱ ꓡꓱ ꓫꓵꓽ ꓥ ꓐꓷˍ꓿ ꓮ ꓡꓲ ꓥ ꓡꓲ ꓥ ꓟꓳ ꓪ ꓠꓽ ꓠꓴ ꓬꓲ ꓚꓽ ꓬꓰ ꓢꓲ ꓠꓴ ꓔꓯ ꓜꓯꓼ ꓡꓳ ꓫꓵꓽ ꓖꓶ ꓙꓳ ꓚꓰꓼˍ꓿ ꓕꓳ ꓟ ꓬꓲ ꓜꓽ ꓕꓲ ꓥ ꓬꓲ ꓜꓽ ꓠꓬꓲ ꓟ ꓕꓲ ꓟ ꓟꓲ ꓠꓴ ꓙꓲ ꓟꓽ ꓙꓳ ꓖꓶ ꓢꓲ ꓠꓲ ꓠꓴ ꓔꓯ ꓓꓰꓺ ꓖꓴ ꓧꓳꓸ ꓫꓵꓽ ꓙꓳ ꓡ ꓚꓰꓼ꓿ ꓮ ꓡꓲ ꓥ ꓡꓲ ꓥ ꓠꓴ ꓔꓯ ꓔꓳꓹ ꓜꓳꓽ ꓡ ꓕꓽ ꓥ ꓠꓽ ꓜꓳꓽˍ ꓥ ꓬꓲ ꓠꓽ ꓥꓳꓽˍ ꓥ ꓐꓯ ꓓꓴ ꓟ ꓬꓲ ꓫꓱꓹ ꓕꓲ ꓟ ꓙꓳˍ ꓥ꓿ ꓳ ꓟ ꓬꓲ ꓫꓱꓹ ꓙꓳˍ ꓟ ꓗꓪ ꓠꓯ ꓢ-ꓓꓯ ꓛꓲ ꓕꓳꓼ ꓟ ꓕꓲ ꓟ ꓕꓳꓼ ꓡ ꓠꓹ ꓐꓯ ꓫꓵꓽ ꓛꓳ ꓒꓯꓹ ꓐꓴ꓿ ꓪ ꓔ ꓪꓴꓸ ꓕꓲ ꓟ ꓟ ꓔꓲ ꓫꓬꓹ ꓓꓴ ꓐꓯ ꓥ ꓟꓽ ꓜꓳꓽ ꓠ ꓬꓲ ꓦ ꓠꓴ ꓟ ꓥ ꓥ ꓟꓽ ꓬꓲ ꓦ ꓥ ꓠꓽ ꓗ ꓕꓲ ꓕꓲ ꓬꓰ ꓥ ꓢꓷꓸ ꓦ ꓠꓯ ꓣꓳ꓿ ꓳ ꓡꓱ ꓖꓶ ꓖꓳ ꓢꓴ ꓕꓲ ꓒꓳꓹ ꓟ ꓠꓲ ꓟꓽ ꓩꓴ ꓕꓽ ꓡꓰ ꓬꓰ ꓐꓯ ꓐꓯ ꓥ ꓥꓳꓽ ꓣꓳ ꓐꓯ ꓐꓯ ꓥ ꓜꓳꓽ ꓓꓴ ꓟ ꓬꓰ ꓓꓴ ꓟ ꓖꓶ ꓟꓽ ꓜꓳꓽ ꓪ ꓡꓰ ꓗ ꓣꓳ ꓡꓰ ꓐꓱ ꓫꓵꓽ ꓮꓸ ꓓꓲꓽ ꓬꓲ ꓫꓳꓸ ꓫꓬꓼ ꓟꓳ ꓑ ꓠꓽ ꓪꓴ-ꓢ ꓕꓳ ꓶ ꓗꓪ ꓕꓲ ꓟ ꓙꓳ꓿ ꓪꓴ-ꓢ ꓬꓲ ꓦ ꓓꓯꓹ ꓢꓴ ꓠꓽ ꓠꓲ ꓘꓶꓸ ꓢ ꓙꓳ꓿ ꓘꓶꓸ ꓟꓽ ꓢ ꓠꓴ ꓔꓯ ꓮ ꓠꓬꓲ ꓘꓶꓸ ꓪꓴꓽ ꓡ ꓖꓶ ꓠꓴ ꓘꓶꓸ ꓠꓹ ꓟ ꓐꓯ ꓘꓶꓽ ꓟ ꓔꓯ ꓟꓽ ꓘꓳ ꓣꓴ ꓐꓯ ꓣꓳ ꓚꓲ ꓛꓬ ꓣꓳ ꓖꓶ ꓟꓽ ꓟꓳꓻ ꓫꓬꓼ ꓠꓯ ꓘꓶꓸ ꓟꓽ ꓠꓸ ꓫꓵꓽ ꓛꓱꓼ ꓬꓲ ꓐꓯ ꓣꓳ ꓟꓽ ꓟꓳꓻ ꓠꓯ ꓮ ꓪꓽ ꓠꓲ ꓣꓳ ꓥꓳꓽ ꓬꓲ ꓕꓲ ꓑ ꓟ ꓣꓳ ꓚꓲ ꓛꓬ ꓟꓽ ꓟꓳꓻ ꓠ ꓢ-ꓓꓯ ꓠꓲ ꓕꓱ ꓡꓱ ꓑꓲꓸ ꓗꓷ ꓢꓲ ꓕꓱ ꓕꓲ ꓘꓴꓸ ꓠꓴ ꓠꓬꓲ ꓟꓽ ꓠꓴ ꓮꓽ ꓘꓶꓸ ꓜꓳꓽ ꓠ ꓠꓴ ꓙꓽ ꓟꓶ ꓦ ꓟꓽ ꓕꓱ ꓡꓰ ꓜꓳꓽ ꓟꓽ ꓜꓳꓽ ꓡꓰ ꓟꓽ ꓢꓷ꓿ ꓮꓽ ꓢꓳ ꓐꓯ ꓥꓳ ꓥ ꓠꓬꓲ ꓫꓵꓽ ꓐꓯ ꓓꓴ ꓙꓳ꓿ ꓠꓴ ꓚꓽ ꓚꓽ ꓔꓲ ꓠꓴ ꓔꓯ ꓟꓽ ꓥ ꓫꓵꓽ ꓢꓴ ꓠꓲ ꓬꓰ ꓡ꓿ ꓠꓴ ꓜꓳꓽ ꓖꓶ ꓠꓲ ꓠꓴ ꓔꓯ ꓓꓰꓺ ꓖꓴ ꓧꓪ ꓡ ꓓꓴ ꓟ ꓕꓲ ꓟ ꓙꓳ꓿ ꓠꓬꓲ ꓫꓵꓽ ꓕꓲ ꓫꓵꓽ ꓟ ꓠꓲ ꓬꓲ ꓥꓳꓽ ꓖꓶ ꓥ ꓟꓽ ꓥꓳꓽ ꓙꓽ ꓟꓶ ꓢꓲ ꓠꓲ ꓬꓲ ꓟꓽ ꓫꓳ ꓓꓴ ꓟ ꓠꓯ ꓥ꓿ ꓮ ꓡꓲ ꓔꓯ ꓢꓲ ꓥ ꓡꓰ ꓥ ꓥ ꓔꓯ ꓠꓻ ꓓꓴ ꓡꓰꓳ ꓐꓯ ꓔ ꓬꓲ ꓟꓸ ꓟꓲ ꓕꓲ ꓟ ꓡꓰ ꓙꓳ꓿ ꓠꓴ ꓔꓯ ꓟꓽ ꓩꓴ ꓐꓯ ꓓꓴ ꓟ ꓠꓬꓲ ꓫꓵꓽ ꓕꓲ ꓫꓵꓽ ꓠꓲꓹ ꓟ ꓘꓴꓻ ꓗꓷ ꓦ ꓪ꓿ ꓦꓯꓸ ꓑꓸ ꓐꓯ ꓠꓲ ꓠꓻ ꓓꓴ ꓟ ꓗꓪ ꓠꓲ ꓬꓲ ꓐꓶ ꓛꓲ ꓡꓳ ꓡ ꓪ ꓡꓰ ꓥ꓿ ꓘꓪꓽ ꓓꓴ ꓟ ꓖꓶ ꓡ꓾ ꓘꓪꓽ ꓓꓴ ꓟ ꓖꓶ ꓡ ꓕꓯ ꓥ ꓔꓯ ꓬꓲ ꓠꓻ ꓙꓳ ꓕꓯ ꓦꓯꓸ ꓖꓳ ꓢꓲ ꓟ ꓔꓯ ꓗꓷ ꓚꓵ ꓣꓳ ꓫꓵ ꓕꓲ ꓑꓹ ꓓꓵꓽ ꓙ ꓠꓬꓲ ꓦꓲ ꓘꓴ ꓗꓪ ꓬꓲ ꓟ ꓕꓲ ꓣꓳ ꓟ ꓠꓲꓹ ꓟ ꓟ ꓠꓻ ꓣꓳ ꓬꓲ ꓚ ꓦꓲ ꓢꓲ ꓒꓽ ꓟ ꓙꓲ ꓙꓳ ꓐꓯ ꓡꓯ ꓠꓯ ꓟꓳ ꓕꓲ ꓑ ꓦꓲ ꓢꓲ ꓒꓽ ꓟ ꓥ ꓡꓰ ꓙꓲ ꓙꓳ ꓠꓹ ꓐꓱ ꓦꓲ ꓢꓲ ꓟ ꓐꓯ ꓗꓷ ꓠꓴ ꓙꓲ ꓙꓳ ꓧꓪ ꓠꓲ ꓗꓹ ꓕꓲ ꓕꓲ ꓥꓳ ꓡꓯ ꓐꓱ ꓪꓴꓸ ꓡꓰ ꓗꓷ ꓠꓻ ꓢꓲ ꓟ ꓮ ꓡꓲ ꓟ ꓠꓻ ꓠꓬ ꓪꓴꓸ ꓑ ꓟ ꓙꓲ ꓙꓳ ꓟ ꓙꓳ ꓕꓽ ꓐꓯ ꓢꓲ ꓦꓲ ꓢꓲ ꓟ ꓟ ꓠꓲꓹ ꓟ ꓟ ꓠꓻ ꓠꓬꓲ ꓠꓻ ꓠꓬꓲ ꓕꓲ ꓑ ꓟ ꓦꓯ ꓤ ꓠꓱ ꓟ ꓔꓯ ꓕꓲ ꓘꓶꓽ ꓮ ꓤ ꓕꓱ ꓠꓹ ꓟ ꓗꓪ ꓕꓲ ꓕꓳ ꓓꓶꓽ ꓩꓴ ꓪ ꓤ ꓚ ꓔ ꓖꓶ ꓠꓲ ꓞꓼ ꓐꓳ ꓟ ꓕꓲ ꓒꓲꓹ ꓮꓽ ꓘꓶꓸ ꓔ ꓠꓴ ꓟ ꓠꓬꓲ ꓒꓲꓹ ꓗꓷ ꓩꓴ ꓤ ꓠꓬꓲ ꓚꓬꓴ ꓠꓴ ꓜꓲ ꓟ ꓮ ꓟ ꓠꓲꓹ ꓢꓲ ꓮ ꓕꓽ ꓡꓰ ꓔ ꓢꓲ ꓠꓴ ꓢꓷꓸ ꓞꓲ ꓠꓬꓲ ꓐꓱ ꓕꓯ ꓥꓳ ꓡꓰ ꓮ ꓕꓽ ꓢꓲ ꓗꓷ ꓟ ꓞꓲ ꓗ ꓤ ꓟ ꓞꓲ ꓗꓲ ꓗꓪ ꓡ ꓕꓲ ꓗꓲ ꓗꓪ ꓡ ꓕꓲ ꓟ ꓑꓳ ꓣꓳ ꓪ ꓕꓲ ꓳ ꓡꓰ ꓔ ꓕꓽ ꓬꓲ ꓠꓲꓹ ꓟ ꓘꓴ ꓮ ꓡꓲ ꓔ ꓐꓱ ꓫꓬ ꓠꓯ ꓥ ꓪꓯ ꓠꓲꓹ ꓟ ꓟ ꓟ ꓠꓹ ꓕꓽ ꓳ ꓡꓰ ꓔ ꓐꓱ ꓫꓵ ꓔꓲ ꓑ ꓑ ꓢꓲ ꓢꓲ ꓞꓳ ꓑ ꓤ ꓟ ꓔꓯ ꓐꓯ ꓡꓰ ꓢꓲ ꓦꓲ ꓘꓪ ꓛꓲ ꓡ ꓪ ꓗꓹ ꓘꓹ ꓒ ꓒ ꓠꓽ ꓟ ꓔꓯ ꓕꓲ ꓑꓰ ꓤ ꓠꓱ ꓟ ꓥꓳ ꓠꓬ ꓕꓲ ꓕꓶꓻ ꓓꓶ ꓥ ꓪꓯ ꓟ ꓪꓴꓸ ꓠꓬꓹ ꓐꓯ ꓢꓲ ꓠꓲ ꓮ ꓟ ꓠꓴ ꓮ ꓡꓲ ꓫꓬ ꓮ ꓡꓲ ꓫꓬ ꓟ ꓖꓪ ꓠꓬꓲ ꓗꓹ ꓘꓹ ꓟ ꓖꓪ ꓝꓲ ꓩ ꓕꓱ ꓬꓲ ꓢꓳ ꓓꓴ ꓟ ꓙꓬ ꓬꓲ ꓪꓳ ꓕꓱ ꓪꓴꓸ ꓔꓯ ꓑ ꓬꓲ ꓠꓲꓹ ꓢꓲ ꓮ ꓠꓯ ꓪꓴꓸ ꓡꓰ ꓖꓶ ꓠꓲꓹ ꓢꓲ ꓮ ꓓꓴ ꓟ ꓬꓲ ꓚꓰ ꓟ ꓡꓰ ꓘꓴ ꓥ ꓐꓱ ꓫꓬ ꓠꓯ ꓖꓪ ꓣꓳ ꓟ ꓥ ꓠꓯ ꓪꓴꓸ ꓡꓰ ꓖꓶ ꓗꓪ ꓬꓲ ꓐꓽ ꓚꓳ ꓫꓵ ꓗꓷ ꓬꓲ ꓖꓶ ꓠꓲ ꓠꓲꓹ ꓟ ꓘꓴ ꓟꓯ ꓡꓳ ꓫꓬ ꓠꓯ ꓪꓴꓸ ꓧꓪ ꓠꓲ ꓐꓯ ꓥꓳ ꓡꓯ ꓬꓲ ꓪꓽ ꓕꓱ ꓕꓲ ꓫꓵ ꓟ ꓓꓰ ꓟ ꓙꓽ ꓓꓴ ꓟ ꓮ ꓘꓶ ꓕꓲ ꓡꓰ ꓛꓱ ꓬꓲ ꓢ ꓐꓱ ꓫꓵ ꓠꓲꓹ ꓟ ꓟ ꓠꓯ ꓡꓰ ꓠꓲꓹ ꓟ ꓟ ꓠꓻ ꓡꓰ ꓠꓲꓹ ꓟ ꓟ ꓩꓴ ꓡꓰ ꓕꓯ ꓠꓲ ꓛꓳ ꓒꓯꓹ ꓐꓴ ꓮꓳ ꓩꓯꓸ ꓞꓲ ꓕꓲ ꓟ ꓙꓳ ꓕꓽ ꓢꓲ ꓗꓯ ꓓꓳ ꓡꓳ ꓕꓲ ꓟ ꓣꓳ ꓘꓳ ꓣꓴ ꓗꓷ ꓥꓳ ꓐꓯ ꓠꓯ ꓠꓲ ꓢ-ꓓꓯ ꓟꓲ ꓟ ꓘꓶꓻ ꓬꓲ ꓡ ꓥ ꓬꓹ ꓟꓴ ꓐꓱ ꓫꓵ ꓠꓴ ꓪꓽ ꓟꓽ ꓢꓷꓸ ꓔꓳ ꓫꓵꓽ ꓟꓽ ꓥ꓿ ꓪꓴꓸ ꓡꓰ ꓗꓷ ꓕꓲ ꓧꓪꓹ ꓧꓪ ꓮ ꓠꓯ ꓥ ꓠꓽ ꓥꓳ ꓟ ꓪꓴꓸ ꓟꓽ ꓠꓲꓹ ꓞꓹ ꓟꓽ ꓫꓬ ꓐꓯ ꓠꓬꓲ ꓝꓸ ꓢ ꓝꓸ ꓗꓷ ꓕꓱ ꓡꓱ ꓖꓶ ꓬꓰ ꓐꓯ ꓐꓯ ꓓꓴ ꓟ ꓣꓳ ꓕꓱ ꓡꓱ ꓧꓪꓸ ꓛꓲ ꓓꓴ ꓙꓳ꓿ ꓮ ꓕꓽ ꓘꓶꓸ ꓜꓲꓽ ꓫꓸ ꓔ ꓓꓴ ꓟ ꓣꓳ ꓙꓲ ꓟꓽ ꓙꓳ ꓗꓷ ꓢꓴ ꓠꓲ ꓠꓲ ꓣꓳ ꓔꓯ ꓙꓲ ꓙꓳ ꓪ ꓡꓰ ꓢꓲ ꓠꓲ ꓘꓶꓸ ꓡ ꓢꓴ ꓡꓰ ꓣꓳ ꓢꓲ ꓙꓲ ꓙꓳ ꓪ ꓡꓰ ꓘꓶꓸ ꓡ ꓕꓽ ꓮ ꓔꓲ ꓠꓲꓹ ꓗꓪ ꓟꓽ ꓫꓸ ꓓꓴ ꓟ ꓪꓴꓸ ꓕꓲ ꓟ ꓟ ꓥꓳ ꓟꓽ ꓛꓳ ꓒꓯꓹ ꓐꓴ ꓠꓴ ꓟꓽ ꓔꓳꓹ ꓜꓲꓽ ꓠꓬꓲ ꓐꓯ ꓗꓷ ꓠꓲ ꓟꓳꓻ ꓠꓽ ꓟꓳꓻ ꓠꓬꓲ ꓦ ꓓꓴ꓿ ꓮ ꓠꓽ ꓣꓳ ꓗꓷ ꓢꓷꓸ ꓔ ꓬꓲ ꓟꓽ ꓥ ꓐꓯ ꓗꓷ ꓥꓳ ꓐꓯ ꓕꓲ ꓩꓴ ꓗꓷ ꓟꓽ ꓫꓳ꓿ ꓠꓻ ꓓꓴ ꓡꓰ ꓕꓽ ꓠꓽ ꓠꓲ ꓕꓱ ꓟ ꓮ ꓡꓲ ꓔ ꓠꓲ ꓙꓵꓻ ꓣꓳ ꓐꓯ ꓡ꓿ ꓪꓴꓸ ꓕꓲ ꓣꓳ ꓟ ꓠꓻ ꓣꓳ ꓪꓴꓸ ꓠꓽ ꓬꓲ ꓙꓵꓻ ꓣꓳ ꓐꓯ ꓟꓽ ꓐꓯ ꓙꓵꓻ ꓟꓽ ꓙꓳ ꓟꓽ ꓐꓯ ꓠꓻ ꓡꓰ ꓕꓲ ꓑ ꓟ ꓮ ꓡꓲ ꓬꓰ ꓐꓯ ꓐꓱ ꓫꓵ ꓬꓰ ꓟꓴ ꓡꓯꓽ ꓘꓳ ꓡꓯ꓿ ꓪꓴꓸ ꓕꓽ ꓟꓶ ꓕꓲ ꓟ ꓟ ꓮꓽ ꓘꓶꓸ ꓠꓻ ꓓꓴ ꓟ ꓠꓲ ꓮꓽ ꓢꓳ ꓐꓯ ꓥꓳ ꓡꓯ꓿ ꓣꓳ ꓟꓽ ꓓ ꓠꓲꓹ ꓠꓵ ꓢꓴ ꓟ ꓠꓲ ꓣꓳ ꓔꓯ ꓓꓰꓺ ꓖꓴ ꓧꓪ ꓡ ꓐꓱ ꓫꓵ꓿ ꓟꓽ ꓓ ꓠꓲꓹ ꓠꓵ ꓢꓴ ꓟ ꓠꓲ ꓣꓳ ꓔꓯ ꓕꓼ ꓡ ꓐꓱ ꓫꓵ꓿ ꓪꓴꓸ ꓕꓲ ꓟ ꓟ ꓮ ꓔꓲ ꓜꓲꓽ ꓫꓸ ꓙꓳ꓿ ꓐꓳ ꓐꓯ ꓡ ꓐꓳ ꓖꓴ ꓟꓽ ꓓ ꓙꓳ꓿ ꓠꓲꓹ ꓟ ꓟ ꓬꓲ ꓔꓱꓹ ꓬꓲ ꓔꓱꓹ ꓬꓲ ꓔꓱꓹ ꓕꓱ ꓡꓱ ꓐꓯ ꓡꓰ ꓢꓯꓼ ꓓꓯ ꓠꓲ ꓣꓳ ꓔꓯ ꓕꓲ ꓗ ꓕꓱ ꓡꓱ ꓐꓯ ꓛꓳ ꓒꓯꓹ ꓠꓲ ꓣꓳ ꓔꓯ ꓗ ꓡ ꓟꓽ ꓥ꓿ ꓮꓽ ꓘꓶꓸ ꓬꓲ ꓫꓸ ꓥ꓿ ꓟꓽ ꓥ ꓟ ꓗꓪ ꓓꓰꓺ ꓖꓴ ꓙꓳ ꓫꓵ꓿ ꓥ ꓠꓬ ꓢꓴ ꓠꓲ ꓚꓵ ꓫꓬꓹ ꓔ ꓓꓴ ꓟ ꓖꓶ ꓠꓬꓲ ꓠꓲ ꓟ ꓠꓽ ꓓꓰꓺ ꓖꓴ ꓟꓽ ꓙꓳ꓿ ꓬꓲ ꓚꓬ ꓟꓽ ꓥ ꓖꓶ ꓓꓰꓺ ꓖꓴ ꓟꓽ ꓧꓪ ꓡꓳ ꓫꓵ ꓠꓯ꓿ ꓪꓴꓸ ꓡꓰ ꓠꓲ ꓛꓳ ꓒꓯꓹ ꓐꓴ ꓐꓯ ꓠꓲ ꓫꓸ ꓓꓴ ꓟ ꓠꓽ ꓠꓲ ꓣꓳ ꓪꓴ-ꓢ ꓤ ꓠꓱ ꓐꓴ ꓥꓳ ꓐꓯ ꓕꓯ ꓠꓲ ꓪꓴ-ꓢ ꓕꓳ ꓶ ꓙꓳ ꓓꓴ ꓟ ꓧꓶꓸ ꓕꓯ ꓛꓳ ꓠꓬꓲ ꓢꓲ ꓡꓯ꓿ ꓣꓳ ꓐꓱ ꓪꓴ-ꓢ ꓠꓲ ꓬꓲ ꓕꓳ ꓬꓲ ꓕꓳ ꓮ ꓡꓲ ꓙꓽ ꓖꓶ ꓦ ꓪꓴꓸ ꓟ ꓔꓯ ꓛꓳ ꓢꓳ ꓬꓰ ꓡꓯ꓿ ꓠꓬꓲ ꓘꓶꓽ ꓕꓲ ꓘꓶꓽ ꓣꓳ ꓒ ꓕꓬ ꓢꓴ ꓣꓳ ꓠꓲꓹ ꓠꓵ ꓢꓴ ꓟ ꓠꓯ ꓮꓽ ꓘꓶꓸ ꓠꓻ ꓬꓲ ꓢ ꓟ ꓑꓶꓸ ꓓꓴ ꓪꓴ-ꓢ ꓕꓳ ꓶ ꓗꓷ ꓐꓱ ꓡꓯ꓿ ꓬꓲ ꓪꓴꓸ ꓠꓽ ꓠꓲ ꓣꓳ ꓕꓲ ꓦꓲ ꓢꓴ ꓟ ꓔꓯ ꓪꓴꓸ ꓕꓽ ꓢꓲ ꓗꓪ ꓬꓲ ꓐꓽ ꓠꓬꓲ ꓢꓴ ꓟ ꓔꓯ ꓢꓯꓼ ꓕꓵꓼ ꓙꓰ ꓡꓯ꓿ ꓪꓴ-ꓢ ꓕꓳ ꓶ ꓗꓪ ꓖꓶ ꓕꓱ ꓡꓱ ꓐꓯˍ ꓥ꓿ ꓣꓳ ꓢꓯꓼ ꓐꓽ ꓬꓲ ꓕꓽ ꓪꓴꓸ ꓡꓰ ꓟꓽ ꓠꓬꓲ ꓥꓳ ꓢꓯ ꓘꓴ ꓜꓲ ꓞꓳ ꓟ ꓫꓵꓽ ꓥꓳ ꓢꓯ ꓕꓲ ꓦꓲ ꓘꓴꓽ ꓗꓪ ꓖꓶ ꓕꓱ ꓡꓱ ꓥꓳ꓾ ꓘꓴ ꓜꓲ ꓞꓳ ꓘꓴꓽ ꓗꓪ ꓖꓶ ꓕꓱ ꓡꓱ ꓥꓳ꓾ ꓕꓲ ꓘꓹ ꓘꓴꓽ ꓗꓪ ꓖꓶ ꓕꓱ ꓡꓱ ꓥꓳ꓿ ꓠꓬꓲ ꓫꓵꓽ ꓕꓲ ꓫꓵꓽ ꓣꓳ ꓧꓪꓸ ꓛꓲ ꓔ ꓡꓰ ꓟ ꓠꓲ ꓪꓴꓸ ꓟ ꓮ ꓡꓲ ꓢꓲ ꓒꓬꓱꓼ ꓡ ꓐꓯ ꓓꓴ ꓟ ꓖꓶ ꓮꓽ ꓚꓲ ꓐꓲ ꓧꓪꓸ ꓛꓲ ꓔꓯ ꓡꓯ ꓟꓳ꓿ ꓠꓴ ꓪꓽ ꓖꓶ ꓠꓲ ꓟꓳꓽ ꓓꓽ ꓢ ꓫꓵꓸ ꓠꓬꓹ ꓕꓲ ꓒ ꓟ ꓮꓸ ꓔꓳꓸ ꓟ ꓩꓮꓲ ꓓꓯ ꓟ ꓮ ꓡꓲ ꓡꓳꓸ ꓠꓬꓹ ꓖꓳ ꓕꓱ ꓟꓽ ꓠꓽ ꓬꓲ ꓟꓳ꓿ ꓪꓴꓸ ꓕꓲ ꓒ ꓖꓶ ꓪꓴ-ꓢ ꓠꓲ ꓕꓲ ꓒ ꓒ ꓕꓲ ꓫꓵꓽ ꓫꓵꓽ ꓟꓸ ꓪꓴꓽ ꓡ ꓚꓬ ꓟ ꓪꓴꓸ ꓕꓲ ꓝꓲꓸ ꓟ ꓕꓱ ꓡꓱ ꓖꓶ ꓐꓯ ꓫꓬꓼ ꓡꓰ ꓟꓽ ꓢꓷꓸ ꓟ ꓬꓲ ꓟꓸ ꓟꓲꓽ ꓟ ꓪꓴꓸ ꓡꓰ ꓬꓰ ꓐꓴ ꓡꓯꓼ ꓐꓯ ꓠꓽ ꓥ ꓟꓳꓽ ꓓꓳ ꓫꓵꓸ ꓔ ꓕꓽ ꓟꓴꓽ ꓖꓪꓽ ꓟ ꓡꓰ ꓟꓽ ꓒꓴ꓾ ꓣꓱ-ꓓꓲ-ꓳ ꓟ ꓡꓰ ꓟꓽ ꓒꓴ꓿ ꓕꓲ ꓧꓪꓹ ꓧꓪ ꓟ ꓠꓲꓹ ꓟ ꓟ ꓖꓯ ꓮꓸ ꓔꓳꓸ ꓟ ꓫꓵꓽ ꓧꓪꓸ ꓒꓳꓹ ꓡ ꓖꓶ ꓟꓽ ꓙꓽ ꓬꓲ ꓮ ꓠꓬꓲ ꓫꓵꓸ ꓟꓽ ꓗꓴꓸ ꓔꓳꓸ ꓫꓵꓽ ꓞꓳ ꓤ ꓕꓲ ꓐꓴ ꓟ ꓟꓯꓸ ꓠꓲ ꓮꓽ ꓘꓶꓸ ꓢꓲꓽ ꓛꓵꓽ ꓡꓳ ꓫꓬꓼ ꓠꓯ ꓟꓶꓽ ꓦ ꓔꓯ ꓧꓶꓽ ꓡꓶꓽ ꓧꓶꓽ ꓡꓶꓽ ꓔ ꓠꓲ ꓟꓽ ꓔ ꓠꓴ ꓟ ꓡꓰ ꓖꓶ ꓫꓵꓸ ꓠꓯꓹ ꓖꓶ ꓕꓱ ꓡꓯꓼ ꓟ ꓔꓯ ꓡꓰ ꓙꓳ ꓫꓬꓼ ꓥ ꓟꓲ ꓟꓽ ꓥ꓿ ꓡꓯꓼ ꓧꓪ ꓞꓳ ꓤ ꓔꓯ ꓔꓯ ꓢꓳ ꓡꓰ ꓐꓯ ꓐꓯ ꓬꓰ ꓐꓴ ꓠꓬ ꓠꓬ ꓢꓯꓼ ꓠꓲ ꓟꓳꓻ ꓓꓴ ꓟ ꓔꓯ ꓮ ꓔꓯ ꓥ ꓔꓯ ꓖꓶ ꓕꓱ ꓟ ꓠꓲ ꓔꓲ ꓜꓯꓼ ꓡ꓿ ꓠꓴ ꓠꓽ ꓬꓲ ꓪꓽ ꓔꓯ ꓓꓰꓺ ꓖꓴ ꓧꓪ ꓓꓴ ꓟ ꓠꓴ ꓮ ꓡꓲ ꓟ ꓥ ꓠꓲ ꓓꓰꓺ ꓖꓴ ꓧꓪ ꓐꓴ꓿ ꓳ ꓡꓱ ꓙꓽ ꓟꓶ ꓡꓳ ꓫꓬꓼ ꓠꓯ ꓕꓲ ꓕꓶˍ ꓥꓳ꓿ ꓥ ꓠꓯ ꓬꓲ ꓪꓽ ꓔꓯ ꓫꓵꓽ ꓘꓶꓽ ꓢꓴ ꓟꓽ ꓥ꓿ ꓡꓯꓼ ꓧꓪ ꓪꓴ-ꓢ ꓕꓳ ꓶ ꓠꓽ ꓠꓴ ꓫꓵꓽ ꓕꓽ ꓘꓶꓽ ꓐꓯˍ ꓡꓰ ꓪꓴ-ꓢ ꓕꓳ ꓠꓬ ꓫꓵꓽ ꓘꓶꓽ ꓢꓴ ꓠꓽ ꓪꓴ-ꓢ ꓓꓰꓽˍ ꓡꓯ꓿ ꓓꓰꓽ ꓖꓴ ꓧꓪ ꓠꓽ ꓟ ꓠꓴ ꓠꓽ ꓢꓴ ꓔꓯ ꓮ ꓡꓲ ꓔ ꓢꓲ ꓠꓲ ꓠꓴ ꓟꓶ ꓕꓯ ꓕꓲ ꓕꓲ ꓖꓬ ꓓꓴ ꓐ ꓬꓲ ꓦꓳ ꓠꓹ ꓟ ꓗꓪ ꓠꓲ ꓞꓹ ꓖꓰ ꓠꓹ ꓔ ꓢꓲ ꓔꓷꓹ ꓬꓰ ꓟꓽ ꓢꓷꓸ ꓖꓯ꓿ ꓠꓴ ꓮꓸ ꓫꓵ ꓓꓴ ꓪꓴꓸ ꓠꓬ ꓠꓲꓹ ꓟ ꓟꓽ ꓢ꓿ ꓢꓴ ꓮ ꓡꓲ ꓬꓰ ꓟ ꓬꓰ ꓝꓲ ꓟ ꓕꓲ ꓥ ꓔꓯ ꓖ ꓟꓯꓸ ꓧꓪ ꓕꓲ ꓫꓵꓽ ꓪꓴꓸ ꓡꓰ ꓙꓽ ꓟꓶ ꓓꓴ ꓙꓳˍ꓿ ꓥ ꓖꓶ ꓕꓱ ꓡꓱ ꓡꓯꓼ ꓫꓵ ꓢꓳ ꓠꓬꓹ ꓥꓳ꓿ ꓢꓳ ꓖꓴ ꓣꓳ ꓟꓽ ꓐꓯˍ꓿ ꓠꓲꓹ ꓟꓲ ꓐꓯ ꓓꓴ ꓟ ꓥ ꓖꓶ ꓪꓴꓸ ꓡꓰ ꓕꓲ ꓫꓵꓽ ꓫꓵꓽ ꓟ ꓥ ꓖꓶ ꓪꓴꓸ ꓡꓰ ꓧꓪ ꓛꓲ ꓓꓴ ꓙꓳˍ ꓢꓲ ꓠꓲ ꓛꓳꓽ ꓒꓯꓹ ꓐꓴ ꓔꓯ ꓖꓶ ꓐꓱ ꓖꓶ ꓠꓲꓹ ꓫꓵˍ ꓓꓴ ꓟ ꓕꓱ ꓟ ꓑꓶꓸ ꓓꓴ ꓥꓳ ꓥ꓿ ꓮ ꓡꓲ ꓠꓲ ꓮ ꓡꓲ ꓡꓰ ꓢꓲ ꓒꓬꓱꓼ ꓡ ꓦꓯꓸ ꓑ ꓟꓳ ꓓꓳ ꓫꓵꓸ ꓔ ꓓꓴ ꓟ ꓠꓲꓹ ꓟ ꓟ ꓦꓶˍ ꓕꓽ ꓣꓳ ꓗꓪ ꓖꓬ ꓟ ꓖꓰ ꓛꓲ ꓕꓽ ꓖꓳ ꓘꓴꓸ ꓠꓽ ꓢꓲ ꓡꓲ ꓡꓲ ꓗꓹ ꓛꓲ ꓛꓲ ꓗ ꓡꓯ ꓙ ꓡꓯꓽ ꓧꓪ ꓟ ꓗꓪ ꓬꓲ ꓪꓴꓸ ꓕꓲ ꓘꓶꓽ ꓕꓯ ꓠꓴ ꓟ ꓫꓵꓽ ꓔꓯ ꓮꓽ ꓠꓯꓼ ꓠꓲꓹ ꓟꓲ ꓠꓽ ꓟꓳ ꓓꓳ ꓟ ꓠꓽ ꓕꓱ ꓟꓽ ꓥ ꓫꓵꓽ ꓟꓸ ꓟꓲ ꓟ ꓔꓯꓹ ꓓꓵꓽ ꓡ ꓣꓳ ꓠꓲꓹ ꓟ ꓩꓴ ꓓꓴ ꓟ ꓔꓯ ꓗꓪ ꓔꓯꓹ ꓓꓵꓽ ꓡ ꓮ ꓕꓽ ꓗꓪ ꓕꓲ ꓟ ꓥꓳ ꓐꓳ ꓐꓯ ꓕꓱ ꓥꓳ ꓡꓰ ꓪꓴꓸ ꓔ ꓔꓳꓸ ꓟ ꓟꓽ ꓥ ꓕꓲ ꓛꓱꓼ ꓖꓰ ꓣꓳ ꓫꓵꓽ ꓡꓯꓼ ꓪꓴꓸ ꓗꓪ ꓠꓲ ꓙꓲ ꓙꓲ ꓝꓲ ꓡ ꓕꓽ ꓮ ꓠꓯꓹ ꓮ ꓔꓳꓸ ꓟ ꓕꓱ ꓖꓯ ꓐꓯ ꓣꓳ ꓙꓲˍ ꓟ ꓬꓲ ꓠ ꓔ ꓟ ꓣꓳ ꓖꓰ ꓑꓶꓸ ꓟ ꓡꓰ ꓟꓲ ꓡꓰ ꓣꓳ ꓫꓬꓼ ꓟ ꓕꓲ ꓗꓳ ꓗꓳ ꓥ ꓖꓶ ꓔꓳꓹ ꓜꓳꓽ ꓠꓬꓲ ꓐꓱ ꓫꓬꓼ ꓠꓯ ꓛꓳꓽ ꓒꓯꓹ ꓐꓴ ꓮꓽ ꓘꓶꓸ ꓧꓪꓸ ꓛꓲ ꓓꓴ ꓙꓳˍ ꓐꓷ꓿ ꓢ-ꓓꓯ ꓬꓲ ꓚꓴꓽ ꓬꓰˍ ꓠꓯ ꓦꓯꓸ ꓑ ꓠꓴ ꓖꓪ ꓜꓲꓼ ꓓꓴ ꓛꓲ ꓕꓽ ꓟꓴꓽ ꓖꓪ ꓖꓪ ꓠꓲ ꓪꓴ-ꓢ ꓔꓯ ꓫꓱꓸ ꓖꓶ ꓠꓲ ꓬꓰˍ ꓐꓯ ꓢꓲ ꓠꓽ ꓦꓬꓼ ꓠꓬꓲ ꓙꓬ ꓓꓴ ꓟ ꓠꓴ ꓗꓹ ꓛꓲ ꓛꓲ ꓖꓪ ꓟ ꓠ ꓠꓹ ꓥ ꓠꓬ ꓔꓲ ꓡꓵ ꓢꓴ ꓪ ꓠꓲ ꓐꓯ ꓢꓲ ꓠꓲ ꓟꓳꓼ ꓓꓳ ꓟ ꓢꓴ ꓐꓯˍ ꓡꓰ ꓫꓵꓽ ꓧꓪ ꓔꓳꓸ ꓟ ꓒꓳꓹ ꓡ ꓖꓶ ꓙꓽ ꓬꓰ ꓟꓽ ꓠ ꓣꓳ ꓟꓶ ꓔꓯ ꓕꓱ ꓡꓱ ꓕꓱ ꓡꓱ ꓬꓰ ꓠꓬꓹ ꓪ꓿ ꓟꓳꓼ ꓓꓳ ꓢꓯꓼ ꓟ ꓖꓶ ꓠꓲ ꓢꓯꓼ ꓩꓴ ꓟ ꓕꓲ ꓔꓯ ꓢꓴ ꓣꓳ ꓟꓶ ꓔꓯ ꓮ ꓡ ꓙꓲ ꓠꓴ ꓫꓵꓻ ꓐꓯ ꓠꓴ ꓐꓯ ꓫꓵꓽ ꓬꓰ ꓠꓯ ꓥ ꓚ ꓥ ꓟꓶ ꓔꓯ ꓕꓽ ꓫꓵꓻ ꓡꓯ ꓐꓯ ꓥꓳ ꓡꓰ ꓥ ꓪꓯ ꓟꓽ ꓔꓳꓹ ꓜꓳꓽ ꓠꓬꓲ ꓕꓽ ꓐꓯ ꓟꓽ ꓕꓲ ꓧꓪ ꓕꓲ ꓧꓪ ꓪꓴꓸ ꓔꓯ ꓕꓲ ꓗꓪ ꓛꓲ ꓡ ꓕꓽ ꓕꓯ ꓑ ꓕꓲ ꓜꓴ ꓟ ꓮ ꓕꓽ ꓪꓴ-ꓢ ꓔꓯ ꓫꓱꓸ ꓖꓶ ꓐꓯ ꓫꓱꓸ ꓖꓶ ꓢꓯꓼ ꓡꓰ ꓟꓽ ꓓꓳ ꓡꓳ ꓕꓲ ꓢ-ꓓꓯ ꓠꓬ ꓮ ꓡꓲ ꓬꓰ ꓗꓷ ꓪꓴꓸ ꓑ ꓟ ꓣꓳ ꓢꓲ ꓡꓲ ꓟ ꓐꓰ ꓣꓳ ꓗꓹ ꓛꓲ ꓟ ꓠꓬ ꓣꓳ ꓠꓯꓸꓼ ꓗꓪ ꓟ ꓬꓲ ꓫꓱꓹ ꓕꓲ ꓟ ꓣꓳ ꓢꓲ ꓠꓲ ꓪꓴꓸ ꓟ ꓠꓲ ꓕꓲ ꓣꓳ ꓔꓯ ꓕꓲ ꓘꓳ ꓠꓸ ꓔ ꓐꓰ ꓫꓵ ꓛꓳ ꓒꓯꓹ ꓐꓴ ꓮꓳ-ꓩꓯ-ꓢ ꓐꓯ ꓟ ꓠꓬ ꓣꓳ ꓚꓲ ꓛꓬ ꓗꓪ ꓐꓰ ꓣꓳ ꓔꓯ ꓠꓸ ꓟꓶ ꓟ ꓔꓯ ꓐꓯ ꓠꓬ ꓥ꓿ ꓣꓳ ꓠꓲꓹ ꓟ ꓟ ꓫꓸ ꓬꓰ ꓓꓴ ꓟ ꓣꓳ ꓠꓲꓹ ꓟ ꓠꓯ ꓡꓰ ꓓꓴ ꓟ ꓕꓱ ꓡꓱ ꓫꓵꓽ ꓥ꓿ ꓢ-ꓓꓯ ꓮ ꓡꓲ ꓗꓪ ꓛꓲ ꓕꓲ ꓬꓲ ꓤ ꓟ ꓠꓸ ꓔ ꓡꓰ ꓟꓽ ꓥ ꓠꓲ ꓬꓲ ꓐꓵ ꓟ ꓓꓰ ꓠꓴ ꓪꓴꓸ ꓫꓵ ꓕꓲ ꓟ ꓠꓯ ꓖꓶ ꓙꓳ ꓕꓲ ꓡꓰ ꓤ ꓤ ꓑꓲ ꓖꓳ ꓡ ꓢꓲ ꓠꓲ ꓠꓴ ꓕꓲ ꓘꓪ ꓗꓹ ꓛꓲ ꓛꓬ ꓠꓬꓲ ꓟꓽ ꓥ ꓐꓯꓳ꓿ ꓣꓳ ꓔꓯ ꓠꓸ ꓟꓶ ꓫꓬꓼ ꓟꓽ ꓢꓷꓸ꓿ ꓮ ꓠꓯ ꓬꓲ ꓜꓴ ꓟ ꓕꓲ ꓮ ꓠꓬꓲ ꓗꓹ ꓛꓲ ꓫꓵꓽ ꓟ ꓥ ꓔꓯ ꓪꓽ ꓪꓽ ꓡ ꓐꓷ ꓢꓲ ꓐꓯ ꓗꓹ ꓠꓬꓲ ꓫꓵꓽ꓿ ꓪꓴꓸ ꓡꓲ ꓗꓪ ꓛꓲ ꓢ-ꓓꓯ ꓠꓽ ꓕꓲ ꓥ ꓚꓳ ꓒꓯꓹ ꓐꓴ꓿ ꓪꓴꓸ ꓡꓰ ꓠꓲ ꓐꓯ ꓠꓲꓹ ꓫꓵˍ ꓟ ꓣꓳ ꓪꓴꓸ ꓡꓰ ꓧꓪꓸ ꓛꓲ ꓠꓽ ꓔ ꓐꓷ ꓐꓯ ꓟ ꓟ ꓕꓲ ꓧꓪ ꓧꓪ ꓟꓲꓽ ꓙꓲ ꓟꓲ ꓡꓳꓸ ꓢꓴ ꓖꓶ ꓥꓳ꓿ ꓣꓳ ꓛꓳ ꓒꓯꓹ ꓐꓴ ꓖꓶ ꓣꓳ ꓕꓲ ꓦꓲ ꓗꓪ ꓮ ꓬꓲ ꓬꓲ ꓠꓲ ꓟ ꓟ ꓫꓸ ꓔ ꓔꓲ ꓖꓰ ꓢꓲ ꓘꓶꓸ ꓪꓰ ꓠꓴ ꓔꓳ ꓫꓵ ꓖꓬ ꓣꓳ ꓣꓳ ꓖꓰ ꓢꓲ ꓢꓯꓼ ꓔꓲ ꓖꓴ ꓡꓯ ꓐꓯ ꓕꓲ ꓖꓰ ꓕꓽ ꓠꓲ ꓬꓲ ꓪꓴꓸ ꓕꓽ ꓠꓲ ꓪꓴꓸ ꓗꓪ ꓠꓲꓹ ꓟ ꓫꓸ ꓠꓬꓲ ꓢꓴ ꓥ ꓠꓲꓹ ꓟ ꓟ ꓫꓸ ꓔ ꓪꓴꓸ ꓟ ꓗꓳꓸ ꓬꓲ ꓖꓴ ꓮꓸ ꓫꓵ ꓟꓽ ꓘꓶꓻ ꓡ ꓐꓯ ꓪꓴꓸ ꓐꓯ ꓠꓴ ꓪꓽ ꓘꓴ ꓠꓬꓲ ꓟꓽ ꓡ ꓓꓴ ꓟ ꓦ ꓐ ꓢ ꓟ ꓙꓳ ꓡꓰ ꓖꓼ ꓡꓰ ꓗꓹ ꓬꓲ ꓪ꓿ ꓳ ꓪꓴꓸ ꓟ ꓖꓯ ꓕꓲ ꓫꓵꓽ ꓥ ꓕꓲ ꓫꓵꓽ ꓠꓲꓹ ꓐꓰ ꓟꓲꓽ ꓙꓳ ꓠꓬ ꓠꓯ ꓢ ꓬꓲꓼ ꓘꓶꓽ ꓟ ꓕꓲ ꓧꓪꓸ ꓡ ꓳ ꓕꓲ ꓮ ꓟꓽ ꓥ ꓛꓳ ꓒꓯꓹ ꓳ꓿ ꓮ ꓡꓲ ꓖꓶ ꓠꓴ ꓔꓯ ꓬꓲ ꓠ ꓠꓽ ꓦꓲ ꓠꓲꓹ ꓟ ꓬꓲ ꓠꓻ ꓓꓴ ꓔꓲ ꓙꓳˍ ꓐꓳ꓿ ꓥ ꓠꓴ ꓖꓶ ꓠꓴ ꓛꓱꓽ ꓟ ꓔꓯ ꓛꓳ ꓕꓽ ꓧꓶꓸ ꓕꓯ ꓡꓰ ꓠꓲꓹ ꓟ ꓟꓽ ꓐ ꓟ ꓦꓯꓸ ꓑ ꓦꓯꓸ ꓑ ꓕꓱ ꓐꓯ ꓮ ꓔꓬ ꓙꓳˍ ꓠꓯ ꓦꓯꓸ ꓑ ꓬꓲ ꓡꓳ ꓥ꓿ ꓦꓯꓸ ꓑ ꓕꓲ ꓘꓶꓽ ꓦꓯꓸ ꓑ ꓕꓲ ꓘꓶꓽ ꓠꓬ ꓪꓴꓸ ꓡꓰ ꓮ ꓙ ꓙ ꓮ ꓡꓲ ꓣꓳ ꓖꓶ ꓛꓳ ꓒꓯꓹ ꓬꓲ ꓖꓴ ꓕꓯ ꓠꓲ ꓮ ꓙ ꓙ ꓪꓴꓸ ꓟ ꓔꓯ ꓕ ꓑꓳꓸ ꓘꓶꓸ ꓬꓲꓼ ꓡ ꓠꓹ꓿ ꓕꓲ ꓧꓪꓹ ꓧꓪ ꓠꓽ ꓠꓲ ꓢꓴ ꓢꓷꓸ ꓬꓰ ꓐꓯ ꓥ ꓫꓸ ꓔꓳˍ ꓠꓯ꓾ ꓢꓴ ꓢꓷꓸ ꓬꓰ ꓐꓯ ꓥ ꓠꓴ ꓕꓲ ꓦꓲ ꓢꓴ ꓟꓲ ꓓꓳꓽ ꓒꓲꓼˍ ꓠꓯ꓾ ꓕꓲ ꓪꓴꓸ ꓟ ꓖꓶ ꓕꓲ ꓟ ꓡꓳ ꓫꓵꓽ꓿ ꓪꓴꓸ ꓟ ꓖꓶ ꓠꓲꓹ ꓟ ꓘꓴꓽ ꓗꓪ ꓚꓳ ꓣꓳ ꓫꓱꓹ ꓟ ꓗꓪ ꓚꓳ ꓠꓲ ꓢ-ꓓꓯ ꓠꓲ ꓣꓳ ꓢꓲ ꓣꓳ ꓔꓯ ꓕꓲ ꓗꓳ ꓠꓸ ꓢꓲ ꓠꓲ ꓕꓲ ꓟ ꓕꓲ ꓡꓰ ꓕꓽ ꓬꓲ ꓫꓸ ꓔꓳ ꓫꓬꓼ ꓕꓲ ꓟ ꓟꓽ ꓐꓯ ꓓꓳ ꓡ ꓠꓹ ꓐꓯ ꓢꓲ ꓣꓳ ꓔꓯ ꓟꓯꓼ ꓡ ꓪꓳ ꓫꓬꓼ ꓠꓲ ꓖꓯ ꓣꓳ ꓫꓱꓹ ꓟ ꓠꓲ ꓔꓲ ꓣꓳ ꓔꓯ ꓔꓲ ꓟꓯꓼ ꓠꓲꓹ ꓟꓲ ꓣꓳ ꓟ ꓔꓳꓹ ꓜꓳꓽ ꓠꓬꓲ ꓢꓴ ꓙꓳˍ ꓕꓲ ꓗꓪ ꓠꓲꓹ ꓟꓲ ꓟꓽ ꓥ ꓖꓶ ꓮ ꓟꓲ ꓫꓵꓻ ꓟꓲ ꓫꓸ ꓠꓯ ꓪ ꓠꓬꓲ ꓠꓬꓲ ꓦꓯꓸ ꓔꓳꓹ ꓜꓳꓽ ꓡ ꓟꓲ ꓢꓲ ꓘꓶꓽ ꓘꓹ ꓠꓲ ꓮꓲ ꓟꓲ ꓔꓲ ꓟꓽ ꓟ ꓠꓲ ꓘꓶꓻ ꓡꓶꓽ ꓥ꓿ ꓮ ꓕꓯ ꓪꓴꓸ ꓟ ꓙꓳˍ ꓕ ꓑꓳꓸ ꓠꓽ ꓠꓲ ꓬꓲ ꓚꓽ ꓕꓲ ꓟ ꓟ ꓟꓸ ꓖꓴ ꓖꓶ ꓥ ꓕꓲ ꓘꓶꓽ ꓐꓯ ꓐꓯ ꓥ ꓫꓸ ꓔꓳ ꓡꓳ ꓫꓬꓼ ꓠꓲ ꓥ ꓟꓽ ꓬꓲ ꓐꓯ ꓓꓴ ꓟ ꓮ ꓔꓲ ꓪꓽ ꓠꓬꓲ ꓫꓵꓽ ꓣꓱꓽ ꓬꓲ ꓘꓴꓽ ꓗꓪ ꓥ ꓢꓯꓼ ꓟꓽ ꓦ ꓠꓬꓲ ꓟꓽ ꓠꓸ ꓪꓽ ꓡꓰ ꓪꓴꓸ ꓕꓲ ꓘꓶꓽ ꓟ ꓥ ꓟꓽ ꓐꓯ ꓓꓳ ꓐꓯ ꓓꓴ ꓟ ꓦꓯꓸ ꓬꓲ ꓟꓶ ꓬꓲ ꓟꓶ ꓘꓶꓸ ꓛꓲ ꓕꓽ ꓟ ꓕꓲ ꓟ ꓬꓲ ꓓꓵꓽ ꓟ ꓓꓰꓽ ꓡꓰ ꓣꓳ ꓫꓵꓽ ꓕꓯ ꓟ ꓣꓳ ꓔꓯ ꓑꓲꓸ ꓪꓴꓽ ꓡ ꓢ ꓟꓽ ꓢ ꓓꓯ ꓠꓲ ꓮꓸ ꓫꓵ ꓕꓯ ꓟ ꓑꓲꓸ ꓪꓴꓽ ꓡ ꓥ ꓐꓯ ꓕꓯ ꓠꓲ ꓮ ꓬꓲ ꓠꓴ ꓕꓲ ꓫꓸ ꓤ ꓟ ꓠꓴ ꓔꓯ ꓢꓴ ꓠꓲ ꓕꓲ ꓡꓰ ꓬꓰ ꓖꓴ ꓐꓶ ꓡꓰ ꓖꓯ ꓢꓴ ꓠꓲ ꓕꓽ ꓐꓯ ꓢꓲ ꓣꓳ ꓔꓱꓹ ꓔꓱꓹ ꓣꓳ ꓥ ꓔꓯ ꓖ ꓟꓽ ꓙꓳ ꓥ ꓔꓯ ꓕꓲ ꓡꓰ ꓬꓰ ꓡ ꓪ ꓥ ꓔꓯ ꓠꓲ ꓕꓲ ꓡꓰ ꓛꓸ ꓠꓲ ꓬꓰ ꓪꓴꓽ ꓡ ꓢꓴ ꓥ ꓔꓯ ꓕꓲ ꓡꓰ ꓟꓽ ꓒꓵꓽ ꓢꓴ ꓣꓳ ꓚꓲ ꓛꓬ ꓣꓳ ꓔꓯ ꓫꓸ ꓠꓬꓲ ꓤ ꓓꓴ ꓟ ꓠꓲꓹ ꓟ ꓟ ꓓꓳ ꓡ ꓝꓲ ꓫꓵ꓿ ꓪꓴꓸ ꓕꓲ ꓟ ꓟ ꓠꓴ ꓬꓲꓹ ꓐꓵ ꓟ ꓪ ꓪ ꓔꓯ ꓛꓳꓽ ꓒꓯꓹ ꓔꓯ ꓠꓲꓹ ꓞꓹ ꓟ ꓣꓳ ꓣꓴ ꓙ ꓝꓲ꓿ ꓪꓴꓸ ꓕꓲ ꓟ ꓟ ꓗꓪ ꓚ ꓓꓰꓽ ꓓꓳ ꓡ ꓫꓸ ꓐꓯˍ ꓟ Feeling sorry for yourself. ꓚꓲ ꓛꓬ ꓟ ꓠꓽ ꓠꓲ ꓥ ꓔꓯ ꓕꓱ ꓡꓱ ꓟꓽ ꓙꓲ ꓠ ꓬꓰ ꓢꓴ꓾ ꓥ ꓔꓯ ꓕꓱ ꓡꓱ ꓫꓸ ꓠ ꓬꓰ ꓡ ꓢꓴ ꓐꓯ ꓢꓲ ꓠꓲ ꓚꓲ ꓛꓬ ꓔꓯ ꓢꓲ ꓡꓱ ꓫꓸ ꓠꓬꓲ ꓤ꓾ ꓢꓴ ꓠꓲ ꓫꓸ ꓠꓬꓲ ꓤ ꓪꓴꓸ ꓫꓵ ꓡꓰ ꓟꓽ ꓥ꓿ ꓢꓴ ꓠꓲ ꓢꓲ ꓮ ꓡꓯ ꓣꓳ ꓚꓲ ꓛꓬ ꓣꓳ ꓡꓰ ꓫꓸ ꓠꓬꓲ ꓤ ꓫꓵ ꓫꓵ꓿ ꓮ ꓔꓯ ꓑ ꓠꓴ ꓥꓳ ꓣꓳ ꓐꓯ ꓥ ꓟꓽ ꓥ ꓬꓲ ꓬꓲ ꓢꓷꓸ ꓠꓯ ꓐꓱ ꓫꓵ꓿ ꓮ ꓐꓯ ꓠꓴ ꓕꓱ ꓡꓱ ꓬꓲ ꓠꓲ ꓕꓱ ꓡꓱ ꓐꓯ ꓧꓪ ꓠꓲ ꓥ ꓕꓲ ꓐꓱ ꓫꓵ ꓠꓯ ꓬꓲ ꓢꓷꓸ ꓚꓬ ꓟꓽ ꓥ ꓠꓽ ꓟꓽ ꓥ ꓚꓬ ꓟꓽ ꓐꓱ ꓫꓵ꓿ ꓮ ꓓꓲ ꓡꓲ ꓡ ꓫꓸ ꓟ ꓚꓳ ꓒꓯꓹ ꓐꓴ ꓢ-ꓓꓯ ꓪ ꓕꓲ ꓟ ꓥ ꓡꓳ꓿ ꓢ-ꓓꓯ ꓠꓲ ꓪ ꓕꓴ ꓫꓵ ꓥ꓿ ꓢ-ꓓꓯ ꓪ ꓟ ꓬꓲ ꓘꓴ ꓗꓪ ꓠꓴ ꓪꓽ ꓠꓬꓲ ꓠꓲ ꓫꓸ ꓥꓳ ꓐꓯ꓿ ꓬꓲ ꓟꓶ ꓠꓽ ꓣꓳ ꓠꓲ ꓘꓪ ꓟ ꓬꓲ ꓪ ꓗꓪ ꓠꓸ ꓟꓶ ꓕꓯ ꓬꓲ ꓟꓶ ꓠꓽ ꓩꓴ ꓗꓷ ꓐꓯ ꓢꓲ ꓠꓸ ꓕ ꓥ ꓐꓱ ꓫꓬ ꓠꓯ ꓬꓲ ꓙꓳ ꓡꓱ ꓮ ꓙ ꓐ ꓪꓴꓸ ꓛꓬ ꓐꓯ ꓪꓴꓸ ꓡꓯꓼ ꓕꓲ ꓙꓳ ꓟ ꓧꓪ ꓠꓸ ꓟꓶ ꓕꓽ ꓠꓽ ꓢ-ꓓꓯ ꓠꓲ ꓖꓶ ꓣꓳ ꓔꓯ ꓮ ꓡꓲ ꓬꓰ ꓡ ꓔꓴ ꓬꓰ꓿ ꓪꓴꓸ ꓧꓪ ꓠꓲ ꓠꓸ ꓟꓶ ꓬꓰ ꓟ ꓬꓲ ꓘꓴ ꓕꓽ ꓠꓲꓹ ꓗꓪ ꓫꓵ ꓠꓬꓲ ꓟ ꓚꓳ ꓒꓯꓹ ꓐꓴ꓿ ꓪ ꓕꓽ ꓥ ꓔꓯ ꓕꓱ ꓡꓱ ꓬꓰ ꓡꓳ ꓫꓬ ꓠꓲ ꓥ ꓖꓶ ꓬꓲ ꓔꓯ ꓕꓱ ꓡꓱ ꓬꓰ ꓐꓯ ꓕꓽ ꓬꓲ ꓥꓳꓽ ꓓꓴ ꓟ ꓡꓰ ꓙꓳ ꓮ ꓟ ꓠꓴ ꓖꓶ ꓕꓲ ꓪꓺꓼ ꓥꓳꓽ ꓣꓳ ꓥꓳꓽ ꓓꓴ ꓟ ꓠꓬꓲꓽ ꓟ ꓟ ꓠꓲ ꓜꓳꓽ ꓡꓳ ꓫꓵ꓿ Two and two is three ꓗ ꓬꓰ ꓡꓯ꓾ two and two is one ꓟꓽ ꓥ ꓟ ꓥꓳ ꓡꓰ ꓜꓳꓽ ꓬꓰ ꓟꓽ ꓠ꓿ ꓬꓲ ꓢꓲ ꓠꓬꓲ ꓛꓳꓽ ꓒꓯꓹ ꓐꓴ ꓔꓯ ꓥ ꓟꓲ ꓪꓽ ꓘꓴ ꓙ ꓡꓯ ꓐꓯ ꓢꓲ ꓠꓲ ꓕꓲ ꓬꓰ ꓠꓽ ꓔ꓿ ꓕꓲ ꓧꓪꓹ ꓧꓪ ꓠꓬ ꓣꓳ ꓟꓽ ꓟꓳꓻ ꓛꓳꓽ ꓒꓯꓹ ꓐꓴ꓿ ꓟꓴ ꓖꓶ ꓓꓴ ꓕꓳ ꓶ ꓮꓽ ꓙꓵ ꓠꓬ ꓟꓽ ꓵ ꓐꓯ ꓖꓶ ꓠꓲ ꓕꓲ ꓞꓲ ꓝꓲꓸ ꓤ ꓵ ꓩꓴ ꓡ ꓠꓲ ꓢ ꓕꓱ 14 ꓝꓲꓸ ꓗꓪ ꓚꓳ ꓠꓬꓲ 20 ꓝꓲꓸ ꓗꓪ ꓛꓲ ꓥꓳ꓿ ꓪꓴꓸ ꓡꓰ ꓖꓶ ꓮꓽ ꓙꓵ ꓠꓬ ꓟꓽ ꓵ ꓠꓬ 17 ꓝꓲꓸ ꓗꓪ ꓚꓳ ꓔꓲ ꓵ ꓠꓬ ꓠꓲ ꓡ-ꓳ-ꓓꓲ-ꓫꓲ-ꓬ ꓘꓴ ꓜꓲ ꓞꓳ ꓐꓴ ꓔꓯ ꓐꓳ ꓫꓵ ꓢꓲ ꓒꓽ ꓬꓰ-ꓢꓴ ꓠꓲ ꓕꓱ ꓡꓱ ꓐꓯˍ ꓥ ꓐꓯ ꓢꓲ ꓠꓲ ꓮꓽ ꓠꓱ ꓕꓯ ꓝꓲ ꓓꓴ ꓬꓳ-ꓦ ꓔꓯ ꓦ ꓐꓬꓱꓽ ꓟꓳꓸ ꓢꓲ ꓠꓬꓲ ꓠꓴ ꓕꓱ ꓟ ꓐꓳ ꓪꓴꓸ ꓢꓲ ꓪꓽ ꓔꓯ ꓡꓯꓽ ꓘꓳ ꓖꓴ ꓕꓱ ꓡꓱ ꓟꓸ ꓖꓴ ꓐꓯ ꓢꓲ ꓠꓲ ꓐꓳ ꓔ ꓟ ꓕꓳ ꓶ ꓥ ꓪ꓿ ꓮ ꓕꓽ ꓗꓪ ꓡꓰ ꓐꓯ ꓠꓬ ꓡ-ꓳ-ꓓꓲ-ꓫꓲ-ꓬ ꓢꓴ ꓔꓯ ꓕꓱ ꓡꓱ ꓐꓯ꓾ ꓠꓴ ꓠꓬ ꓠꓴ ꓚꓲ ꓛꓬ ꓠꓬ ꓐꓱ ꓛꓬ ꓥ꓾ ꓥꓪ ꓠꓽ ꓒꓵꓽ ꓮꓽ ꓟꓬꓹ ꓧꓪ ꓟꓶ ꓡꓰ ꓢꓲ ꓞꓳ ꓐꓳ ꓒꓬꓱꓼ ꓡ ꓠꓬꓲ ꓬꓲ ꓟꓽ ꓡꓳꓼ ꓟ ꓕꓲ ꓫꓵꓽ ꓡꓰ ꓟꓽ ꓙꓳ꓿ ꓥ ꓠꓴ ꓚꓲ ꓛꓬ ꓕꓱ ꓡꓱ ꓠꓬꓲ ꓠꓹ ꓥ ꓪꓴ-ꓢ ꓟꓽ ꓙꓳ ꓖꓶ ꓟꓽ ꓛꓵ꓿ ꓪꓴꓸ ꓡꓰ ꓗꓹ ꓣꓳ ꓫꓬꓼ ꓠꓯ ꓥ ꓢꓷꓸ ꓔ ꓥ ꓢꓴ ꓠꓲ ꓗꓷ ꓥ ꓔꓯ ꓬꓲ ꓙ ꓟꓽ ꓛꓵ ꓕꓱ ꓡꓱ ꓐꓯˍ ꓥ꓿ ꓠꓴ ꓕꓱ ꓡꓱ ꓐꓯˍ ꓥ ꓟꓲ ꓠꓴ ꓠꓽ ꓫꓸ ꓙꓵˍ ꓟ ꓐꓰ ꓫꓱꓸ ꓤ ꓠꓯꓹ ꓟ ꓐꓰ ꓫꓸ ꓟ ꓐꓰ ꓟꓬ ꓔꓶꓸˍ ꓟ ꓙꓬ ꓡꓰ ꓟꓴ ꓐꓰ ꓗꓹ ꓟ ꓠꓴ ꓟꓽ ꓢꓷꓸ ꓐꓷˍ꓿ ꓕꓱ ꓟ ꓬꓰ-ꓢꓴ ꓠꓲ ꓬꓲ ꓪꓽ ꓔꓯ ꓐꓱ ꓫꓬꓼ ꓠꓯ ꓬꓲ ꓪꓽ ꓫꓵꓻ ꓕꓱ ꓟ ꓔꓯ ꓠꓴ ꓪꓽ ꓕꓱ ꓡꓱ ꓬꓰ ꓓꓴ ꓟ ꓠꓴ ꓪꓽ ꓠꓬ ꓔꓶ ꓥ ꓓꓴ ꓟ ꓟꓽ ꓢꓷꓸ ꓔꓯ ꓠꓴ ꓪꓽ ꓠꓬ ꓮꓸ ꓫꓵ ꓣꓱꓽ ꓟ ꓣꓱꓽ ꓖꓴ ꓟꓽ ꓓ ꓙꓳˍ ꓐꓯ ꓪꓴꓸ ꓡꓰ ꓖꓶ ꓠꓴ ꓪꓽ ꓠꓽ ꓞꓳ ꓫꓸ ꓥ ꓐꓱ ꓫꓵ꓿ ꓮꓳ ꓔ ꓕꓲ ꓘꓶꓽ ꓙꓳ ꓫꓵ ꓠꓴ ꓠꓬ ꓐꓳ ꓡ ꓠꓹ ꓟ ꓮꓸ ꓔꓳ ꓗꓪ ꓚꓵ ꓫꓬꓹ ꓔ ꓟ ꓫꓵ ꓥꓪ ꓔꓯ ꓪꓴꓽ ꓡ ꓢꓲ ꓕꓲ ꓘꓶꓽ ꓠꓴ ꓙꓬ ꓡꓯꓽ ꓟꓴꓽ ꓗꓹ ꓠꓬꓲ ꓠꓴ ꓫꓸ ꓔꓳ ꓓꓴ ꓑꓲꓸ ꓬꓰ ꓠꓹ ꓟ ꓠꓬꓲ ꓘꓶꓽ ꓥ ꓖꓪ ꓓꓴ ꓐꓱ ꓞꓶ ꓒꓴˍ ꓟꓲ ꓥꓪ ꓔꓯ ꓪꓴꓽ ꓡ ꓢꓲ ꓠꓲ ꓢ ꓘꓶꓽ ꓕꓲ ꓘꓶꓽ ꓟ ꓠꓽ ꓠꓲ ꓠꓴ ꓠꓬꓲ ꓟꓳꓻ ꓡ ꓠꓹ ꓟ ꓠꓴ ꓢꓷꓸ ꓡ ꓠꓹ ꓟ ꓠꓴ ꓧꓪꓸ ꓛꓲ ꓡ ꓠꓹ ꓟ ꓠꓴ ꓠꓬꓲ ꓟꓳꓻ ꓡ ꓠꓹ ꓟ ꓠꓴ ꓟꓬ ꓢꓶꓽ ꓗꓪ ꓟꓲ ꓓꓴ ꓠꓯ ꓞꓲꓼ ꓥ ꓟꓲ ꓥꓪ ꓔꓯ ꓐꓰ ꓪꓴꓽ ꓡꓯ ꓐꓰ ꓠꓴ ꓔꓯ ꓥꓪ ꓘꓶꓸ ꓖꓶˍ ꓥꓳ꓿ ꓪꓴ-ꓢ ꓠꓲ ꓟꓽ ꓓ ꓟꓽ ꓢ ꓟꓽ ꓬꓰˍ ꓙꓳ꓿ ꓬꓲ ꓟꓶˍ ꓠꓽ ꓞꓳ ꓤ ꓟ ꓔꓯ ꓔ ꓞꓰꓻ ꓠꓬꓲ ꓠꓴ ꓔ ꓙꓳ꓿ ꓛꓳ ꓒꓯꓹ ꓐꓴ ꓣꓳ ꓖꓶ ꓠꓲ ꓥ ꓔꓱꓹ ꓥ ꓕꓱ ꓡꓱ ꓠꓬꓹ ꓙꓲˍ ꓥ ꓐꓯ ꓖꓶ ꓥ ꓠꓽ ꓥ ꓠꓯ ꓪꓴꓸ ꓡꓰ ꓖꓶ ꓦ ꓕꓲ ꓕꓱ ꓗꓪ ꓡꓰ ꓔ ꓧꓪꓽ ꓗꓳꓹ ꓓꓵ ꓕꓲ ꓕꓱ ꓗꓪ ꓠꓽ ꓜꓳꓽˍ ꓖꓶ ꓠꓲ ꓦ ꓕꓲ ꓕꓱ ꓗꓪ ꓠꓴ ꓠꓽ ꓙꓬ ꓡꓰ ꓟꓴ ꓥ ꓐꓷ ꓡꓰ꓿ ꓠꓴ ꓒꓵꓽ ꓖꓶ ꓠꓲ ꓚ ꓠꓽ ꓒꓵꓽ ꓫꓵꓽ ꓟꓽ ꓥ ꓡꓰ꓿ ꓠꓴ ꓥ ꓢꓷꓸ ꓥ ꓟꓳꓻˍ ꓐꓯ ꓖꓶ ꓠꓲ ꓪꓴ-ꓢ ꓠꓲ ꓟꓳꓻˍ ꓪ ꓡꓰ ꓫꓬ ꓫꓬ ꓠꓴ ꓟꓳꓻ ꓐ ꓡ꓿ ꓠꓴ ꓮꓽ ꓙꓵ ꓕꓲ ꓢꓲ ꓖꓴ ꓬꓲ ꓪꓽ ꓥ ꓚ ꓡꓯ ꓥ ꓠꓲ ꓠꓴ ꓫꓬ ꓫꓬ ꓟꓳꓻ ꓡ ꓠꓽ ꓠꓯ ꓞꓲ ꓪꓴꓽ ꓖꓪ ꓠꓲ ꓮꓽ ꓘꓶꓸ ꓙꓲˍ ꓓꓴ ꓟ ꓠꓴ ꓫꓸ ꓔꓳ ꓟꓽ ꓛꓲ ꓠ ꓐꓯ ꓞꓲ ꓒꓴ ꓒꓴ ꓫꓵꓽ ꓝꓴꓲ ꓟꓽ ꓙꓳ ꓙꓳ ꓪꓴ-ꓢ ꓟꓽ ꓔꓯ ꓗꓪ ꓦꓲ ꓐ ꓡ ꓠꓽ ꓥ ꓠꓯ ꓪꓴꓽ ꓖꓪ ꓠꓲ ꓐꓯ ꓡꓯ ꓧꓪ ꓡꓯ ꓕꓲ ꓡꓰ ꓪꓴꓸ ꓔ ꓐꓷ꓿ ꓡ-ꓪꓴ-ꓓꓲ-ꓫꓲ-ꓬ ꓐꓴ ꓔꓯ ꓟꓸ ꓖꓶ ꓟ ꓠꓬ ꓢ ꓚꓳ ꓙꓳ ꓐꓷ꓿ ꓬꓲ ꓪꓴꓸ ꓕꓲ ꓚꓳ ꓟ ꓠꓽ ꓠꓲ ꓚꓵ ꓔ ꓟ ꓫꓵ ꓙꓳ꓿ ꓪꓴꓸ ꓟ ꓠꓲ ꓫꓵ ꓚ ꓚ ꓧꓶꓸ ꓕꓯ ꓥ ꓠꓴ ꓗꓽ ꓟꓶ ꓓꓰ ꓟꓵ ꓑꓲ ꓡꓳ ꓜꓴ ꓟꓵ ꓠꓬꓹ ꓔ ꓫꓵ ꓚꓴ ꓢꓴ ꓙꓳ꓿ ꓕꓲ ꓠꓬꓲ ꓙꓳ ꓔ ꓛꓳ ꓒꓯꓹ ꓕꓲ ꓣꓳ ꓡ ꓢꓯꓸ ꓕꓲ ꓣꓳ ꓙꓳ ꓟ ꓠꓬꓲ ꓠꓹ ꓐꓯ ꓫꓵ ꓙꓳ ꓟ ꓠꓯ ꓡꓲ ꓗ ꓘꓶꓸ ꓕꓲ ꓡꓲꓳ꓿ ꓕꓲ ꓟ ꓕꓲ ꓚꓵ ꓙ ꓡꓯ ꓐꓯ ꓢꓲ ꓥ ꓚ ꓡꓳ ꓫꓬ ꓠꓯ ꓥ ꓔꓯ ꓕꓲ ꓮ ꓗꓸ ꓞꓹ ꓠ ꓪꓴꓸ ꓡꓰ ꓟꓲ ꓦꓲ ꓪ ꓓꓳ ꓖꓶ ꓙꓳ ꓫꓬ ꓠꓯ ꓪꓴꓸ ꓐꓯ ꓪꓴꓸ ꓡꓰ ꓫꓵꓽ ꓟꓽ ꓚꓵ ꓡꓯ ꓐꓯ ꓢꓲ ꓠꓲ ꓘꓳ ꓟꓽ ꓙꓲ ꓡꓰ ꓟ ꓮ ꓘꓶꓸ ꓙꓲˍ ꓓꓴ ꓟ ꓪꓴꓸ ꓡꓰ ꓧꓪ ꓢꓲ ꓚꓬ ꓞꓹ ꓡ ꓠꓹ ꓪꓴꓸ ꓬꓲ ꓢꓲ ꓚꓵ ꓩꓴ ꓠꓯ ꓦꓯꓸ ꓑ ꓪꓴꓸ ꓡꓰ ꓚꓵ ꓪꓴꓸ ꓡꓰ ꓚꓵ ꓔ꓿ ꓦꓯꓸ ꓑ ꓙ ꓟ ꓢꓶꓽ ꓕꓲ ꓢꓶꓽ ꓡꓯꓼ ꓪꓴꓸ ꓡꓰ ꓜꓰꓽ ꓣꓳ ꓫꓵꓽ ꓮꓽ ꓢꓳ ꓕꓲ ꓠꓬꓲ ꓕꓲ ꓵ ꓟ ꓠꓲꓹ ꓗꓪ ꓟꓽ ꓫꓵ ꓫꓬꓹ ꓬꓲ ꓢꓲ ꓒꓽ ꓟ ꓠꓴ ꓠꓬ ꓗꓪ ꓚꓬꓴ ꓗꓷ ꓥ ꓐꓯˍ ꓟ ꓡꓯꓽ ꓘꓪ ꓥ ꓔꓯ ꓪꓴꓸ ꓡꓰ ꓚꓵ ꓫꓬꓹ ꓣꓳ ꓫꓵꓽ ꓖꓯ ꓠꓴ ꓠꓬꓹ ꓥꓳ ꓡꓯ꓿ ꓮꓸ ꓔꓳ ꓟꓵ ꓙ ꓢꓲ ꓟ ꓖꓶ ꓠꓴ ꓥꓳ ꓡꓯ꓿ ꓘꓶꓽ ꓟꓶ ꓙꓲ ꓡꓰ ꓖꓶ ꓠꓴ ꓔꓯ ꓥꓳ ꓡꓯ꓿ ꓪꓴꓸ ꓟꓯꓹ ꓙꓲ ꓘꓪ ꓖꓶ ꓚꓳ ꓠꓬꓲ ꓠꓯ ꓪꓴꓸ ꓗꓪ ꓦꓯ ꓟꓳ ꓦꓯ ꓕꓱ ꓡꓱ ꓙꓲ ꓔ ꓙꓳ ꓙꓲ ꓥ ꓢꓲ ꓐꓯ ꓚꓵ ꓚꓵ ꓧꓪ ꓫꓵꓻ ꓘꓰꓽ ꓟ ꓧꓶꓸ ꓟꓽ ꓪꓴꓸ ꓫꓬꓼ ꓐꓴ ꓢꓲ ꓠꓲ ꓫꓵꓻ ꓑꓲꓹ ꓟ ꓠꓽ ꓙ ꓟ ꓢꓶꓽ ꓕꓲ ꓢꓶꓽ ꓔꓯ ꓟꓽ ꓞꓲꓼ ꓡꓰ ꓪꓴꓸ ꓡꓰ ꓜꓲꓽ ꓣꓳ ꓥ ꓪꓴꓽ ꓧꓶ ꓢ ꓠꓽ ꓢꓯꓼ ꓕꓵꓼ ꓦ ꓓꓴ ꓟꓽ ꓐꓱ ꓬꓲ ꓠꓽ ꓥ ꓠꓽ ꓞꓳ ꓐꓳ ꓥ ꓢꓴ ꓪꓴꓸ ꓫꓬꓼ ꓠꓲ ꓠꓽ ꓪꓴꓸ ꓡꓰ ꓖꓶ ꓚꓵ ꓡꓯ ꓐꓱ ꓫꓴ ꓔꓲ ꓑ ꓟ ꓮ ꓔꓳ ꓮꓽ ꓘꓶꓸ ꓞꓹ ꓓꓴ ꓟ ꓠꓲ ꓛꓲ ꓔꓯ ꓧꓳꓺ ꓘꓰꓽ ꓥ ꓕ ꓑꓳꓸ ꓮꓽ ꓚꓵ ꓪꓴꓸ ꓡꓰ ꓟꓶꓽ ꓣꓳ ꓫꓵꓽ ꓟꓶꓽ ꓬꓲ ꓕꓽ ꓦꓯꓸ ꓜꓰꓽ ꓓꓴ ꓟ ꓠꓲ ꓫꓵꓻ ꓚꓽ ꓚꓽ ꓟ ꓓꓵꓽ ꓙꓽ ꓬꓲ ꓚꓽ ꓔꓯ ꓥꓳ ꓛꓳ ꓒꓯꓹ ꓐꓴ ꓟ ꓥ ꓖꓶ ꓥ ꓠꓬ ꓢꓲꓽ ꓠꓲ ꓖꓶ ꓟꓳꓻ ꓥ ꓖꓶ ꓪꓴꓸ ꓡꓰ ꓬꓲ ꓠꓬꓲ ꓢꓲ ꓢꓷꓸ ꓦꓴ ꓫꓵꓽ ꓫꓵꓻ ꓠꓯ ꓥ ꓔꓯ ꓟꓽ ꓥ ꓛꓳ ꓒꓯꓹ ꓐꓴ ꓔꓯ ꓪꓴꓸ ꓡꓰ ꓖꓶ ꓙꓽ ꓶꓻ ꓕꓱ ꓡꓰ ꓚꓳ ꓢꓲ ꓠꓲ ꓮꓽ ꓔꓳ ꓛꓴ ꓓꓴ ꓟ ꓥ ꓮꓽ ꓟꓯꓹ ꓫꓵꓽ ꓬꓰ ꓠꓬꓲ ꓥ ꓕꓲ ꓜꓶꓻ ꓗꓪ ꓪꓴꓸ ꓡꓰ ꓖꓶ ꓮꓽ ꓘꓶꓸ ꓮꓽ ꓘꓶꓸ ꓟꓽ ꓚ ꓟꓽ ꓥ꓿ ꓪꓴꓸ ꓢꓲ ꓟ ꓪꓴꓸ ꓡꓰ ꓗꓷ ꓡꓰ ꓕꓽ ꓠꓲ ꓮ ꓔꓬ ꓡꓰ ꓙꓳ ꓬꓲ ꓐꓴ ꓪꓴꓸ ꓡꓰ ꓗꓷ ꓟ ꓙꓳ ꓓꓴ ꓟ ꓠꓲ ꓦ ꓡꓱ ꓐꓳ ꓓꓳ ꓫꓵꓽ ꓓꓶꓽ ꓐꓰ ꓟ ꓠꓲ ꓮ ꓔꓯ ꓓꓶꓽ ꓠꓬꓲ ꓕꓽ ꓮ ꓔꓯ ꓓꓶꓽ ꓠꓲ ꓕꓱ ꓡꓰ ꓢ ꓢ ꓠꓴ ꓡꓲ ꓤ ꓪꓴꓸ ꓔ ꓪꓴꓸ ꓐꓯ ꓕꓯ ꓟ ꓫꓵꓻ ꓚꓽ ꓚꓽ ꓟ ꓔꓬ ꓐꓴ ꓐꓯ ꓐꓯ ꓠꓲꓹ ꓫꓵ ꓓꓴ ꓟ ꓠꓯ ꓠꓲ ꓮꓸ ꓫꓵ ꓗ ꓡꓰ ꓥ ꓐꓯ ꓔ ꓣꓳ ꓖꓶ ꓠꓲ ꓥ ꓠꓽ ꓮꓽ ꓘꓶꓸ ꓜꓳꓽ ꓣꓳ ꓪ ꓐꓯ ꓙꓽ ꓟꓶꓳ ꓢꓴ ꓤ꓿ ꓪꓴꓸ ꓡꓰ ꓖꓶ ꓪꓴ-ꓢ ꓕꓲ ꓒꓳꓹ ꓗꓪ ꓠꓯ ꓠꓲ ꓟꓽ ꓜꓳꓽ ꓫꓵꓽ ꓙꓳ ꓬꓲ ꓟꓽ ꓢꓲ ꓟꓲ ꓠꓯ ꓗꓪ ꓟ ꓫꓵꓽ ꓪꓴ ꓕꓱ ꓡꓰ ꓠꓷꓼ ꓢꓲ ꓬꓲ ꓚꓽ ꓥ ꓪ ꓡꓰ ꓟꓳꓻ꓿ ꓪꓴꓸ ꓡꓰ ꓖꓶ ꓬꓲ ꓘꓴꓽ ꓠꓯ ꓠꓲ ꓟꓽ ꓥ ꓫꓵꓽ ꓖꓶ ꓥ ꓟꓽ ꓥ ꓟ ꓚꓵ ꓡꓯ ꓐꓱ ꓫꓵꓽ꓿ ꓕꓱ ꓟ ꓑꓶꓸ ꓓꓴ ꓠꓲ ꓕꓲ ꓧꓪꓹ ꓧꓪ ꓣꓳ ꓟꓲ ꓠꓯ ꓗꓪ ꓫꓸ ꓓꓴ ꓕꓲ ꓫꓵꓽ ꓫꓵꓽ ꓔꓳꓹ ꓜꓳꓽ ꓓꓴ ꓟ ꓠꓲ ꓠꓴ ꓮ ꓡꓲ ꓫꓵꓽ ꓞꓳ ꓤ ꓥ꓾ ꓠꓴ ꓬꓲ ꓚꓽ ꓔꓲ ꓥ ꓐꓯ ꓢꓲ ꓪꓴ-ꓢ ꓠꓲ ꓖꓶ ꓣꓳ ꓔꓯ ꓚꓬꓹ ꓟ ꓡꓰ ꓐꓰ ꓥ ꓪ꓿ ꓠꓴ ꓠꓲꓹ ꓫꓵˍ ꓐꓯ ꓠꓲ ꓬꓲ ꓚꓽ ꓟ ꓢꓲ ꓧꓪ ꓡꓯ꓿ ꓠꓬꓲ ꓘꓶꓽ ꓕꓲ ꓘꓶꓽ ꓟ ꓠꓲ ꓐꓯ ꓞꓲꓽ ꓟ ꓕꓱ ꓟ ꓖꓶ ꓪꓽ ꓢꓴ ꓥꓳꓽ ꓕꓲ ꓟ ꓐꓯ ꓠꓲ ꓥ ꓠꓴ ꓑꓲ ꓠꓴ ꓣꓳ ꓚꓳ ꓓꓳ ꓡ ꓕꓽ ꓥ ꓠꓴ ꓟꓽ ꓓ ꓙꓲˍ ꓓꓴ ꓟ ꓐꓯ ꓞꓲꓽ ꓟ ꓚꓲ ꓐꓲ ꓞꓲꓽ ꓢꓲ ꓠꓲ ꓥ ꓠꓴ ꓡꓰ ꓪꓴꓸ ꓟꓽ ꓢꓲ ꓖꓪꓽ ꓓꓴ ꓟ ꓙꓱ ꓦꓲ ꓜꓶꓽ ꓬꓰ ꓕꓽ ꓐꓱ ꓫꓬꓼ ꓥ ꓠꓴ ꓔꓯ ꓕꓳ ꓦꓲ ꓖꓶ ꓡꓳꓽ ꓡꓳ꓿ ꓦ ꓐ ꓢ ꓟ ꓮ ꓕꓽ ꓗꓪ ꓚꓳ ꓓꓳ ꓡ ꓕꓽ ꓠꓲ ꓙꓱ ꓬꓰ ꓝꓴ ꓜꓲꓽ ꓢꓲ ꓐꓯ ꓗꓹ ꓗꓪ ꓡꓰ ꓛꓲ ꓡ꓿ ꓛꓲ ꓡ ꓢꓲ ꓠꓲ ꓙꓱ ꓦꓬ ꓚꓳ ꓫꓵꓸ ꓡ ꓕꓽ ꓣꓳ ꓔꓯ ꓮꓸ ꓓꓲꓽ ꓜꓳꓽ ꓓꓴ ꓟ ꓐꓯ ꓞꓲ ꓟ ꓢꓴ ꓖꓪ ꓡꓰ ꓟ ꓔꓯ ꓛꓳ ꓕꓽ ꓠꓽ ꓟꓽ ꓥ ꓢꓲ ꓐꓷˍ ꓟ ꓟꓯꓻ ꓡꓶꓽ ꓢꓷꓸ ꓔ ꓥꓳ꓿ ꓣ ꓠꓲꓽ ꓟꓸ ꓑ ꓣ ꓠꓲꓽ ꓐꓴ ꓢꓷꓸ ꓔ ꓥꓳ꓿ ꓣꓳ ꓔꓯ ꓠꓽ ꓗꓪ ꓬꓲ ꓠꓯ ꓞꓲꓼ ꓜ ꓦ ꓓꓴ ꓕꓱ ꓡꓱ ꓮꓽ ꓙꓵ ꓧꓳꓽ ꓬꓰ ꓖꓴ ꓢꓲ ꓠꓲ ꓐꓡꓳ ꓔ ꓓꓴ ꓟ ꓡꓰ ꓒꓴ ꓒꓴ ꓗꓷ ꓖꓴ ꓟꓽ ꓥ꓿ ꓮ ꓓꓽ ꓙꓳ ꓛꓲ ꓘꓶꓽ ꓟꓶ ꓪꓴ ꓕꓱ ꓗꓷ ꓠꓲ ꓮꓽ ꓔꓳ ꓐꓲ ꓡꓲ ꓟꓽ ꓔ ꓔꓲ ꓗꓹ ꓕꓲ ꓚꓱꓹ ꓖꓳ ꓡꓱ ꓡꓱ ꓓꓴ ꓕꓱ ꓟꓽ ꓥ꓿ ꓛꓲ ꓔꓱꓹ ꓟ ꓗꓷ ꓕꓲ ꓛꓱꓽ ꓟ ꓢ ꓧꓪꓸ ꓑꓱꓺ ꓥꓳ ꓢꓯ ꓡꓯꓼ ꓒꓯꓹ ꓠꓲ ꓑꓱꓸ ꓕꓽ ꓗꓷ ꓡꓯꓼ ꓒꓯꓹ ꓠꓲ ꓑꓱꓸ ꓪ ꓡꓰ ꓕꓲ ꓟꓳꓻ ꓠꓯ ꓮ ꓓꓽ ꓐꓯ ꓞꓲ ꓟ ꓗꓷ ꓕꓱ ꓗꓪ ꓗꓷ ꓠꓲꓹ ꓐꓲ ꓡꓲ ꓓꓰꓽ ꓔ ꓪ ꓕꓱ ꓢꓴ ꓠꓽ ꓗꓷ ꓪꓴꓸ ꓡꓰ ꓫꓸ ꓔꓳ ꓠꓬꓽ ꓜꓲ ꓠꓲ ꓙꓽ ꓠꓲ ꓝꓮꓲ ꓫꓵꓼ ꓧꓪ ꓬꓰ ꓡꓯꓼ ꓐꓯ ꓢꓲ ꓠꓲ ꓪꓴꓸ ꓕꓲ ꓟꓶꓽ ꓘꓶꓽ ꓢ ꓘꓪ ꓔ ꓕꓽ ꓢꓴ ꓟꓽ ꓟꓳꓻ ꓕꓽ ꓙꓵꓻ ꓒ ꓕꓲ ꓒ ꓕꓲ ꓗꓪ ꓖꓰ ꓢꓲ ꓐꓯ ꓞꓲ ꓟꓳ ꓛꓳ ꓔ ꓡꓰ ꓠꓲ ꓞꓹ ꓪꓴꓻ ꓬꓰ ꓚꓬ ꓟ ꓮꓸ ꓫꓵ ꓑꓶꓸ ꓓꓴ ꓫꓸ ꓔꓳꓸ ꓬꓰ ꓖꓯ ꓠꓴ ꓥ ꓠꓴ ꓞꓳ ꓟꓳꓽ ꓡꓰ ꓟꓽ ꓥ ꓢꓲ ꓠꓯ ꓮ ꓟꓶ ꓐꓯ ꓡꓰ ꓫꓸ ꓔꓳꓸ ꓢꓲ ꓠꓯ ꓪꓴꓸ ꓔ ꓥ ꓠꓴ ꓠꓬꓲ ꓞꓲ ꓢ ꓘꓪ ꓙꓳ ꓐꓯ ꓢꓯ ꓮ ꓕꓽ ꓠꓬꓲ ꓞꓲ ꓢ ꓘꓪ ꓟ ꓠꓲꓹ ꓟꓲ ꓔ ꓗꓪ ꓠꓬꓲ ꓞꓳ ꓕꓲ ꓣꓳ ꓟ ꓮ ꓟꓶ ꓮ ꓠꓽ ꓠꓴ ꓗꓷ ꓠꓲ ꓐꓲ ꓡꓰ ꓕꓲ ꓐ ꓖꓰ ꓢꓲ ꓠꓬꓲ ꓔ ꓡ ꓗꓪ ꓖꓰ ꓑꓶꓸ ꓐꓯ ꓫꓬ ꓠꓯ ꓮ ꓠꓯ ꓢꓴ ꓟꓽ ꓢꓷꓸ ꓡꓰ ꓣꓳ ꓢꓷꓸ ꓔ ꓥꓳ ꓢꓯꓸ ꓖꓯ ꓥ ꓪꓯ꓿ ꓢꓲ ꓒꓽ ꓬꓰ-ꓢꓴ ꓠꓲ ꓐꓯ ꓠꓴ ꓪꓽ ꓠꓬ ꓢꓶꓽ ꓟ ꓔꓶ ꓡꓰ ꓐꓷˍ ꓙꓳ꓿ ꓠꓴ ꓪꓽ ꓠꓬ ꓢꓴ ꓔꓯ ꓠꓲꓹ ꓟ ꓗꓷ ꓢꓲ ꓠꓲ ꓠꓲꓹ ꓟ ꓟ ꓠꓯ ꓡꓰ ꓕꓽ ꓠꓴ ꓪꓽ ꓮ ꓡꓲ ꓔ ꓓꓴ ꓟ ꓡꓰ ꓠꓴ ꓪꓽ ꓟꓽ ꓟꓳꓻˍ ꓙꓳ꓿ ꓠꓲꓹ ꓞꓲ ꓠꓯ ꓞꓲ ꓟ ꓔꓴ ꓗꓪ ꓟꓲ ꓡꓯ꓿ ꓮ ꓕꓽ ꓠꓴ ꓮ ꓡꓲ ꓔꓳꓸ ꓫꓵꓽ ꓐꓯ ꓞꓲ ꓗꓪ ꓠꓬ ꓠꓴ ꓬꓲ ꓙꓬ ꓡꓰ ꓖꓰ ꓠꓬ ꓝꓴꓸ ꓧꓶꓽ ꓟ ꓮ ꓘꓶꓸ ꓐꓬ ꓓꓴ ꓟ ꓠꓲ ꓧꓪ ꓖꓪ ꓠꓲ ꓠꓬ ꓢꓶꓽ ꓟ ꓖꓶ ꓟꓳꓻ ꓡ ꓠꓽ ꓠꓴ ꓧꓪꓸ ꓛꓲ ꓡ ꓠꓽ ꓠꓯ ꓞꓲ ꓟ ꓓꓰꓽ ꓙꓬ ꓓꓴ ꓟ ꓟꓲ ꓖꓪ ꓠꓲ ꓐꓱ ꓫꓵꓽ꓿ ꓪꓴ-ꓢ ꓕꓲ ꓒꓳꓹ ꓗꓪ ꓛꓳ ꓠꓽ ꓣꓳ ꓐꓱ ꓠꓽ-ꓐꓽ ꓪꓽ ꓙ ꓟꓶ ꓢꓲ ꓠꓲ ꓐꓯ ꓦꓳ ꓫꓬꓼ ꓐꓴ ꓫꓵꓽ꓿ ꓣꓳ ꓠꓽ ꓔꓴ ꓗꓪ ꓡꓯꓽ ꓘꓳ ꓡꓯꓽ ꓶꓸ ꓓꓰ ꓛꓳꓽ ꓗ ꓠꓬ ꓢꓲ ꓗ ꓑꓳꓸ ꓟ ꓘꓶꓸ ꓟꓽ ꓛꓳꓽ ꓪ ꓬꓰ ꓐꓷ꓿ ꓛꓳꓽ ꓒꓯꓹ ꓐꓴ ꓪꓴꓸ ꓡꓰ ꓢ ꓕꓳ ꓢ ꓟ ꓕꓲ ꓟ ꓓꓵꓽ ꓙ ꓓꓴ ꓟ ꓠꓽ ꓠꓲ ꓓꓻ ꓡꓰ ꓓꓴ ꓟ ꓠꓽ ꓠꓲ ꓪꓴ-ꓢ ꓚ ꓙꓳ ꓐꓴ ꓫꓵꓽ ꓣꓳ ꓢꓲ ꓠꓲ ꓖꓼ ꓧꓪ ꓬꓰ ꓐꓯ ꓟꓽ ꓖꓼ ꓧꓪ ꓬꓰ ꓐꓯ ꓫꓵꓽ ꓬꓲ ꓑꓲꓹ ꓟ ꓠꓽ ꓠꓲ ꓮ ꓠꓬ ꓛꓴ ꓡꓰ ꓟꓶꓽ ꓬꓲ ꓓꓴ ꓟꓽ ꓙꓳ꓿ ꓪꓴꓸ ꓡꓰ ꓖꓶ ꓕꓲ ꓠꓬ ꓥ ꓙ ꓟꓶ ꓢꓲ ꓠꓲ ꓫꓵꓻ ꓑꓲꓹ ꓟꓽ ꓥ ꓕꓯ ꓠꓲ ꓕꓲ ꓪꓴꓻ ꓦ ꓡꓱ ꓠꓬ ꓟ ꓮꓽ ꓢꓴ ꓐꓯ ꓡꓰ ꓥ ꓔꓯ ꓡꓰ ꓓꓰ ꓖꓴ ꓓꓰ ꓡ ꓢꓯꓼ ꓟ ꓠꓴ ꓠꓬ ꓗꓪ ꓖꓰ ꓝꓲ ꓥ ꓐꓯ ꓥ ꓔꓯ ꓢꓲ ꓐꓯ ꓢꓯꓼ ꓟ ꓕꓲ ꓠꓬ ꓟ ꓡꓰ ꓟꓶꓽ ꓠꓽ ꓙꓱ ꓕꓲ ꓡꓯꓼ ꓟ ꓐꓰ ꓪꓴꓸ ꓗꓪ ꓚꓬꓴ ꓥ ꓠꓽ ꓕꓲ ꓫꓬꓹ ꓟ ꓬꓰ ꓐꓯ ꓚꓬ ꓥ ꓖꓶ ꓠꓲꓹ ꓟ ꓟ ꓠꓽ ꓬꓲ ꓟꓴ ꓢꓯ ꓥ ꓛꓳꓽ ꓒꓯꓹ ꓟ ꓠꓲ ꓥ ꓕꓯ ꓚꓵ ꓫꓬꓹ ꓬꓲ ꓟꓴ ꓢꓯ ꓖꓶ ꓟꓽ ꓗꓶꓸ ꓗꓶꓸ ꓐꓯ ꓖꓴ ꓠꓲ ꓪꓴꓸ ꓕꓽ ꓚꓳ ꓗꓳ ꓐꓴ ꓥ ꓕꓲ ꓧꓪꓸ ꓡꓰ ꓕꓲ ꓣꓳ ꓔꓯ ꓟꓽ ꓚꓵ ꓖꓴ ꓕꓱ ꓡꓱ ꓗ ꓡ ꓐꓴ ꓫꓬꓼ ꓠꓲ ꓐꓯ ꓢꓲ ꓠꓲ ꓖꓽ ꓖꓶ ꓓꓳ ꓥ ꓔꓯ ꓗꓪ ꓟꓽ ꓟꓯꓼ ꓪꓴꓸ ꓡꓰ ꓖꓶ ꓪꓴꓸ ꓡꓰ ꓔ ꓕꓽ ꓪꓴꓸ ꓡꓰ ꓗ ꓡ ꓐꓴ ꓫꓬꓼ ꓠꓲ ꓐꓯ ꓢꓲ ꓪꓴꓸ ꓗꓪ ꓚꓬꓴ ꓥ ꓖꓶ ꓟꓽ ꓬꓰ ꓠꓽ ꓬꓰ ꓫꓬꓼ ꓠꓯ ꓪꓴꓸ ꓡꓰ ꓔ ꓚꓰꓼ ꓐꓷ ꓛꓳꓽ ꓒꓯꓹ ꓕꓲ ꓣꓳ ꓟ ꓔꓯ ꓬꓲꓻ ꓙ ꓡꓰ ꓟꓽ ꓥ ꓡꓰ ꓡꓯꓽ ꓧꓪ ꓣꓳ ꓔꓯ ꓘꓳꓼ ꓡ ꓪ ꓡꓰ ꓪꓴꓸ ꓡꓰ ꓗ ꓡ ꓥ꓿ ꓪꓴꓸ ꓡꓰ ꓠꓲ ꓛꓳꓽ ꓒꓯꓹ ꓐꓴ ꓣꓳ ꓐꓯ ꓗꓹ ꓓꓴ ꓠꓽ ꓠꓲ ꓮꓽ ꓟꓯꓹ ꓫꓵꓽ ꓔꓲ ꓙꓳˍ ꓥꓳ꓿ ꓫꓵꓻ ꓔꓯ ꓟꓳꓸ ꓮ ꓟꓶ ꓕꓲ ꓘꓶꓻ ꓤ ꓐꓯ ꓠꓲꓹ ꓫꓵˍ ꓥ꓿ ꓪꓴ-ꓢ ꓕꓳ ꓶ ꓖꓶ ꓙꓳˍ ꓥꓳ꓿ ꓒꓶꓻ ꓟ ꓔ ꓗꓪ ꓥ ꓟꓲ ꓕꓱ ꓡꓱ ꓟꓽ ꓒꓶꓻ ꓠꓬ ꓟꓽ ꓓ꓿ ꓫꓵꓻ ꓟ ꓙꓳˍ ꓟꓽ ꓥ ꓫꓵꓽ ꓕꓲ ꓗ ꓗꓪ ꓚꓳ ꓪꓴꓽ ꓢꓲ ꓡꓰ ꓕꓳ ꓟ ꓕꓲ ꓦ ꓑꓶ ꓢꓯꓼ ꓥꓳ ꓟ ꓮꓽ ꓗꓸ ꓠꓽ ꓐ ꓕꓲ ꓟ ꓥꓳ ꓐꓯ ꓔ꓿ ꓮ ꓔꓯ ꓔꓯ ꓕꓱ ꓡꓱ ꓓꓶꓽ ꓠꓬꓲ ꓔ꓾ ꓮ ꓠꓬꓲ ꓓꓶꓽ ꓖ ꓡꓲ ꓟꓽ ꓔ꓿ ꓬꓲ ꓪꓽ ꓠꓲ ꓧꓳꓽ ꓟ ꓠꓱꓸ ꓐꓯ ꓫꓳꓹ ꓦ ꓡꓯꓼ ꓪꓳꓼ ꓟ ꓠꓯ ꓕꓲ ꓦ ꓪꓴꓽ ꓫꓵꓽ ꓙꓳ ꓟꓽ ꓠ ꓚꓰꓼ꓿ ꓡꓯꓼ ꓙꓳ ꓖꓶ ꓠꓲ ꓧꓳꓽ ꓠꓲ ꓫꓬꓹ ꓠꓴ ꓟ ꓕꓲ ꓦ ꓧꓶ ꓥ ꓟꓽ ꓠ ꓚꓰꓼ꓿ ꓮꓸ ꓫꓵ ꓑꓶꓸ ꓓꓴ ꓫꓵꓻ ꓑꓲꓹ ꓓꓰ ꓥꓳ ꓐꓯ ꓐꓯ ꓠꓲ ꓡꓯꓼ ꓒꓯꓹ ꓟ ꓠꓲ ꓜꓱꓽ ꓓꓰ ꓖꓼ ꓡꓰ ꓮꓽ ꓡ ꓕꓱ ꓡꓰ ꓘꓳꓻ ꓠꓽ ꓪꓴꓸ ꓟ ꓖꓶ ꓮꓽ ꓢꓴ ꓐꓯ ꓡꓰ ꓥ ꓗꓪ ꓚꓳ ꓢꓷꓸ ꓥ ꓟꓽ ꓐꓯ꓿ ꓪꓴꓸ ꓡꓰ ꓖꓶ ꓥ ꓟꓳꓻ ꓦ ꓥ ꓡꓯꓼ ꓒꓯꓹ ꓠꓲ ꓖꓶ ꓜꓽ ꓠꓬꓲ ꓮꓽ ꓢꓴ ꓐꓯ ꓫꓵ ꓥ ꓚꓲ ꓛꓬ ꓶꓼ ꓟꓽ ꓥ ꓢꓴ ꓶ ꓕꓱ ꓟ ꓠꓲ ꓚꓽ ꓟ ꓥꓳ ꓐꓯ ꓔ꓿ ꓪꓴꓸ ꓡꓰ ꓥꓳ ꓠꓸ ꓑꓳ ꓢꓶ ꓗꓹ ꓟ ꓗꓷ ꓕꓱ ꓟ ꓠꓲ ꓕꓲ ꓦ ꓑꓶ ꓢꓯꓼ ꓥꓳ ꓐꓯ ꓔ꓿ ꓮ ꓤ ꓬꓲ ꓪꓽ ꓟꓴꓽ ꓟꓳꓻ ꓪ ꓔꓯ ꓮ ꓔꓲ ꓖꓳꓼ ꓠꓬꓲ ꓠꓯ ꓮ ꓔꓲ ꓖꓳꓼ ꓗꓷ ꓟ ꓖꓳꓼ ꓡ ꓟꓰ ꓗꓶꓸ ꓔ ꓐꓷ ꓬꓲ ꓔꓯ ꓢ ꓔꓳ ꓤ ꓦꓳ ꓫꓬꓼ ꓡꓰ ꓐꓷ ꓟꓽ ꓥ ꓟꓰ ꓫꓵꓻ ꓟ ꓔꓯ ꓫꓳꓹ ꓦ ꓫꓵꓻ ꓑꓲꓹ ꓠꓽ ꓠꓲ 24K ꓡꓯꓼ ꓠꓬꓲ ꓗꓷ ꓟ ꓠꓲ 10K ꓥ ꓠꓬꓲ 12K ꓟꓽ ꓥ ꓕꓽ ꓘꓶꓸ ꓮꓽ ꓟꓯꓹ ꓗꓴꓽ ꓕꓽ ꓪꓴꓸ ꓡꓰ ꓫꓵꓻ ꓟ ꓟꓶꓽ ꓬꓰ ꓬꓲ ꓔꓲ ꓪꓴꓸ ꓡꓰ ꓡꓱꓻ ꓢꓯꓸ ꓦꓯꓸ ꓠꓽ ꓕꓲ ꓠꓯꓸ ꓕꓲ ꓚꓱꓹ ꓮꓽ ꓜꓰꓽ ꓬꓰ ꓮꓽ ꓘꓶꓸ ꓬꓲ ꓑꓰꓹ ꓕꓲ ꓦ ꓑꓶ ꓢꓯꓼ ꓟ ꓠꓽ ꓠꓲ ꓮꓽ ꓘꓶꓸ ꓠꓴꓽˍ ꓥ꓿ ꓪꓴ-ꓢ ꓕꓳ ꓶ ꓗꓪ ꓐꓯ ꓠꓲꓹ ꓫꓵˍ ꓟ ꓫꓵꓻ ꓑꓰꓹ ꓫꓵꓻ ꓚꓵ ꓟ ꓥ ꓚ ꓧꓪ ꓡꓯ ꓐꓯ ꓕꓽ ꓬꓲ ꓟꓸ ꓟꓲ ꓮ ꓟꓶ ꓕꓲ ꓒꓳꓹ ꓙꓳˍ ꓓꓴ ꓟ ꓠꓽ ꓠꓲ ꓠꓴ ꓪꓽ ꓠꓲꓹ ꓟ ꓟ ꓮꓸ ꓫꓵ ꓟꓽ ꓫꓳꓹ ꓫꓳ ꓥ ꓟꓶ ꓕꓯ ꓗꓪ ꓬꓲ ꓑꓰꓹ ꓟ ꓢꓲ ꓡꓯꓼ ꓥ ꓠꓲ ꓮ ꓡꓲ ꓬꓰ ꓖꓶ ꓥ ꓠꓲ ꓮꓽ ꓘꓶꓸ ꓐꓲ ꓠ ꓥ ꓠꓲ ꓢꓲ ꓠꓲ ꓮꓽ ꓚꓲ ꓐꓲ ꓫꓬꓹ ꓖꓪ ꓠꓲ ꓠꓴ ꓪꓽ ꓟꓲ ꓠꓯ ꓫꓵꓽ ꓪꓴꓻ ꓐꓰ ꓠꓴ ꓪꓽ ꓚꓲ ꓛꓲ ꓠꓲꓹ ꓡꓶꓽ ꓐꓰ ꓮꓸ ꓫꓵ ꓫꓳꓹ ꓦ ꓕꓽ ꓠꓲ ꓫꓵꓻ ꓪꓴꓸ ꓟ ꓠꓬ ꓬꓲ ꓚꓬꓼ ꓗ ꓬꓲ ꓪꓽ꓾ ꓬꓲ ꓐꓶꓹ ꓩꓴ ꓬꓲ ꓪꓽ꓾ ꓡꓯꓼ ꓧꓪꓸ ꓫꓳꓹ ꓠꓽ ꓡꓯꓼ ꓧꓪꓸ ꓩꓴ ꓬꓰ꓿ ꓮꓽ ꓘꓶꓸ ꓠꓴꓽ ꓓꓴ ꓟ ꓠꓬ ꓮ ꓡꓲ ꓖꓶ ꓬꓲꓻ ꓙꓲꓽ ꓐꓲ ꓖꓶ ꓮꓽ ꓘꓶꓸ ꓐꓲ ꓞꓲ ꓘꓳꓼ ꓛꓬ ꓖꓶ ꓠꓲ ꓙꓱ ꓡꓱ ꓙꓱ ꓡꓱ ꓟ ꓟꓽ ꓧꓳꓽ ꓬꓰ꓿ ꓫꓵꓻ ꓑꓲꓹ ꓥ ꓚ ꓚꓳ ꓕꓳ ꓟ ꓧꓪ ꓡꓯ ꓐꓯ ꓓ ꓥ ꓚ ꓡ ꓢꓲ ꓠꓲ ꓠꓲꓹ ꓟ ꓟ ꓬꓲ ꓫꓵꓼ ꓥ ꓚ ꓫꓸ ꓪꓳꓼ ꓧꓪ ꓡꓯ꓿ ꓥ ꓠꓲ ꓮꓽ ꓘꓶꓸ ꓐꓲ ꓠ ꓫꓬꓹ ꓖꓪ ꓠꓲ ꓐꓯ ꓡꓯ ꓧꓪ ꓡꓯ꓿ ꓬꓰ-ꓢꓴ ꓘꓴꓻ ꓔꓬ ꓓꓴ ꓟ ꓠꓽ ꓠꓲ ꓬꓴ-ꓓ ꓫꓵꓻ ꓠꓹ ꓐ ꓕꓲ ꓬꓲ ꓑꓰꓹ ꓬꓲ ꓚꓬꓼ ꓟꓽ ꓙꓳ ꓓꓴ ꓟ ꓮꓽ ꓘꓶꓸ ꓐꓲ ꓓꓴ ꓟ ꓟꓽ ꓧꓳꓽ ꓬꓰ ꓓꓴ ꓟ ꓙꓱꓼ ꓡꓱ ꓓꓴ ꓟ ꓟꓽ ꓟꓶ ꓬꓰ ꓓꓴ ꓟ ꓝꓮꓲ ꓗꓳ ꓑꓳ ꓔ ꓑꓳ ꓕꓲ ꓕꓲ ꓡꓰ ꓘꓳ ꓠ ꓔ ꓖꓶ ꓘꓳ ꓠ ꓠ꓾ ꓖꓳ ꓠ ꓔ ꓖꓶ ꓖꓳ ꓠ ꓠ꓾ ꓠꓱꓸ ꓐꓯ ꓮꓸ ꓫꓵ ꓕꓲ ꓫꓵꓽ ꓫꓬꓹ ꓠ ꓔ ꓖꓶ ꓮ ꓔꓯ ꓔꓯ ꓓꓶꓽ ꓔ ꓐ ꓡꓲ ꓤ ꓕꓱ ꓡꓰ ꓓꓶꓽ ꓙꓵꓻ ꓖꓶ ꓪꓴꓸ ꓟ ꓠꓲ ꓫꓵꓻ ꓑꓰꓹ ꓟ ꓥꓳ꓿ ꓕꓲ ꓫꓵꓽ ꓫꓵꓽ ꓫꓬꓹ ꓔ ꓮ ꓡꓲ ꓓꓶꓽ ꓟꓽ ꓙꓬ ꓡꓯꓼ ꓧꓪ ꓠꓲ ꓕꓱ ꓡꓰ ꓕꓲ ꓕꓳ ꓑꓳ ꓡ ꓚꓬ ꓠꓯ ꓪꓴꓸ ꓟ ꓖꓶ ꓤ ꓟꓶ ꓠꓲ ꓐꓱ ꓫꓵ ꓡ-ꓳ-ꓓꓲ-ꓫꓲ-ꓬ ꓢꓴ ꓔꓯ ꓖꓶ ꓠꓲ ꓡꓯꓼ ꓐꓯ ꓕꓽ ꓠꓲ ꓪꓴꓸ ꓟ ꓔꓯ ꓐꓱ ꓫꓬ ꓐꓷ꓿ ꓮ ꓡꓲ ꓠꓲ ꓛꓳꓽ ꓒꓯꓹ ꓐꓴ ꓣꓳ ꓮ ꓡꓲ ꓕꓲ ꓣꓳ ꓔꓯ ꓟꓲ ꓥ ꓚ ꓡ ꓢꓲ ꓧꓪ ꓡꓯ ꓟ ꓐꓯ ꓕꓽ ꓠꓲ ꓮꓽ ꓘꓶꓸ ꓠꓴ ꓓꓴ ꓟ ꓠꓲꓹ ꓟ ꓟ ꓠꓲꓹ ꓟ ꓠꓴ ꓢꓴ ꓔꓯ ꓠꓽ ꓪꓴ-ꓢ ꓮꓽ ꓘꓶꓸ ꓠꓲꓹ ꓟꓬ ꓥ ꓐꓯ ꓢꓲ ꓠꓲ ꓓ-ꓪꓵ ꓟꓴꓽ ꓗꓪ ꓗꓪ ꓥ ꓟꓲ ꓪꓴꓸ ꓡꓰ ꓐꓯ ꓦ ꓥꓳ꓿ ꓬꓲ-ꓢ-ꓬ ꓕꓳ ꓶ 48 ꓕꓱ꓾ 48 ꓕꓱ 10 ꓝꓲ꓿ ꓠꓬꓲ ꓠꓹ ꓥꓪ ꓡꓰ ꓠꓴ ꓪꓽ ꓔꓯ ꓒꓴ ꓚꓲꓸˍ ꓟ ꓡꓰ ꓐꓰ ꓫꓸ ꓙꓵˍ ꓟ ꓚꓵ ꓒꓱ ꓗꓪ ꓚꓵ ꓗꓷꓳ꓿ ꓖꓳ ꓡꓱ ꓥ ꓟꓲ ꓠꓴ ꓪꓽ ꓠꓽ ꓒꓴ ꓛꓵꓽ ꓡꓰ ꓐꓰ ꓮꓸ ꓫꓵˍ ꓟꓲ ꓟꓽ ꓒꓵꓽ ꓟ ꓥ ꓐꓷ꓿ ꓪꓴ-ꓢ ꓠꓲ ꓚꓵ ꓡ ꓕꓽ ꓠꓴ ꓪꓽ ꓚꓲ ꓛꓬ ꓠꓽ ꓕꓱ ꓡꓱ ꓥꓳ ꓐꓯ ꓕꓽ ꓪꓴ-ꓢ ꓟꓽ ꓕꓯ ꓗꓪ ꓚꓵ ꓠ ꓗꓹ ꓡ ꓕꓽ ꓠꓲ ꓮꓽ ꓢꓴ ꓒꓴ ꓘꓰꓽ ꓥ ꓬꓲ ꓔꓯ ꓢ ꓐꓴ ꓡ ꓢꓲ ꓟꓶꓽ ꓬꓰ ꓓꓴ ꓕꓶ 1 ꓒꓲ-ꓕꓱ ꓕꓳ ꓶ 1 ꓕꓱ 6 ꓝꓲ 7 ꓝꓲ ꓗꓪ ꓐꓯ ꓕꓱ ꓡꓱ ꓐꓯ꓿ ꓠꓴ ꓪꓽ ꓠꓬ ꓜꓻ ꓠꓬꓲˍ ꓟ ꓬꓲ ꓫꓵꓽ ꓬꓲ ꓙꓰꓽ ꓗꓪ ꓐꓰ ꓕꓲ ꓑꓹ ꓤ ꓫꓸ ꓙꓵˍ ꓟꓲ ꓗꓹ ꓛꓲ ꓓꓴ ꓮꓽ ꓟꓬꓹ ꓙꓳˍ ꓡꓳ꓿ ꓠꓴ ꓪꓽ ꓙꓵꓻ ꓠꓲꓹ ꓔꓯ ꓜꓻ ꓠꓬꓲˍ ꓟ ꓠꓬ ꓮꓸ ꓔꓳꓸ ꓗꓪ ꓛꓲ ꓔ ꓟ ꓐꓬ ꓡꓰ ꓓꓻ ꓡꓳ ꓫꓵꓽ ꓫꓵꓻ ꓢꓶꓸ ꓟꓽ ꓞꓲ ꓒꓵꓽˍ ꓟ ꓒꓬꓱꓼ ꓡ ꓢꓲ ꓬꓰ-ꓢꓴ ꓙꓲ-ꓢꓴ ꓟꓳꓸ ꓖꓶ ꓡ ꓕꓯ ꓫꓱꓸ ꓖꓶ ꓓꓴˍ ꓐꓰ ꓐꓱꓼ ꓡꓱꓼ ꓡꓱˍ ꓟ ꓐꓰ ꓟꓲ ꓓꓳꓽ ꓒꓬꓱꓼ ꓡ ꓠꓹ ꓟ ꓥ ꓡꓳ꓿ ꓬꓰ-ꓢꓴ ꓢ ꓖꓶ ꓕꓲ ꓠꓬꓲ ꓡ ꓕꓯ ꓣꓳ ꓔꓯ ꓠꓽ ꓘꓶꓸ ꓒꓵꓽ ꓫꓵ ꓚ ꓟꓶ ꓠꓹ ꓟ ꓐꓱ ꓮꓽ ꓙꓵ ꓢꓴ ꓧꓪꓸ ꓛꓲꓽ ꓟ ꓐꓱ ꓫꓵ ꓛꓳ ꓒꓯꓹ ꓐꓴ ꓝꓴꓲ ꓠꓽ ꓮ ꓡꓲ ꓘꓴꓸ ꓚꓬ ꓠꓬꓹ ꓔ ꓕꓱ ꓟ ꓥꓪ ꓕꓲ ꓗ ꓡꓱ ꓑ ꓙꓽ ꓠꓲ ꓣꓳ ꓢꓷꓸ ꓟ ꓡꓰ ꓐꓰ ꓟꓽ ꓙꓲˍ ꓟ ꓬꓰ-ꓢꓴ ꓠꓲ ꓠꓯ ꓞꓲꓹ ꓟ ꓗꓪ ꓬꓰ ꓙꓳ꓿ ꓮꓽ ꓘꓶꓸ ꓡꓯꓹ ꓟ ꓗꓪ ꓠꓬ ꓮꓽ ꓘꓶꓸ ꓬꓰ ꓟꓽ ꓑꓶꓸ ꓙꓳ꓿ ꓮꓽ ꓙꓵ ꓢꓴ ꓟꓳꓻˍ ꓡꓰ ꓪꓴꓸ ꓐꓯ ꓢ-ꓓꓯ ꓡꓰ ꓮ ꓡꓲ ꓘꓴꓸ ꓚꓬ ꓠꓬꓹ ꓔ ꓙꓳ ꓐꓯ꓿ ꓕꓲ ꓑ ꓣꓳ ꓮꓸ ꓫꓵ ꓐꓹ ꓟꓲ ꓚ ꓗꓷ ꓪ ꓫꓵꓽ ꓚꓬ ꓟ ꓟ ꓟꓲ ꓥꓳ ꓡꓰ ꓫꓵꓽ ꓚꓬ ꓔ ꓫꓵꓽ ꓙꓳˍ ꓞꓻ ꓢꓯꓼ꓿ ꓮꓽ ꓘꓶꓸ ꓞꓻ ꓕꓽ ꓡꓰ ꓟꓽ ꓙꓲˍ ꓓꓴ ꓟ ꓡꓰ ꓗꓹ ꓬꓰ ꓟꓶꓽ ꓣꓳ ꓫꓵꓻ ꓑꓰꓹ ꓟ ꓠꓲ ꓜꓰꓻ ꓣꓳ ꓡꓰ ꓢ-ꓓꓯ ꓠꓲ ꓬꓲ ꓣꓳ ꓫꓵꓽ ꓟꓲꓽ ꓕꓲ ꓟ ꓥꓳ ꓐꓯ ꓠꓲ ꓪꓴꓸ ꓡꓰ ꓚꓵ ꓡ ꓠ ꓔꓳꓸ ꓫꓵꓽ ꓗꓪ ꓟꓽ ꓓꓵꓽ ꓬꓰ ꓠꓹ ꓟ ꓬꓲ ꓮꓽ ꓘꓶꓸ ꓬꓰ ꓟꓴˍ ꓙꓳ꓿ ꓙ ꓟꓶ ꓠꓬꓲ ꓥ ꓕꓱ ꓟ ꓔꓯ ꓠꓲ ꓚꓵ ꓡ ꓠ ꓔ ꓥ ꓔꓯ ꓥꓳ ꓐꓯ ꓟꓸ ꓟꓲ ꓮꓽ ꓘꓶꓸ ꓒꓵꓽ ꓫꓵꓽ ꓗꓪ ꓖꓰ ꓢꓲ ꓣꓳ ꓠꓲꓹ ꓟ ꓧꓪꓸ ꓛꓲ ꓡ ꓠ ꓔ ꓥ ꓐꓯ ꓫꓵꓽ ꓚꓵˍ ꓪ ꓡꓰ ꓣꓳ ꓔꓯ ꓫꓬꓻ ꓬꓰ ꓥꓳ ꓡꓰ꓿ ꓪ ꓐꓯ ꓗꓪ ꓟꓽ ꓖꓰ ꓠꓹ ꓟ ꓐꓱ ꓠꓴ ꓔꓯ ꓠꓬ ꓫꓵꓽ ꓬꓰ ꓡ ꓢ-ꓓꓯ ꓠꓲ ꓪꓽ ꓘꓴ ꓦꓬꓼ ꓠꓲꓹ ꓟꓲ ꓟꓸ ꓟꓲ ꓟ ꓮꓽ ꓘꓶꓸ ꓙꓲ ꓫꓵꓽ ꓕꓲ ꓟ ꓟꓸ ꓓꓴ ꓪꓴ-ꓢ ꓢꓷꓸ ꓦꓳ ꓫꓬ ꓖꓳ ꓕꓲ ꓣꓳ ꓟ ꓖꓰ ꓠꓹ ꓟ ꓗꓹ ꓘꓶꓽ ꓒꓴ ꓖꓳ ꓠꓲꓹ ꓟ ꓗꓪ ꓮ ꓕꓯ ꓖꓰ ꓝꓲꓸ ꓛꓲ ꓡ ꓐꓯ ꓕꓲ ꓫꓬꓹ ꓙꓳ ꓖꓳ ꓫꓬꓹ ꓙꓳ ꓦꓯꓸ ꓑꓳꓹ ꓓꓵ ꓠꓹ ꓙꓳ ꓦꓯꓸ ꓤ ꓠꓱ ꓟ ꓕꓲ ꓔꓳ ꓙꓳ ꓟꓳꓻ ꓓꓴ ꓢꓯꓼ ꓛꓲ ꓑꓯ ꓟ ꓛꓲ ꓛꓲ ꓗꓷ ꓬꓲ ꓐꓴ ꓙꓳ ꓮ ꓡꓲ ꓮ ꓡꓲ ꓟꓽ ꓖꓰ ꓠꓹ ꓟ ꓐꓱ ꓶ ꓟ ꓣꓳ ꓔꓯ ꓮꓽ ꓘꓶꓸ ꓗꓽ ꓗꓳ ꓔꓳ ꓫꓵ꓿ ꓖꓪ ꓛꓲ ꓕꓯ ꓠꓬ ꓮ ꓡꓲ ꓖꓶ ꓠꓲ ꓮ ꓔꓳ ꓮꓽ ꓘꓶꓸ ꓞꓹ ꓟ ꓗꓪ ꓚꓳ ꓟꓽ ꓙꓲ ꓓꓴ ꓟ ꓥ ꓠꓲ ꓫꓵꓸ ꓬꓰ ꓓꓴ ꓟ ꓙꓵꓽ ꓫꓵ ꓖꓴ ꓟ ꓪꓴꓸ ꓐꓯ ꓥ ꓮ ꓡꓲ ꓬꓰ ꓢꓲ ꓥ ꓞꓳ ꓤ ꓟ ꓪꓴ-ꓢ ꓞꓳ ꓤ ꓛꓱꓼ ꓬꓰ ꓐꓯ ꓖꓯ ꓐꓯ ꓢꓲ ꓬꓲ ꓡ ꓮꓽ ꓘꓶꓸ ꓣꓳ ꓔꓯ ꓙꓲˍ ꓟ ꓗꓪ ꓖꓰ ꓝꓲ ꓠꓲꓹ ꓟꓽ ꓫꓵ ꓫꓵ꓿ ꓫꓸ ꓙꓲˍ ꓓꓴ ꓟ ꓖꓶ ꓠꓲ ꓕꓲ ꓧꓪꓹ ꓧꓪ ꓠꓬ ꓢ-ꓓꓯ ꓠꓲ ꓬꓲ ꓪꓴꓽ ꓫꓵꓽ ꓟꓽ ꓥ꓾ ꓪꓴ-ꓢ ꓠꓲ ꓟꓽ ꓙꓲˍ ꓓꓴ ꓟ ꓟꓶꓽ ꓬꓲ ꓝꓲ ꓐꓯ ꓢꓲ ꓮꓽ ꓔꓳ ꓚꓵˍ ꓪ ꓡꓰ ꓚꓵ ꓫꓵꓽ ꓥ ꓕꓱ ꓡꓱ ꓐꓯ ꓐꓷ꓿ ꓪꓴꓸ ꓡꓰ ꓠꓲ ꓮꓸ ꓫꓵ ꓗꓪ ꓟꓲ ꓫꓸ ꓟꓳ ꓐꓯ ꓓꓴ ꓟ ꓪꓴꓸ ꓕꓲ ꓘꓶꓽ ꓟ ꓢꓷꓸ ꓦ ꓐꓯ ꓮ ꓠꓯꓹ ꓪꓴꓸ ꓐꓯ ꓪꓴ-ꓢ ꓫꓸ ꓟꓳ ꓟ ꓐꓯ ꓓꓴ ꓟ ꓪꓴꓸ ꓟ ꓟꓽ ꓢꓷꓸ ꓡ ꓫꓸ ꓟꓳ ꓐꓯ ꓟꓽ ꓠꓸ ꓟꓽ ꓥ ꓛꓳ ꓒꓯꓹ ꓐꓴ꓿ ꓘꓶꓻ ꓡꓶꓽ ꓡ ꓕꓲ ꓑ ꓫꓸ ꓙꓵ ꓓꓴ ꓙꓳˍ ꓡ ꓫꓸ ꓟꓳ ꓐꓯ ꓟꓽ ꓠꓸ꓿ ꓬꓲ ꓟꓶꓽ ꓕꓲ ꓘꓶꓽ ꓟ ꓠꓯꓼ ꓠꓲ ꓠꓬ ꓢꓶꓽ ꓗꓪ ꓟꓲ ꓓꓴ ꓣꓳ ꓚꓲ ꓛꓬ ꓐꓱ ꓶ ꓟ ꓥꓳ ꓢꓴ ꓐꓱ ꓶ ꓥ ꓟꓲ ꓥ ꓪ꓿ ꓪꓴꓸ ꓢꓲ ꓠꓲ ꓠꓬ ꓢꓶꓽ ꓟ ꓔꓯ ꓟꓳꓻ ꓡ ꓠꓹ ꓟ ꓐꓱ ꓶ ꓐꓯ ꓕꓯ ꓠꓬ ꓢꓶꓽ ꓚꓽ ꓚꓽ ꓟ ꓔꓯ ꓖꓶ ꓐꓯ ꓥ ꓟꓳ ꓠꓯ ꓞꓲꓼ ꓟꓲ ꓕꓯ ꓬꓲ ꓐꓶ ꓟꓳꓻ ꓡ ꓥꓳ꓿ ꓪꓴꓸ ꓡꓰ ꓗꓹ ꓐꓷ ꓐꓯ ꓠꓲꓹ ꓫꓵ ꓓꓴ ꓟ ꓪꓴ-ꓢ ꓕꓲ ꓒꓳꓹ ꓗꓪ ꓚꓳ ꓣꓳ ꓟꓳꓻ ꓠꓹ ꓟ ꓐꓱ ꓶ ꓪꓴꓸ ꓟꓯꓸ ꓛꓲ ꓕꓲ ꓟ ꓔꓯ ꓐꓯ ꓠꓬꓹ ꓚꓰꓼ ꓥ ꓢꓯꓼ ꓮꓽ ꓢꓳ ꓫꓵꓸ ꓟ ꓠꓲ ꓐꓯ ꓓꓳ ꓪ꓿ ꓪꓴꓸ ꓐꓯ ꓠꓬ ꓢꓶꓽ ꓟꓳꓻ ꓡ ꓓꓴ ꓟ ꓡꓯꓸ ꓫꓵꓽ ꓔꓯ ꓐꓯ ꓚꓰꓼ ꓥ ꓢꓶ ꓐꓯ ꓡꓯ ꓕꓲ ꓣꓳ ꓠꓲ ꓒꓶꓻ ꓟ ꓡꓯ ꓠꓬ ꓐꓯ ꓓ꓿ ꓮ ꓔꓲ ꓒꓶꓻ ꓫꓸ ꓓꓳ ꓫꓬꓼ ꓠꓯ ꓪꓴꓸ ꓡꓯ ꓖꓶ ꓕꓲ ꓫꓵꓽ ꓙꓳˍ ꓐꓷˍ꓿ ꓠꓬ ꓢꓶꓽ ꓟ ꓦ ꓕꓲ ꓕꓱ ꓗꓪ ꓒꓴ ꓡꓳ ꓐꓯ ꓓ꓿ ꓣꓱꓽ ꓚꓲ ꓛꓬ ꓥ ꓡꓰ ꓥ꓾ ꓢꓴ ꓥ ꓡꓰ ꓥ꓾ ꓘꓶꓸ ꓶ ꓡ ꓟ ꓗꓪ꓾ ꓫꓸ ꓔꓱꓹ ꓔ ꓟ ꓗꓪ ꓢꓴ ꓔꓯ ꓓꓰꓽ ꓓꓰꓽ ꓖꓴ ꓧꓪ ꓥꓳ ꓐꓯ ꓓꓴ ꓟ ꓠꓽ ꓠꓲ ꓠꓲꓹ ꓟ ꓡꓶꓸ ꓠꓲꓹ ꓟ ꓟꓽ ꓙꓳˍ ꓥꓳ ꓡꓰ꓿ ꓢꓴ ꓔꓯ ꓓꓰꓽ ꓖꓴ ꓧꓪ ꓬꓲ ꓐꓯ ꓓꓳ ꓠꓲ ꓥ꓾ ꓮꓽ ꓜꓴ ꓬꓯꓼ ꓐꓯ ꓓꓳ ꓠꓲ ꓥ꓾ ꓠꓻ ꓫꓵꓽ ꓐꓯ ꓓꓳ ꓠꓲ ꓥ꓾ ꓥ ꓶꓻ ꓡꓯꓼ ꓬꓰ ꓛꓳꓽ ꓒꓯꓹ ꓟ ꓐꓯ ꓓꓳ ꓠꓲ ꓫꓬꓼ ꓠꓯ ꓕꓯ ꓟ ꓢꓴ ꓔꓯ ꓓꓰꓽ ꓕꓱ ꓡꓰ ꓙꓵꓻ ꓟꓴ ꓢꓴ ꓔꓯ ꓓꓰꓽ ꓓꓰꓽ ꓖꓴ ꓟ ꓧꓪ꓿ ꓮ ꓡꓯ ꓠꓴ ꓔꓯ ꓦꓲ ꓟ ꓗꓷ ꓕꓲ ꓠꓬꓲ ꓟꓽ ꓫꓬꓻ ꓠꓹ ꓐꓯ ꓬꓲ ꓟ ꓟ ꓠꓯ ꓐꓯ ꓤ ꓠꓱ ꓕꓲ ꓔ ꓢꓲ ꓬꓲ ꓙꓵꓻ ꓟꓽ ꓙꓳˍ ꓐꓰ ꓤ ꓠꓱ ꓟ ꓔꓯ ꓗꓳꓹ ꓣꓳ ꓓꓰꓽ ꓖꓴ ꓪꓴꓸ ꓡꓰ ꓧꓳꓸ ꓫꓬꓼ ꓠꓯ ꓥ ꓗꓴ ꓥ ꓗꓴ ꓔꓳ ꓪꓴꓸ ꓡꓰ ꓖꓶ ꓓꓰꓽ ꓖꓴ ꓟ ꓓꓰꓽ ꓕꓽ ꓧꓪ꓾ ꓢꓴ ꓔꓯ ꓓꓰꓽ ꓕꓽ ꓑꓱꓸ꓾ ꓢꓴ ꓔꓯ ꓓꓰꓽ ꓡꓯꓼ ꓠꓬꓲ ꓕꓽ ꓗꓯ ꓥꓳ꓿ I will do better. ꓥ ꓬꓲ ꓐꓶꓹ ꓜꓳꓽ ꓠ ꓬꓰ ꓓꓴ ꓥꓳ꓿ ꓥꓳ꓿ ꓥ ꓟꓷꓽ ꓠꓷꓹ ꓟ ꓖꓶ ꓥ ꓔꓯ ꓢꓲ ꓜꓳꓽ ꓫꓬꓼ ꓠꓲ ꓥ ꓕꓱ ꓓꓴ ꓟ ꓥ ꓓꓻ ꓪꓴꓻ ꓠꓬꓲ ꓠ ꓔ ꓥꓳ꓿ ꓪꓴꓸ ꓠꓷꓹ ꓟ ꓖꓶ ꓥ ꓪꓴꓸ ꓠꓷꓹ ꓥꓳ꓿ ꓮ ꓟꓶ ꓖꓳ ꓑꓳꓸ ꓠꓽ ꓐ ꓡ ꓕ ꓑꓳꓸ ꓙꓰ ꓪꓴ-ꓢ ꓢꓯꓼ ꓪ ꓗꓪ ꓥꓪ ꓠꓬ ꓜꓳꓽˍ ꓟ ꓔꓯ ꓛꓱꓽ ꓬꓰ ꓓꓴ ꓥꓳ꓿ ꓢꓴ ꓕꓲ ꓫꓵꓽ ꓫꓵꓽ ꓬꓰ ꓖꓶ ꓟꓽ ꓜꓳꓽˍ ꓟ ꓘꓶꓸ ꓠꓸ ꓠꓬ ꓘꓶꓸ ꓖꓶ ꓘꓶꓸ ꓟꓽ ꓠꓸ ꓬꓲ ꓐꓯ ꓓꓳ ꓠꓲ ꓥ ꓠꓲꓹ ꓟ ꓫꓸ ꓓꓴ ꓟ ꓕꓽ ꓘꓶꓻ ꓬꓲ ꓞꓲ ꓬꓲ ꓠꓲ ꓕꓱ ꓡꓱ ꓬꓰ ꓡ ꓗꓪ ꓚꓳ ꓥ ꓕꓱ ꓡꓱ ꓗꓷ ꓕꓽ ꓐꓯ ꓐꓱ ꓫꓵꓽ ꓪꓴꓸ ꓟ ꓔꓯ ꓪꓴ-ꓢ ꓟꓽ ꓘꓳ ꓣꓴˍ꓿ ꓪꓴꓸ ꓟ ꓟꓳꓻ ꓘꓴ ꓠꓹ ꓟ ꓐꓱ ꓠꓬ ꓢꓶꓽ ꓟꓲ ꓡꓯ꓿ ꓳ ꓡꓱ ꓬꓰ ꓐꓯ ꓪꓴꓸ ꓡꓰ ꓪꓴ-ꓢ ꓐꓴ ꓡꓯ ꓥ ꓟꓶ ꓢꓷꓸ ꓣꓳ ꓐꓯ ꓓ꓿ ꓠꓲꓹ ꓟ ꓕꓲ ꓕꓱ ꓗꓪ ꓧꓪꓸ ꓛꓲꓽ ꓡ ꓠꓹ ꓟ ꓐꓱ ꓪꓴ-ꓢ ꓕꓲ ꓒꓳꓹ ꓗꓪ ꓚꓳ ꓧꓪꓸ ꓛꓲꓽ ꓓꓴ ꓠꓬ ꓢꓶꓽ ꓠꓯ ꓞꓲꓼ ꓧꓪ ꓡꓯ ꓙꓳ꓿ ꓛꓳ ꓒꓯꓹ ꓐꓴ ꓐꓯ ꓠꓲꓹ ꓫꓸ ꓓꓴ ꓟ ꓪꓴ-ꓢ ꓙ ꓖꓴ ꓗꓪ ꓠꓬ ꓞꓳ ꓤ ꓢꓯꓼ ꓪꓽ ꓗꓪ ꓚꓳ ꓠꓬ ꓫꓵꓽ ꓖꓴ ꓟꓽ ꓓ ꓐꓷˍ꓿ ꓪꓴ-ꓢ ꓢꓯꓼ ꓪꓽ ꓗꓪ ꓚꓳ ꓥꓳ꓿ ꓡ-ꓪꓴ-ꓓꓲ-ꓫꓲ-ꓬ ꓢꓴ ꓔꓯ ꓐꓯ ꓪ ꓡꓰ ꓥ ꓚ ꓡꓯ꓾ ꓥ ꓚ ꓧꓪ ꓡꓯ꓾ ꓥ ꓚ ꓮꓽ ꓙꓵ ꓙꓳˍ ꓥ꓾ ꓥ ꓚ ꓟ ꓘꓳꓽ ꓕꓯ ꓥ꓿ ꓖꓪ ꓢꓴ ꓠꓲ ꓘꓴꓽ ꓫꓬꓹ ꓔꓳ ꓫꓵꓽ ꓟꓽ ꓥ꓿ ꓬꓲ ꓚꓵ ꓟ ꓥꓳ꓿ ꓕꓲ ꓦ ꓑꓶ ꓢꓯꓸ ꓐꓯ ꓕꓽ ꓚꓽ ꓚꓽ ꓥꓳ꓿ ꓬꓲ ꓚꓵ ꓟ ꓥꓳ ꓐꓯ ꓕꓽ ꓬꓲ ꓚꓵ ꓟ ꓥꓳ꓿ ꓖꓳ ꓡꓱ ꓠꓬꓲ ꓬꓲ ꓟꓶꓽ ꓕꓲ ꓘꓶꓽ ꓗꓪ ꓠꓽ ꓠꓲ ꓣꓳ ꓘꓶꓽ ꓘꓹ ꓠꓲꓹ ꓑꓶꓸ ꓓꓴ ꓠꓲ I am sorry ꓐꓯ ꓟꓽ ꓠ ꓕꓽ ꓗꓷ ꓡꓰ ꓝꓲ꓿ ꓣꓳ ꓘꓶꓽ ꓘꓹ ꓠꓲꓹ ꓑꓶꓸ ꓓꓴ ꓠꓲ ꓥ ꓥꓳꓽ ꓣꓳ ꓐꓯ ꓓꓴ ꓟ ꓟꓳ ꓟꓽ ꓐꓯ ꓕꓽ ꓗꓷ ꓡꓰ ꓝꓲ꓿ ꓠꓬꓲ ꓫꓵꓽ ꓕꓲ ꓫꓵꓽ ꓠꓲ ꓢꓴ ꓔꓯ ꓡꓰ ꓡꓯꓼ ꓠꓬꓲ ꓕꓽ ꓖꓴ ꓝꓸ ꓫꓵ ꓕꓲ ꓫꓵ ꓟ ꓠꓲ ꓢꓴ ꓕꓲ ꓫꓵ ꓐꓯ ꓕꓲ ꓘꓶꓽ ꓐꓯ ꓡ ꓟꓶ ꓟꓽ ꓟꓶ ꓬꓲ ꓧꓶ ꓕꓽ ꓣꓳ ꓠꓴ ꓕꓱ ꓡꓱ ꓔ ꓢꓴ ꓠꓴ ꓐꓯ ꓓꓳ ꓠꓲ ꓢꓴ ꓑꓶꓸ ꓓꓴ ꓠꓲ ꓣꓳ ꓠꓲꓹ ꓟ ꓟ ꓔꓯ ꓕꓽ ꓠꓯ ꓡꓰ ꓝꓲ꓿ ꓕꓱ ꓟ ꓬꓲ ꓧꓶꓹ ꓚ ꓟꓲ ꓠꓲ ꓢ ꓧꓶꓹ ꓕꓱ ꓖꓶ ꓕꓱ ꓠꓹ ꓠꓯ ꓪꓴꓸ ꓡꓰ ꓖꓶ ꓬꓲ ꓮ ꓡꓯ ꓥ ꓔꓴ ꓪ ꓬꓯꓼ ꓥ ꓟꓸ ꓟꓲ ꓤ ꓗꓪ ꓚꓳ ꓐꓯ ꓢꓲ ꓐꓯ ꓕꓯ ꓣꓳ ꓠꓲꓹ ꓟꓲ ꓟꓸ ꓟꓲ ꓠꓬ ꓟꓶ ꓫꓵ ꓡꓰꓳ ꓛꓳ ꓒꓯꓹ ꓐꓴ꓿ ꓪꓴꓸ ꓡꓰ ꓖꓶ ꓕꓱ ꓕꓲ ꓟ ꓟ ꓬꓲ ꓟꓸ ꓟꓲ ꓟ ꓠꓬꓲ ꓠꓹ ꓥꓳ ꓐꓯ ꓠꓲ ꓪꓴꓸ ꓔꓴ ꓟ ꓐꓰ ꓡꓳꓹ ꓬꓰ ꓟ ꓗꓪ ꓛꓲ ꓪꓴ-ꓢ ꓕꓳ ꓶ ꓠꓯꓸꓼ ꓗꓪ ꓬꓲ ꓟꓸ ꓟꓲ ꓬꓲ ꓧꓶꓹ ꓚ ꓠꓬ ꓕꓲ ꓣꓳ ꓕꓱ ꓔꓯ ꓡꓺꓳ ꓫꓴ꓿ ꓢ-ꓓꓯ ꓟꓲ ꓠꓯ ꓗꓪ ꓟꓽ ꓠꓬꓲ ꓐꓯ ꓬꓰ-ꓢꓴ ꓫꓵꓻ ꓙ ꓟꓽ ꓛꓳ ꓡꓯ꓿ ꓬꓲ ꓪꓴꓸ ꓕꓽ ꓡꓰ ꓘꓶꓻ ꓡꓶꓽ ꓢꓲ ꓠꓬꓲ ꓣꓳ ꓡꓱꓸ ꓬꓰ ꓟ ꓖꓶ ꓢ-ꓓꓯ ꓑꓶꓸ ꓓꓴ ꓥꓳ꓿ ꓮ ꓟꓶ ꓖꓶ ꓣꓳ ꓔꓯ ꓬꓲ ꓪꓻ ꓕꓴ ꓠꓬ ꓡꓯꓼ ꓧꓪꓸ ꓠꓲ ꓕꓲ ꓑ ꓣꓳ ꓐꓯ ꓓꓳ ꓡꓯ꓿ ꓡꓯꓼ ꓠꓬꓲ ꓕꓽ ꓗꓯꓸ ꓐꓯ ꓡꓰ ꓥ ꓑ ꓙꓽ ꓠꓬꓲ ꓡꓯ꓿ ꓮ ꓬꓲ ꓬꓲ ꓪꓽ ꓮ ꓟꓶ ꓖꓶ ꓢꓯꓸ ꓠꓬꓹ ꓚꓬ ꓐꓯ ꓔꓬ ꓮ ꓔꓲ ꓐꓯ ꓓꓳ ꓥꓳ ꓫꓵꓽ ꓐꓯˍ ꓟ ꓠꓴ ꓮ ꓡꓲ ꓟꓶ ꓫꓵ ꓠꓲ ꓠꓴ ꓦꓲ ꓢꓲ ꓒꓽ ꓟ ꓔꓯ ꓘꓳ ꓠꓹ ꓟ ꓠ ꓠꓬꓲ ꓦꓲ ꓢꓲ ꓒꓽ ꓕꓲ ꓒ ꓜꓽ ꓙꓬ ꓜꓽ ꓓꓻ ꓠ ꓠꓬꓲ ꓓꓳ ꓟ ꓠꓴ ꓮ ꓡꓲ ꓟꓶ ꓫꓵ ꓫꓵ ꓠꓴ ꓐꓯ ꓓꓳ ꓠꓲ ꓕꓱ ꓣꓳ ꓮꓽ ꓙꓵ ꓕꓲ ꓫꓸ ꓣꓳ ꓟ ꓕꓲ ꓧꓪ ꓐꓯ ꓠꓬ ꓐꓱ ꓫꓬ ꓠꓯ ꓪ ꓢꓲ ꓥꓪ ꓠꓯ ꓥ ꓬꓲ ꓚ ꓐꓯ ꓐ ꓠ ꓠꓯ ꓪꓴꓸ ꓡꓰ ꓗꓷ ꓪꓴꓸ ꓡꓰ ꓗꓪ ꓛꓲ ꓐꓱ ꓫꓬ ꓠꓯ ꓦꓯꓸ ꓑ ꓬꓲ ꓪꓽ ꓔꓯ ꓐꓯ ꓐꓯ ꓡꓲꓽ ꓩꓴ ꓟ ꓐꓯ ꓪ ꓥ꓿ ꓮ ꓓꓯ ꓔꓯ ꓐꓯ ꓐꓯ ꓬꓲ ꓪꓽ ꓔꓯ ꓐꓯ ꓪ꓿ ꓪ ꓐꓯ ꓮ ꓓꓯ ꓡꓰ ꓮ ꓡꓲ ꓟ ꓔꓯ ꓙꓵꓻ ꓟ ꓪꓴ-ꓢ ꓳ꓾ ꓠꓴ ꓠꓲ ꓕꓲ ꓣꓳ ꓟ ꓥ ꓔꓯ ꓖꓴ ꓡꓳ ꓡꓯ ꓗꓷ꓿ ꓔꓯ ꓪꓴ-ꓢ ꓔꓯ ꓕꓲ ꓘꓳ ꓙꓵꓻ ꓟꓳ ꓫꓵ ꓬꓲ ꓪꓴꓸ ꓕꓽ ꓚꓳ ꓡꓰ ꓬꓲ ꓫꓵꓻ ꓟ ꓙꓳˍ ꓟ ꓛꓳ ꓒꓯꓹ ꓐꓴꓳ꓿ ꓪꓴꓸ ꓡꓰ ꓠꓲ ꓢ ꓬꓲꓼ ꓓꓴ ꓐꓰ ꓓꓰ ꓖꓴ ꓧꓪ ꓓꓴ ꓐꓰ ꓥꓪ ꓟꓽ ꓥ ꓢꓴ ꓢꓲ ꓙꓲ ꓖꓴ ꓙꓲ ꓙꓳˍ ꓥ ꓐꓯ ꓓꓴ ꓟ ꓕꓽ ꓗꓷ ꓡꓰ ꓝꓲ ꓡꓯ꓿ ꓠꓲꓹ ꓟꓲ ꓗꓳ ꓑꓳ ꓣꓳ ꓕꓳ ꓮ ꓕꓽ ꓠꓽ ꓠꓲ ꓓꓻ ꓟꓽ ꓓ ꓖꓶ ꓠꓲ ꓓꓻ ꓟꓽ ꓓ ꓖꓶ ꓠꓲ ꓣꓳ ꓮ ꓡꓲ ꓕꓲ ꓣꓳ ꓟ ꓪꓴ-ꓢ ꓔꓯ ꓡꓯꓼ ꓙꓱ ꓢꓲ ꓢꓲ ꓠꓲ ꓪꓴ-ꓢ ꓔꓬ ꓗꓪ ꓫꓵꓻ ꓚꓵ ꓟ ꓧꓪ ꓡꓯ꓾ ꓐꓯ ꓞꓲ ꓒꓴ ꓒꓴ ꓟ ꓧꓪ ꓡꓯ꓿ ꓣꓳ ꓠꓽ ꓟꓽ ꓒꓵꓽ ꓥ ꓟꓲ ꓪꓴ-ꓢ ꓠꓲ ꓣꓳ ꓔꓯ ꓒꓵꓽ ꓟ ꓫꓬꓹ ꓖꓴ ꓠꓲ ꓙꓳ꓾ ꓞꓲ ꓖꓴ ꓠꓲ ꓙꓳ꓿ ꓟꓲꓽ ꓬꓲ ꓠꓹ ꓔ ꓓꓴ ꓟ ꓗꓷ ꓬꓰ-ꓢꓴ ꓠꓯꓸꓼ ꓗꓪ ꓬꓰ ꓓꓳ ꓡꓰ ꓙꓳ꓿ ꓮꓽ ꓢꓳ ꓑ ꓟꓴꓽ ꓖꓪ ꓖꓪ ꓖꓳ ꓡ ꓢꓲ ꓔꓯ ꓗꓽ ꓘꓶꓸ ꓫ ꓟꓳ ꓟꓽ ꓘꓶꓸ ꓬꓰ-ꓢꓴ ꓑꓶꓸ ꓓꓴ ꓥꓪ ꓠꓽ ꓪꓴ-ꓢ ꓔꓯ ꓟꓳꓻ ꓪ ꓥꓳ ꓐꓯ ꓓꓴ ꓟ ꓬꓲ ꓟꓸ ꓟꓲ ꓕꓲ ꓡꓰ ꓡ ꓥ꓿ ꓢꓲꓽ ꓫꓬ ꓕꓳ ꓶ ꓟ ꓕꓲ ꓧꓪꓹ ꓤ ꓬꓲ ꓢꓲ ꓠꓲ ꓕꓲ ꓝꓲꓸ ꓤ ꓠꓬ ꓥꓳ꓿ ꓦꓲ-ꓐꓲ-ꓣꓴ ꓕꓳ 3 ꓕꓱ 13 ꓝꓲꓸ ꓮꓽ ꓢꓳ ꓖꓶ ꓣꓱꓽ ꓓꓳ꓿ ꓠꓴ ꓪꓽ ꓗꓪ ꓟ ꓮ ꓡꓲ ꓕꓲ ꓣꓳ ꓥ ꓟꓲ ꓝꓴꓲ ꓡꓲ ꓗꓷ ꓟ ꓗꓪ ꓐꓰ ꓠꓲꓹ ꓟ ꓩꓴ ꓡꓰ ꓠꓹ ꓟ ꓮ ꓟꓶ ꓦꓬꓼ ꓠꓬꓲ ꓙꓳˍ ꓢꓲ ꓕꓽ ꓡꓰ ꓠꓬꓲꓸ ꓠꓬꓲ ꓐꓰ ꓐꓯˍ ꓟ ꓦꓬꓼ ꓠꓬꓲ ꓟꓽ ꓖꓴ ꓡꓰ ꓢꓲ ꓕꓽ ꓡꓰ ꓕꓲ ꓠꓬꓲ ꓡꓰ ꓕꓲ ꓠꓬꓲ ꓕꓲ ꓣꓳ ꓛꓳꓽ ꓕꓲ ꓣꓳ ꓘꓶꓸ ꓖꓶ ꓡꓯꓽ ꓘꓳ꓿ ꓣꓳ ꓠꓲꓹ ꓟꓲ ꓘꓶꓸ ꓖꓶ ꓡꓯꓽ ꓘꓳˍ ꓟ ꓠꓬ ꓕꓱ ꓗꓪ ꓛꓲˍ ꓡꓰ ꓥꓳ꓿